ꓪꓴ-ꓢ ꓡ ꓘꓶꓻ ꓫꓸ ꓟꓳ ꓝꓮꓲ ꓡꓰ ꓡꓰ ꓟ ꓥ꓿ ꓠꓬꓲ ꓣꓳ ꓮꓽ ꓙꓵ ꓣꓳ ꓠꓴ ꓪꓽ ꓒꓬꓱꓽ ꓔꓯ ꓡꓳꓸ ꓟꓳˍ ꓕꓯ ꓗꓷ ꓗꓹ ꓛꓲ ꓠꓲꓹ ꓟ ꓢ ꓠꓲ ꓟꓽ ꓓ꓿ ꓮ ꓟꓯ꓿ ꓮꓸ ꓫꓵ ꓑꓶꓸ ꓓꓴ ꓠꓴ ꓪꓽ ꓛꓱꓽ ꓔꓯ ꓡꓳꓸ ꓟꓳˍ ꓕꓯ ꓠꓬ ꓬꓰ-ꓢꓴ ꓛꓱꓽ ꓡꓳꓸ ꓟꓳ ꓫꓵꓽ꓿ ꓮ ꓟꓯ꓿ ꓬꓰ-ꓢꓴ ꓬꓲ ꓛꓱꓽ ꓑꓶꓸ ꓡꓰ ꓫꓵꓽ ꓥ ꓣꓳ ꓠꓬ꓿ ꓮꓸ ꓫꓵ ꓑꓶꓸ ꓓꓴ ꓬꓰ-ꓢꓴ ꓛꓱꓽ ꓟꓽ ꓑꓶꓸ ꓡꓰ ꓢꓴ ꓪꓴ-ꓢ ꓛꓱꓽ ꓟꓽ ꓶꓻ ꓢꓴ ꓔꓯ ꓗꓪ ꓛꓲ ꓡ ꓟꓽ ꓐ ꓡ꓿ ꓠꓬꓲ ꓔꓯ ꓗꓪ ꓛꓲ ꓡ ꓟ ꓮꓽ ꓙꓵ ꓠꓬ ꓪꓴ-ꓢ ꓬꓲ ꓒꓬꓱꓽ ꓶꓻ ꓔꓬ ꓢꓴ꓾ ꓪꓴ-ꓢ ꓬꓲ ꓬꓰ-ꓢꓴ ꓙꓲ-ꓢꓴ ꓬꓲ ꓒꓬꓱꓽ ꓑꓶꓸ ꓡꓰ ꓢꓴ ꓮꓽ ꓓꓲ ꓥ ꓐꓯ ꓠꓲꓹ ꓫꓵˍ ꓥ ꓡ ꓟꓽ ꓥ ꓡ꓿ ꓟꓽ ꓥ ꓢꓴ ꓠꓬ ꓖꓳ ꓟꓲ ꓠꓯ ꓗꓪ ꓙꓲ ꓢꓲ ꓗꓹ ꓛꓲ ꓠꓲ ꓚꓲ ꓛꓬ ꓠꓲꓹ ꓡꓶꓽ ꓔꓯ ꓛꓳ ꓙꓰ ꓔꓬ ꓖꓳ ꓡꓱ ꓥ ꓟꓲ ꓬꓰ-ꓢꓴ ꓒꓬꓱꓽ ꓑꓶꓸ ꓡꓰ ꓢꓴ ꓪꓴ-ꓢ ꓬꓲ ꓒꓬꓱꓽ ꓶꓻ ꓢꓴ ꓠꓬ ꓕꓲ ꓪꓺꓼ ꓧꓳꓹ ꓡꓰ ꓟ ꓦ ꓕꓲ ꓟ ꓠꓯꓸꓼ ꓗꓪ ꓙꓲ ꓛꓲ ꓡ ꓢꓲ ꓣꓳ ꓙꓻ ꓡꓯꓽ ꓘꓳ ꓟꓶˍ ꓟ ꓥ ꓡꓳ꓿ ꓥꓪ ꓠꓴꓽ ꓥ ꓟꓲ ꓧꓪꓸ ꓧꓪ ꓡ ꓛꓲ ꓡꓪ ꓠꓬꓲ ꓫꓵꓻ ꓐꓯ ꓓꓳ ꓪ꓿ ꓥꓪ ꓕꓲ ꓠꓬꓲ ꓢꓴ ꓖꓶ ꓠꓬꓲ ꓗꓷ ꓠꓲ ꓢꓲ ꓗꓪ ꓥ ꓡꓯ ꓟꓽ ꓥ ꓢꓯꓼ ꓖꓶ ꓔꓬ ꓥ꓿ ꓥꓪ ꓤ ꓠꓬꓲ ꓫꓵ ꓕꓲ ꓫꓵ ꓟ ꓠꓯ ꓪꓴ-ꓢ ꓟ ꓗꓸ ꓠꓯꓸ ꓟꓶ September, first week of September ꓗꓪ ꓕꓲ ꓡ ꓛꓲ ꓡ꓿ ꓮ ꓓꓶ ꓟ ꓠꓯ ꓮ ꓟꓲ ꓕꓲ ꓑ ꓬꓲ ꓪꓽ ꓕꓲ ꓬꓲ ꓪꓽ ꓛꓳꓽ ꓒꓯꓹ ꓕꓲ ꓗꓴꓷꓼ ꓕꓳ ꓢꓳ ꓑꓶꓸ ꓓꓴ ꓕꓲ ꓗꓪ ꓕꓲ ꓑ ꓜꓲꓼ ꓡꓯꓽ ꓘꓳ ꓐꓯ ꓓꓴ ꓖꓳ ꓪꓰ-ꓠ ꓖꓰ ꓪ꓿ ꓪꓴꓸ ꓗꓪ ꓕꓲ ꓑ ꓬꓲ ꓪꓽ ꓠꓽ ꓬꓲ ꓟꓶ ꓠꓬꓲ ꓘꓳ ꓢ ꓘꓳ ꓜꓲ ꓦꓴ ꓟꓽ ꓪꓴꓸ ꓐꓳ ꓓꓴ ꓕꓲ ꓑ ꓜꓲ ꓦꓴ ꓐꓳ ꓓꓴ ꓕꓲ ꓑ ꓕꓵꓼ ꓖꓰ ꓪꓰ-ꓠ ꓙꓲ ꓪ꓿ ꓪꓴꓸ ꓓꓽ ꓟꓶ ꓠꓯ ꓒꓯꓹ ꓟ ꓖꓼ ꓟꓶ ꓪ ꓚꓲ ꓟꓶ ꓚꓲ ꓟꓶ ꓪ꓿ ꓪꓴꓸ ꓓꓽ ꓬꓲ ꓪꓽ ꓥ ꓟꓲ ꓪꓴꓽ ꓡ ꓕꓽ ꓠꓬꓲ ꓡꓰ ꓙꓲ ꓠ ꓖꓰ ꓗꓷ ꓬꓰ ꓪꓽ ꓢꓴ ꓑꓬ ꓛꓬ ꓗꓪ ꓐꓰ ꓖꓶ ꓙꓲ ꓟ ꓟꓲ ꓬꓰ ꓕꓽ ꓠꓽ ꓮꓸ ꓟꓶ ꓓꓽ ꓤ ꓠꓬꓲ ꓠꓬꓲ ꓫꓵꓸ ꓤ ꓪꓴꓸ ꓡꓰ ꓦꓲ ꓘꓪ ꓓꓳ ꓬꓰ ꓕꓽ ꓮꓽ ꓘꓶꓸ ꓔꓬ ꓫꓸ ꓢꓲ ꓑꓶ ꓬꓲ ꓪꓴꓸ ꓕꓲ ꓣꓳ ꓟꓽ ꓔ꓾ ꓬꓲ ꓟꓽ ꓔ꓾ ꓬꓲ ꓟꓽ ꓬꓲ ꓐꓲ ꓓꓳ ꓗꓪ ꓛꓬ ꓕꓽ ꓗꓷ ꓠꓯꓸ ꓕꓲ ꓣꓳ ꓟ ꓡꓯ ꓥ ꓟꓽ ꓓ ꓣꓳ꓿ ꓪꓴꓸ ꓔꓯ ꓟꓶ ꓮꓽ ꓙꓵ ꓚꓬꓹ ꓡ ꓕꓽ ꓠꓽ ꓓꓶꓹ ꓓꓶ ꓐꓯ ꓠꓲꓹ ꓠꓲꓹ ꓟ ꓟꓽ ꓢ ꓠꓲ ꓦꓲ ꓘꓪ ꓮꓸ ꓠꓽ ꓜꓽ ꓜꓽ ꓓꓵꓽ ꓙ ꓛꓲ ꓡꓳ ꓪ꓿ ꓮ ꓕꓽ ꓮꓸ ꓠꓽ ꓟ ꓥ ꓛꓳꓽ ꓒꓯꓹ ꓟ ꓔꓯ ꓢꓲ ꓥꓳ ꓡꓳꓸ ꓕꓲ ꓟ ꓗꓷ ꓢꓲ ꓐꓴ ꓕꓲ ꓕꓳ ꓥ ꓜꓽ ꓟ ꓔꓯ ꓕꓲ ꓓꓶꓽ ꓙꓰ ꓗꓲ ꓐꓲ ꓫꓵ ꓮꓸ ꓜꓽ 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 ꓕꓲ ꓟ ꓥ ꓕꓲ ꓟ ꓠꓬꓲ ꓢꓲ ꓖꓳ ꓕꓲ ꓟ ꓟ ꓔꓯ ꓠꓽ ꓮꓸ ꓓꓶꓸ ꓟ ꓤ ꓘꓰꓼ ꓡꓰ ꓢꓳ ꓡ ꓐꓴ꓿ ꓮ ꓡꓲ ꓠꓬꓲ ꓞꓳ ꓤ ꓔꓯ emotional feeling ꓐꓯ ꓓꓴ ꓟ attachment ꓐꓯ ꓓꓴ ꓟ ꓔꓯ ꓗꓪ ꓠꓲꓹ ꓟ ꓠꓯꓸꓼ ꓗꓪ emotional attachment ꓐꓯ ꓓꓴ ꓕꓲ ꓟ ꓮ ꓡꓲ ꓙꓳ ꓚꓰꓼ ꓐꓷ꓿ ꓮ ꓟꓯ꓿ ꓮ ꓕꓽ ꓦꓲ ꓘꓴꓻ ꓠꓽ ꓥ ꓠꓽ ꓠꓹ ꓤ ꓠꓽ ꓬꓹ ꓕꓳ ꓔꓯ ꓪ꓿ ꓮ ꓟꓯ꓿ ꓬꓲ ꓪꓴꓸ ꓔꓯ ꓐꓽ ꓣꓳ ꓖꓼ ꓩ ꓟ ꓦꓲ ꓘꓴꓻ ꓔꓯ ꓦ ꓦꓲ ꓘꓴꓻ ꓧꓪ ꓐꓯ ꓠꓲꓹ ꓫꓵ ꓠꓽ ꓪꓴꓸ ꓡꓰ ꓠꓲ ꓬꓹ ꓫꓵ ꓥ ꓐꓯ ꓕꓯ ꓠꓬ ꓪꓴꓸ ꓡꓰ ꓔ ꓚꓰꓼ ꓪ ꓕꓲ ꓑꓹ ꓤ ꓕꓲ ꓫꓬꓼ ꓐꓯ ꓟꓸ ꓖꓴ ꓫꓵ ꓥ꓿ ꓪꓴꓸ ꓡꓰ ꓠꓲ ꓮ ꓟꓶ ꓠꓬ ꓣꓳ ꓔꓯ ꓫꓵ ꓥ ꓐꓯ ꓕꓯ ꓣꓳ ꓔꓯ ꓬꓲ ꓚꓰꓸ ꓟꓳ ꓕꓲ ꓟ ꓟꓯ-ꓛꓴ-ꓣꓲ-ꓔꓲ ꓕꓲ ꓟ ꓟꓯ-ꓛꓴ-ꓣꓲ ꓗꓷ ꓠꓹ ꓟ ꓐꓱ ꓣꓳ ꓔꓯ ꓔꓲ ꓫꓬꓼ ꓡꓰ ꓐꓯ ꓔ ꓬꓲ ꓐꓶꓹ ꓪꓴꓽˍ ꓟ ꓬꓲ ꓐꓶꓹ ꓢꓲꓽ ꓡ ꓠꓹ ꓟ ꓬꓲ ꓐꓶꓹ ꓪꓴꓽ ꓓꓲ ꓡꓰ ꓠꓹ ꓟ ꓟ ꓥ꓿ ꓳ ꓡꓱ ꓫꓵꓽ ꓣꓳ ꓔꓯ ꓔꓳꓹ ꓜꓳꓽ ꓔꓬ ꓐꓷ ꓐꓱ ꓫꓵꓽ꓿ ꓮ ꓟꓯ꓿ ꓳ ꓡꓱ ꓣꓳ ꓠꓽ ꓕꓲ ꓚ ꓕꓲ ꓚ ꓒ-ꓣꓷ-ꓢꓷ ꓕꓲ ꓟ ꓘꓴꓽ ꓗꓪ ꓕꓲ ꓖꓰ ꓠꓬ ꓕꓲ ꓖꓰ ꓠꓬ ꓕꓲ ꓖꓰ ꓣꓳ ꓣꓳ ꓐꓷ ꓠꓴ ꓪꓽ ꓠꓲꓹ ꓟ ꓕꓽ ꓫꓸ꓿ ꓮ ꓟꓯ꓿ ꓮ ꓟ ꓖꓶ ꓠꓻ ꓡꓰ ꓥꓳ ꓙꓳ ꓫꓸ ꓡꓰ ꓥꓳ ꓙꓳ ꓮ ꓡꓰ ꓥꓳ ꓙꓳ ꓐꓯ ꓖꓶ ꓒ-ꓣꓷ-ꓢꓷ ꓟ ꓕꓲ ꓘꓴꓽ ꓕꓱ ꓡꓱ ꓣꓳ ꓔꓯ ꓪꓴ-ꓢ ꓠꓯꓸꓼ ꓗꓪ ꓬꓲ ꓔꓯ ꓪꓴ ꓞꓳ ꓔ ꓕꓲ ꓚ ꓕꓲ ꓚ ꓣꓳ ꓔꓯ ꓟ ꓥ ꓪ ꓡꓰ ꓕ-ꓣꓷ-ꓠꓲ ꓕꓲ ꓟ ꓣꓳ ꓔꓯ ꓕ-ꓣꓷ-ꓠꓲ ꓕꓲ ꓟ ꓡꓰ ꓖꓰ ꓝꓴ ꓣꓳ ꓐꓷ ꓥ ꓪ ꓟ ꓘꓶ ꓢꓳ ꓪ ꓐꓰ ꓫꓵ꓿ ꓮ ꓕꓲ ꓟ ꓥ ꓐꓱ ꓥꓳ ꓡꓳꓸ ꓓꓴ ꓟ ꓙꓳ ꓣꓳ ꓟꓽ ꓓ ꓪ ꓐꓯ ꓓꓴ ꓪ ꓕꓽ ꓠꓽ ꓬꓲ꓿ ꓮ ꓟꓯ꓿ ꓳ ꓟ ꓑꓳꓸ ꓓꓴ ꓝꓲ ꓓꓴ ꓒꓳ-ꓡꓳ ꓠꓬ ꓡꓰ ꓐꓯ ꓐꓯ ꓔꓯ ꓒ-ꓣꓷ-ꓢꓳ ꓟ ꓥ ꓖꓲ ꓙꓲ ꓟꓶ ꓙꓲ ꓟꓶ ꓙꓲ ꓢꓴ ꓪ ꓑꓴ ꓙꓲ ꓠ ꓡꓳ꓿ ꓑꓴ ꓙꓲ ꓠ ꓗꓹ ꓡꓳ ꓐꓯ ꓟ ꓑꓶꓸ ꓓꓴ ꓠꓲ ꓣꓳ ꓮ ꓡꓲ ꓢꓲ ꓔꓯ ꓗꓪ ꓠꓬꓲ ꓐꓯ ꓖꓶ꓾ ꓮ ꓡꓲ ꓢꓲ ꓗꓪ ꓠꓬꓲ ꓐꓯ ꓖꓶ꓾ ꓮ ꓡꓲ ꓕꓲ ꓞꓹ ꓗꓪ ꓠꓬꓲ ꓐꓯ ꓖꓶ꓾ ꓪꓴ-ꓢ ꓬꓲ ꓡꓯꓼ ꓒꓯꓹ ꓣꓱꓽ ꓔꓯ ꓖꓳ ꓙ ꓔꓬ ꓐꓷ꓿ ꓬꓲ ꓟꓶꓽ ꓗꓪ ꓛꓲ ꓡ ꓠꓴ ꓠꓬ ꓖꓪ ꓛꓳ ꓐꓴ ꓕꓽ ꓠꓬ ꓚꓪ ꓠꓴ ꓓꓯ ꓛꓲ ꓡ ꓟ ꓬꓲ ꓪꓴꓸ ꓞꓲ ꓕꓳ ꓟ ꓡꓳꓸ ꓩꓴ ꓙ ꓠꓯ ꓠꓴ ꓠꓬ ꓮꓽ ꓘꓶꓸ ꓪꓴꓽ ꓡ ꓜꓴ ꓕꓲ ꓣꓳ ꓗꓷ ꓡꓰ ꓐꓷ꓿ ꓮ ꓟꓯ꓿ ꓖꓳ ꓐꓴ ꓠꓬꓲꓸ ꓠꓬꓲ ꓣꓳ ꓔꓴ ꓗꓪ ꓔꓬ ꓟ ꓣꓳ ꓘꓳ ꓞꓳ ꓗꓪ ꓔꓬ ꓟ ꓬꓲꓼ ꓤ ꓤ ꓐꓴ ꓣꓳ ꓠꓯ ꓕꓲ ꓠꓬꓲ ꓗꓹ ꓕꓲ ꓠꓬꓲ ꓢꓲ ꓒꓽ ꓗꓪ ꓐꓰ ꓪꓴ-ꓢ ꓗꓪ ꓐꓰ ꓔꓯ ꓔꓳꓹ ꓜꓳꓽ ꓝꓲˍ ꓟ ꓘꓶꓸ ꓙꓳ ꓕꓲ ꓐꓱ ꓣꓳ ꓠꓯ ꓮ ꓠꓴ ꓫꓸ ꓓꓴ ꓔꓳꓹ ꓜꓳꓽ ꓡꓳ ꓐꓯ ꓢ-ꓓꓯ ꓡꓰ ꓣꓳ ꓠꓲꓹ ꓦꓶ ꓠꓬ꓾ ꓢ-ꓓꓯ ꓡꓰ ꓣꓳ ꓠꓬ ꓙꓲ ꓟꓴ ꓠꓬ꓾ ꓢ-ꓓꓯ ꓟ ꓠꓬ ꓪꓽ ꓘꓴ ꓬꓲ ꓑ ꓕꓲ ꓗꓪ ꓥ ꓟꓽ ꓥ ꓟꓽ ꓢꓲ ꓪꓽ ꓘꓴ ꓬꓲ ꓑ ꓕꓲ ꓪꓽ ꓘꓴ ꓓꓳ ꓓ ꓛꓲ ꓪꓽ ꓘꓴ ꓬꓲ ꓗꓹ ꓘꓶꓽ ꓒꓲꓼ ꓟ ꓙꓲ ꓗꓪ ꓠꓬ ꓥꓶ ꓠꓬ ꓣꓳ ꓮꓸ ꓫꓵ ꓥ ꓥꓶ ꓠꓬ ꓐꓯ ꓓ ꓠꓴ ꓪꓽ ꓟꓸ ꓟꓲ ꓚ ꓡ ꓥ ꓡꓰ ꓣꓳ ꓝꓴꓲ ꓓꓰ ꓥ ꓣꓳ ꓣꓳ ꓔꓬ ꓟꓽ ꓥ ꓖꓴ ꓠꓯ ꓐꓯ ꓣꓳ ꓐꓯ ꓠꓲꓹ ꓫꓵ ꓠꓬ ꓮꓸ ꓫꓵ ꓗꓪ ꓣꓳ ꓔꓯ ꓔꓳꓹ ꓜꓳꓽ ꓡ ꓟ ꓙꓲ ꓫꓵ ꓪꓴꓽ ꓙꓲ ꓗꓪ ꓥ ꓟꓲ ꓪꓴ-ꓢ ꓗꓪ ꓐꓰ ꓟꓽ ꓥ ꓣꓳ ꓔꓯ ꓪꓴꓽ ꓡ ꓠꓹ ꓟ ꓐꓱ ꓶ ꓬꓲ ꓠꓲ ꓞꓲ ꓘꓶꓽ ꓗꓪ ꓒꓲꓼ ꓡꓳ ꓫꓬꓼ ꓘꓶ ꓙꓳ꓿ ꓮ ꓟꓯ꓿ ꓖꓳ ꓟ ꓑꓶꓸ ꓓꓴ ꓣꓳ ꓐꓲ ꓦꓬꓼ ꓠꓬꓲ ꓗꓪ ꓟꓲ ꓪꓴ-ꓢ ꓝꓲ ꓘꓶꓽ ꓗꓪ ꓪꓴ-ꓢ ꓬꓲ ꓔꓯ ꓘꓴꓻ ꓑꓬꓱꓼ ꓔ ꓟ ꓑꓶꓸ ꓓꓴ ꓬꓲ ꓔꓯ ꓪꓴ-ꓢ ꓠꓲ ꓟꓽ ꓥ ꓬꓲ ꓔꓯ ꓟꓲ ꓮ ꓡꓲ ꓥ ꓓꓲꓽ ꓘꓶꓽ ꓔꓯ ꓬꓲ ꓝꓲˍ ꓟ ꓑꓶꓸ ꓓꓴ ꓒꓲꓼ ꓡꓳ ꓫꓬꓼ ꓘꓶ ꓙꓳ ꓐꓰ ꓫꓵ꓿ ꓖꓳ ꓡꓱ ꓠꓬꓲ ꓗꓹ ꓛꓲ ꓡꓯ꓾ ꓫꓸ ꓥ ꓟꓲ ꓢ ꓟꓲ ꓗꓹ ꓛꓲ ꓡꓯ꓾ ꓠꓻ ꓥ ꓟꓲ ꓗꓹ ꓛꓲ ꓡꓯ꓿ ꓮ ꓟꓯ꓿ ꓣꓳ ꓔꓯ ꓪꓴ-ꓢ ꓠꓲ ꓪꓴꓽ ꓡ ꓝꓲˍ ꓡꓳ꓿ ꓖꓳ ꓡꓱ ꓠꓬꓲ ꓮꓸ ꓫꓵ ꓗꓪ ꓖꓶ ꓣꓳ ꓠꓯ ꓦꓬꓼ ꓠꓬꓲ ꓤꓶꓻ ꓦꓬꓼ ꓠꓬꓲ ꓕꓲ ꓟ ꓗꓪ ꓕꓲ ꓔꓲ ꓠꓲ ꓕꓲ ꓪꓺꓼ ꓪꓴ-ꓢ ꓐꓰ ꓕꓲ ꓪꓺꓼ ꓡꓯꓼ ꓒꓯꓹ ꓜꓳꓽ ꓢꓲ ꓙꓰ ꓡꓯ꓿ ꓥ ꓪꓽ ꓠꓬꓲꓸ ꓠꓬꓲ ꓮꓸ ꓓꓲꓽ ꓗꓹ ꓛꓲˍ ꓟ ꓦꓬꓼ ꓠꓬꓲ ꓕꓲ ꓕꓲ ꓠꓬꓲ ꓗꓪ ꓚꓳ ꓛꓲ ꓡ ꓟ ꓡꓰ ꓐꓰ ꓕꓲ ꓡꓰ ꓑꓹ ꓗꓪ ꓠꓬꓲ ꓪꓴ-ꓢ ꓐꓯ ꓘꓶ ꓗꓪ ꓣꓳ ꓢꓳ ꓣꓴ ꓠꓹ ꓟ ꓬꓲ ꓙꓵꓽ ꓥ ꓡꓳ꓿ ꓥꓪ ꓠꓬꓲ ꓕꓲ ꓗꓪ ꓠꓴ ꓪꓽ ꓟꓲꓽ ꓙꓬ ꓗꓪ ꓡ ꓢꓲ ꓠꓲ ꓟꓸ ꓒ ꓓꓽ ꓟ ꓬꓰ ꓢꓯꓼ ꓐꓱ ꓫꓵ ꓟꓽ ꓥ꓿ ꓥꓪ ꓥ ꓟꓲ ꓢꓳ ꓣꓴ ꓠꓲꓹ ꓫꓵˍ ꓟꓯ ꓕꓲ ꓧꓶꓸ ꓡ ꓣꓳ ꓙꓽ ꓖꓶ ꓔ ꓟ ꓐꓰ ꓕꓲ ꓗꓪ ꓕꓱ ꓓꓳ ꓡ ꓟꓽ ꓫꓱꓸ ꓪ ꓘꓶ ꓙꓳˍ꓿ ꓕꓲ ꓧꓶꓸ ꓓ ꓣꓳ ꓓꓵꓽ ꓙꓽ ꓔ ꓟ ꓟꓽ ꓥꓳ ꓠꓲꓹ ꓐꓯ ꓫꓵꓽ ꓢꓲ ꓪꓴ-ꓢ ꓠꓲ ꓫꓸ ꓕꓱ ꓓ ꓥ ꓠꓹ ꓑꓳ ꓑ ꓙꓽ ꓣꓳ ꓥ ꓕꓲ ꓗꓪ ꓕꓲ ꓕꓱ ꓟ ꓕꓲ ꓗꓪ ꓑ ꓙꓽ ꓓ ꓗꓪ ꓠꓲꓹ ꓟ ꓠꓯꓸꓼ ꓗꓪ ꓬꓲ ꓫꓵꓸ ꓫꓵꓸ ꓗꓷ ꓟ ꓡꓰ ꓐꓰ ꓗꓹ ꓖꓳ ꓟ ꓖꓳ ꓣꓳ ꓠꓬ ꓡꓳꓸ ꓟꓬꓱꓽ ꓣꓳ ꓫꓵꓽ ꓖꓳ ꓠꓯ set free ꓣꓳ ꓠꓯ ꓩꓴ ꓗꓷ ꓟ ꓟꓶ ꓫꓵꓽ ꓟ ꓖꓳ ꓡꓱ ꓠꓬꓲ ꓠꓬꓲ ꓬꓲꓼ ꓤ ꓤ ꓐ ꓟ ꓥ ꓟꓲ ꓪꓴ-ꓢ ꓐꓯ ꓘꓶ ꓗꓪ ꓐꓰ ꓣꓳ ꓠꓬ ꓙꓻ ꓡꓯꓽ ꓘꓳ ꓓꓴ ꓠꓬꓲ ꓠꓬꓲ ꓪꓴ-ꓢ ꓬꓲ ꓐꓯ ꓘꓶ ꓥꓪ ꓔꓯ ꓮ ꓡꓲ ꓫꓸ ꓕꓱ ꓡ ꓓꓴ ꓬꓰ ꓠꓬꓲ ꓠꓬꓲ ꓪꓴ-ꓢ ꓐꓯ ꓘꓶ ꓗꓪ ꓐꓰ ꓥꓪ ꓐꓱ ꓶ ꓮ ꓡꓲ ꓫꓵ ꓙꓲ ꓖꓴ ꓙꓳ ꓓꓴ ꓟꓽ ꓥ ꓥꓪ ꓔꓯ ꓚꓴꓽ ꓬꓲꓹ ꓖꓶ ꓓꓴ ꓪꓴ-ꓢ ꓐꓯ ꓘꓶ ꓗꓪ ꓐꓰ ꓮ ꓡꓲ ꓫꓵ ꓥ ꓔꓯ ꓪꓴꓸ ꓠꓬꓲ ꓖꓶ ꓓꓴ ꓙꓳ ꓟꓲ ꓟꓲ ꓪꓴ-ꓢ ꓗꓪ ꓐꓰ ꓥꓪ ꓔꓯ ꓮ ꓡꓲ ꓫꓵ ꓬꓲ ꓫꓸ ꓕꓱ ꓡ ꓫꓵꓽ ꓫꓬ ꓟ ꓦ ꓗꓪ ꓔꓯ ꓫꓵꓽ ꓫꓸ ꓕꓱ ꓡ ꓐꓯ ꓠꓴ ꓔꓯ ꓣꓳ ꓥꓳ ꓡꓳꓸ ꓘꓳ ꓠ ꓔ ꓫꓵ ꓖꓳ ꓟ ꓠꓯ expectation ꓐꓯ ꓠꓴ ꓣꓳ ꓥꓳ ꓡꓳꓸ ꓟ ꓟꓽ ꓥ expectation ꓠꓬ ꓥꓳ ꓡꓳꓸ ꓟ ꓕꓲ ꓟ ꓙꓳ ꓠ ꓔ ꓥꓳ ꓡꓳꓸ ꓓꓴ ꓕꓲ ꓟ ꓖꓶ ꓮ ꓬꓹ ꓔ ꓘꓶ ꓙꓳ ꓫꓵꓽ ꓥ ꓟꓯ ꓮꓸ ꓫꓵ ꓖꓶ ꓥꓳ ꓡꓳꓸ ꓓꓴ ꓟ ꓙꓳ ꓮ ꓔꓳ ꓦ ꓦ ꓐꓯ ꓖꓳ ꓠꓲ ꓟꓽ ꓥ ꓕꓲ ꓡꓯꓼ ꓐꓰ ꓠꓬꓲ ꓢꓴ ꓐꓱ ꓶ ꓠꓽ ꓬꓲ ꓟꓸ ꓟꓬꓽ ꓘꓶ ꓟ ꓙꓳ ꓖꓳ ꓡꓱ ꓥ ꓟꓲ ꓥꓳ ꓡꓳꓸ ꓢꓴ ꓐꓱ ꓶ ꓕꓲ ꓣꓳ ꓠꓽ ꓕꓲ ꓣꓳ ꓐꓱ ꓶ ꓠꓽ ꓢꓲꓼ ꓞꓲꓼ ꓘꓳˍ ꓟ ꓬꓲ ꓙꓲ ꓛꓬ ꓥꓳ ꓡꓳꓸ ꓗꓪ ꓢꓴ ꓕꓲ ꓣꓳ ꓐꓱ ꓶ ꓥ ꓟꓲ ꓙꓲ ꓖꓴ ꓙꓳˍ ꓟ ꓟꓶˍ ꓐꓰ ꓖꓳ ꓡꓱ ꓠꓬꓲ ꓥꓳ ꓡꓳꓸ ꓟ ꓠꓲꓹ ꓟ ꓗꓪ ꓐꓰ ꓣꓳ ꓔꓯ ꓪꓴ-ꓢ ꓬꓲ ꓫꓵꓽ ꓫꓬ ꓟ ꓦ ꓪꓴ-ꓢ ꓬꓲ ꓐꓯ ꓘꓶ ꓗꓪ ꓐꓰ ꓮ ꓡꓲ ꓫꓸ ꓕꓱ ꓡ ꓠ ꓔ ꓮ ꓡꓲ ꓟꓸ ꓑꓱ ꓖꓶ ꓡ ꓠ ꓔ ꓮ ꓡꓲ ꓫꓵꓽ ꓔꓯ ꓪꓴꓽ ꓠꓬꓲ ꓖꓶ ꓡ ꓠ ꓔ ꓮ ꓡꓲ ꓫꓵꓽ ꓔꓯ ꓢꓯꓼ ꓖꓶ ꓡ ꓠ ꓔ ꓮ ꓡꓲ ꓫꓵꓽ ꓣꓳ ꓔꓯ ꓟꓽ ꓥ ꓖꓶ ꓜꓽ ꓡ ꓠ ꓔ ꓐꓯ ꓓꓴ ꓟ ꓔꓯ ꓥꓳ ꓡꓳꓸ ꓙꓰ ꓡꓯ꓿ ꓮ ꓟꓯ꓿ ꓪꓽ ꓘꓴ ꓡꓯ ꓢꓯꓸ ꓔꓯ ꓟ ꓠꓴ ꓐꓹ ꓐ ꓪꓴ-ꓢ ꓠꓴ ꓣꓱꓽ ꓛꓰ ꓔꓯ ꓫꓸ ꓟꓳˍ ꓡꓳ꓿ ꓣꓱꓽ ꓛꓰ ꓬꓲ ꓢꓲ ꓒꓽ ꓥꓪ ꓠꓴ ꓚꓰꓼ ꓢꓴ ꓥꓪ ꓠꓴ ꓞꓲ ꓙꓳ ꓡꓯ ꓙꓳ ꓘꓪ ꓗꓴ ꓓꓵ ꓗꓪ ꓬꓲ ꓗꓴ ꓡꓯ ꓮꓽ ꓙꓵ ꓔꓯ ꓢꓷꓸ ꓖꓴ ꓡꓰ ꓢꓴ ꓥꓪ ꓠꓴ ꓜꓴꓽ ꓙ ꓚꓱꓹ ꓬꓲ ꓟꓲꓽ ꓮꓽ ꓙꓵ ꓟꓽ ꓓꓵꓽ ꓙ ꓕꓯˍ ꓡꓰ ꓟꓽ ꓬꓰ ꓕꓯˍ ꓡꓰ ꓢꓷꓸ ꓖꓴ ꓡꓰ ꓢꓴ ꓠꓬꓲꓸ ꓠꓬꓲ ꓥꓪ ꓠꓴ ꓔꓯ ꓗꓪ ꓛꓲ ꓡ ꓥ ꓟꓲ ꓠꓴ ꓗꓪ ꓐꓰ ꓝꓲ ꓩꓴ ꓡ ꓟ ꓥꓳ꓿ ꓥꓪ ꓠꓴ ꓚꓲ ꓛꓬ ꓢꓲ ꓣꓳ ꓟ ꓗꓪ ꓢꓲ ꓣꓳ ꓗꓷ ꓠꓬ ꓛ ꓡꓰ ꓟ ꓥꓳ ꓡꓰ ꓟ ꓓꓰ ꓥ ꓡꓳ꓿ ꓖꓳ ꓡꓱ ꓠꓬꓲ ꓥꓪ ꓠꓴ ꓠꓲꓹ ꓟ ꓠꓬ ꓠꓴ ꓔꓯ ꓓꓯꓹ ꓢꓲ ꓠꓴ ꓠꓯꓸꓼ ꓗꓪ ꓓꓯꓹ ꓢꓲ ꓐꓹ ꓐ ꓪꓴ-ꓢ ꓠꓴ ꓫꓸ ꓕꓱ ꓘꓶꓽ ꓔꓯ ꓥꓳ ꓡꓳꓸ ꓢꓴ ꓒꓬꓱꓼ ꓡ ꓝꓲ꓿ ꓠꓴ ꓫꓬꓹ ꓑꓱꓺ ꓟ ꓔꓯ ꓥꓪ ꓠꓴ ꓠꓬ ꓟꓶ ꓫꓵꓽ ꓫꓵꓽ ꓠꓲꓹ ꓟ ꓗꓹ ꓘꓶꓽ ꓒꓴ ꓞꓲ ꓘꓴꓻ ꓘꓴ ꓞꓲ ꓒꓬꓱꓼ ꓡ ꓝꓲ꓿ ꓥꓪ ꓠꓴ ꓜꓴꓻ ꓦꓬꓼ ꓠꓬꓲ ꓠꓯꓸꓼ ꓗꓪ ꓔꓳꓹ ꓜꓳꓽ ꓔꓬ ꓟ ꓫꓵꓽ ꓪꓴ ꓮꓽ ꓙꓵ ꓠꓴ ꓒꓶꓻ ꓖꓶ ꓡꓯ꓿ ꓥꓪ ꓠꓴ ꓠꓲꓹ ꓟ ꓠꓯꓸꓼ ꓗꓪ ꓐꓬ ꓡꓰ ꓟ ꓛꓵꓽ ꓡꓰ ꓟ ꓙꓲ ꓖꓴ ꓟꓽ ꓙꓳ ꓟ ꓮꓽ ꓙꓵ ꓔꓯ ꓠꓴ ꓗꓪ ꓐꓰ ꓞꓲꓽ ꓩꓴ ꓖꓶ ꓡꓯ꓿ ꓠꓬꓲ ꓠꓬꓲ ꓥꓪ ꓠꓴ ꓜꓲ ꓦꓬꓼ ꓠꓬꓲ ꓮꓽ ꓙꓵ ꓔꓯ ꓑꓶꓸ ꓡꓰ ꓟ ꓙꓲˍ ꓟ ꓠꓯꓸꓼ ꓗꓪ ꓑꓶꓸ ꓡꓰ ꓟ ꓕꓯꓽ ꓢꓲ ꓑꓶꓸ ꓡꓰ ꓟ ꓢꓲ ꓒꓽ ꓠꓴ ꓐꓯ ꓕꓲ ꓪꓺꓼ ꓟꓲꓽ ꓬꓰ ꓟ ꓜꓲ ꓦꓬꓼ ꓠꓬꓲ ꓥꓪ ꓠꓴ ꓔꓯ ꓠꓴ ꓖꓶ ꓡꓯ꓿ ꓕꓲ ꓡꓰ ꓑꓹ ꓗꓪ ꓠꓴ ꓐꓯ ꓘꓶ ꓗꓪ ꓐꓰ ꓥꓪ ꓠꓴ ꓕꓲ ꓠꓬꓲ ꓘꓶ ꓙ ꓡꓯꓽ ꓘꓳˍ ꓟ ꓗꓳ ꓡꓳ ꓗꓪ ꓠꓴ ꓫꓵꓽ ꓫꓬ ꓟ ꓦ ꓠꓬ ꓥꓪ ꓠꓴ ꓐꓯ ꓕꓲ ꓪꓺꓼ ꓚꓳ ꓞꓹ ꓢꓲ ꓠꓬꓲ ꓠꓴ ꓗꓪ ꓐꓰ ꓜꓽ ꓜꓲꓼ ꓠꓲꓹ ꓢꓷꓸ ꓠꓲꓹ ꓟꓶ ꓡ ꓝꓲ꓿ ꓥꓪ ꓠꓴꓽ ꓔꓯ ꓠꓸ ꓑꓳ ꓠꓬ ꓑ ꓙꓽ ꓝꓲ ꓠꓴ ꓐꓯ ꓘꓶ꓾ ꓠꓲꓹ ꓟ ꓠꓬ ꓘꓴꓻ ꓣꓴ ꓝꓲ꓿ ꓥꓪ ꓠꓴꓽ ꓟꓶꓽ ꓡꓶꓹ ꓗꓪ ꓕꓱ ꓓꓳ ꓡ ꓟ ꓙꓵꓽ ꓥ ꓟꓲ ꓓꓵꓽ ꓙꓽ ꓟꓶˍ ꓟ ꓒꓬꓱꓼ ꓡ ꓝꓲ꓿ ꓕꓱ ꓟꓬ ꓫꓵꓽ ꓓꓰꓽ ꓪꓽ ꓘꓴ ꓬꓰ-ꓢꓴ ꓙꓲ-ꓢꓴ ꓟꓲ ꓗꓪ ꓐꓰ ꓓꓰꓽˍ ꓡꓳ꓿ ꓕꓱ ꓡꓱ ꓒꓬꓱꓼ ꓡ ꓝꓲ꓿ ꓮ ꓟꓯꓸ꓿ ꓖꓳ ꓡꓱ ꓠꓬ ꓠꓬꓲꓸ ꓠꓬꓲ ꓪꓴ-ꓢ ꓐꓯ ꓘꓶ ꓙ ꓡꓯꓽ ꓘꓳ ꓠꓲꓹ ꓫꓵˍ ꓟ ꓠꓬ ꓕꓲ ꓘꓳ ꓡꓱ ꓕꓴ ꓕꓳ ꓶ 3 ꓕꓱ 6 ꓝꓲꓸ ꓗꓪ ꓐꓰ 9 ꓝꓲꓸ ꓗꓪ ꓚꓵ ꓕꓲ ꓠꓬꓲꓽ ꓘꓶꓽ ꓣꓳ ꓙ ꓡꓯꓽ ꓘꓳ ꓠꓹ ꓟ ꓥ ꓡꓳ꓿ ꓕꓲ ꓠꓬꓲꓽ ꓘꓶꓽ ꓤ ꓥꓪ ꓵˍ ꓥꓳ꓿ ꓥꓪ ꓠꓬ ꓔꓶ ꓢꓴ꓾ ꓥꓪ ꓠꓬ ꓐꓯˍ ꓟ ꓖꓳ ꓕꓲ ꓠꓬ ꓝꓲ ꓓꓴ ꓒꓳ-ꓡꓳ ꓥ꓿ ꓥꓪ ꓠꓬ ꓔꓶ ꓢꓴ꓾ ꓬ-ꓑꓳ-ꓡꓳ ꓠꓬ ꓬꓲꓻ ꓙꓬ ꓕꓲ ꓢꓴ ꓥ ꓢꓲ ꓪꓴꓽ ꓡ ꓝꓲ ꓢꓴ ꓠꓽ ꓪꓴ-ꓢ ꓥ ꓡꓳ꓿ ꓖꓳ ꓡꓱ ꓠꓬꓲ ꓔꓶ ꓢꓴˍ ꓟꓲ ꓬꓲꓻ ꓙꓬ ꓕꓲ ꓢꓴˍ ꓟꓲ ꓮꓸ ꓫꓵ ꓟꓽ ꓥ꓿ ꓚꓬꓹ ꓒꓵꓽˍ ꓟ ꓠꓬ ꓪꓴꓽ ꓡ ꓝꓲ ꓢꓴ ꓪꓴ-ꓢ ꓡꓰ ꓥ ꓡꓳ꓿ ꓔꓶ ꓢꓴˍ ꓐꓰ ꓬꓲꓻ ꓙꓬ ꓕꓲ ꓢꓴ ꓕꓲ ꓡꓰ ꓟꓲꓽ ꓬꓰ ꓢꓴ ꓥ ꓢꓲ ꓮꓽ ꓟ ꓟꓲ ꓮ ꓡꓲ ꓬꓰ ꓗꓷ ꓠꓬ ꓖꓳ ꓡꓱ ꓡꓯꓼ ꓫꓴ ꓟꓶˍ ꓥꓳ꓿ ꓮ ꓡꓲꓳ ꓐꓯ ꓠꓬ ꓥꓪ ꓠꓽ ꓪꓴ-ꓢ ꓐꓰ ꓕꓲ ꓛꓳꓺꓼ ꓟꓲꓽ ꓬꓰ ꓢꓴ ꓥ ꓡꓳ꓿ ꓠꓴ ꓪꓽ ꓠꓬ ꓪꓴ-ꓢ ꓦ ꓟꓲ ꓐꓰ ꓪꓴ-ꓢ ꓡꓰ ꓜꓶꓻ ꓔꓬ ꓟ ꓦꓲ ꓥ ꓡꓳ꓿ ꓮ ꓟꓯꓸ꓿ ꓮꓽ ꓘꓶꓸ ꓗꓹ ꓛꓲˍ ꓡꓳ꓿ ꓠꓬꓲꓸ ꓠꓬꓲ ꓣꓳ ꓙ ꓡꓯꓽ ꓘꓳ ꓠꓹ ꓟ ꓐꓯ ꓘꓶꓽ ꓠꓬ ꓝꓲ ꓓꓴ ꓒꓳ-ꓡꓳ ꓐꓯ ꓔ ꓟ ꓔꓶ ꓢꓴ ꓬꓲꓻ ꓙꓬ ꓧꓳꓽ ꓢꓴ ꓕꓲ ꓠꓬꓲꓽ ꓣꓳ ꓬ-ꓑꓳ-ꓡꓳˍ ꓐꓰ ꓝꓲ ꓓꓴ ꓒꓳ-ꓡꓳ ꓟꓽ ꓥ ꓕꓲ ꓠꓬꓲꓽ ꓣꓳ ꓡ ꓞꓳ ꓕꓲ ꓠꓬꓲꓽ ꓣꓳ ꓬꓰ ꓟꓲꓽ ꓔꓯ ꓕꓲ ꓠꓬꓲꓽ ꓘꓶꓽ ꓕꓲ ꓗꓪ ꓟꓳꓸ ꓖꓶ ꓔꓬ꓿ ꓮꓸ ꓫꓵ ꓑꓶꓸ ꓓꓴ ꓟꓸ ꓟꓲ ꓕꓲ ꓕꓲ ꓘꓶꓽ ꓕꓲ ꓕꓲ ꓘꓶꓽ ꓟ ꓕꓲ ꓗꓪ ꓐꓳ ꓓꓳ ꓡ ꓥ꓿ ꓮꓸ ꓫꓵ ꓑꓶꓸ ꓓꓴ ꓟꓸ ꓟꓲ ꓕꓲ ꓕꓲ ꓘꓶꓽ ꓗꓪ ꓣꓳ ꓔꓯ ꓟꓳꓸ ꓖꓶ ꓡ ꓥ ꓐꓯ ꓔꓯ ꓦꓬꓼ ꓠꓬꓲ ꓖꓳ ꓕꓲ ꓟ ꓗꓪ ꓠꓬ ꓝꓲ ꓓꓴ ꓒꓳ-ꓡꓳ ꓐꓴ ꓕꓱ ꓬ-ꓑꓳ-ꓡꓳ ꓐꓴ ꓕꓲ ꓕꓲ ꓧꓳꓽ ꓠꓬ ꓶꓼ ꓓꓳ ꓫꓵꓹ ꓓꓳ ꓚ ꓢꓴ ꓟꓽ ꓥ꓾ ꓶꓼ ꓓꓳ ꓫꓵꓹ ꓓꓳ ꓚ ꓒꓬꓱ ꓖꓶ ꓢꓴ꓾ ꓶꓼ ꓓꓳ ꓫꓵꓹ ꓓꓳ ꓚ ꓔꓬ ꓢꓴ꓾ ꓖꓳ ꓡꓱ ꓔ ꓑꓳꓸ ꓚꓳ ꓝꓲ ꓕꓲ ꓗꓳ ꓞꓳ ꓕꓲ ꓟ ꓕꓲ ꓟ ꓙꓰ ꓢꓲ ꓠꓬꓲ ꓪꓴ-ꓢ ꓐꓯ ꓘꓶ ꓚ ꓢꓯꓼ ꓢꓴ ꓥ ꓡꓳ꓿ ꓬꓲ ꓪꓴꓸ ꓓ-ꓪꓴ ꓕꓲ ꓘꓶꓽ ꓠꓬ ꓖꓳ ꓡꓱ ꓥ ꓟꓲ ꓬ-ꓑꓳ-ꓡꓳ ꓐꓯˍ ꓟ ꓕꓲ ꓕꓲ ꓣꓳ ꓠꓬ ꓟꓸ ꓟꓲ ꓚ ꓡ ꓠꓬ ꓪꓽ ꓠꓬꓲ ꓠꓬꓲ ꓚ ꓐ ꓡ ꓕꓲ ꓣꓳ ꓥ꓿ ꓮ ꓟꓯ꓿ ꓟꓸ ꓟꓲ ꓚ ꓡ ꓠꓬ ꓪꓴ-ꓢ ꓐꓯ ꓘꓶ ꓗꓪ ꓐꓰ ꓜꓲ ꓜꓲ ꓟꓽ ꓥ ꓚ ꓐ ꓡ ꓢꓲ ꓐꓯ ꓤ ꓙꓳˍ ꓟ ꓐꓯ ꓤ ꓙꓳˍ ꓟ ꓡ ꓞꓳ ꓕꓲ ꓣꓳ ꓥ ꓐꓰ ꓣꓳ ꓡꓳꓸ ꓟꓳ ꓐ ꓡ ꓡꓳ꓿ ꓡ ꓞꓳ ꓕꓲ ꓣꓳ ꓖꓳ ꓡꓱ ꓠꓬꓲ ꓬꓲ ꓡ ꓠꓬ ꓡ ꓞꓳ ꓥ ꓟꓬ ꓟꓬ ꓬꓲ ꓗꓪ ꓐꓰ ꓟꓽ ꓥ ꓪꓴꓸ ꓬꓲ ꓐꓯ ꓘꓶ ꓗꓪ ꓐꓰ ꓪꓴ-ꓢ ꓐꓯ ꓘꓶ ꓚꓱꓹ ꓟꓶ ꓢꓴ ꓮꓽ ꓘꓶꓸ ꓟꓬ ꓢꓯꓼ ꓪꓽ ꓐꓰ ꓢꓴ ꓥ ꓟꓬ ꓘꓶꓸ ꓢꓯꓼ ꓥ ꓙꓳ ꓢꓴ ꓥ ꓟꓬ ꓘꓶꓸ ꓙꓳ ꓝꓲ ꓓꓴ ꓒꓳ-ꓡꓳ ꓡꓰ ꓟꓸ ꓟꓲ ꓚ ꓟ ꓗꓪ ꓟꓲ ꓬꓲ ꓖꓳ ꓡꓱ ꓔꓲ ꓓꓵꓽ ꓙꓽ ꓟꓶ ꓓꓴ ꓟꓳ ꓢꓴ ꓟꓳ ꓟꓽ ꓥ꓿ ꓕꓱ ꓡꓱ ꓫꓵꓽ ꓟꓬꓹ ꓒꓬꓱꓼ ꓡꓱ ꓔꓬ ꓟ ꓦꓬꓼ ꓠꓬꓲ ꓗꓪ ꓔꓳꓹ ꓜꓳꓽ ꓔꓬ ꓟ ꓟꓽ ꓥ꓿ ꓫꓵꓽ ꓪꓴꓻ ꓕꓲ ꓟ ꓙꓳ ꓢꓲ ꓖꓳ ꓗꓪ ꓐꓳ ꓓꓳ ꓡ ꓟ ꓐꓯ ꓘꓶ ꓥ ꓡꓳ꓿ ꓖꓳ ꓡꓱ ꓥ ꓟꓲ ꓡ ꓞꓳ ꓕꓲ ꓧꓳꓽ ꓠꓬ ꓡꓰ ꓗꓷ ꓡꓰ ꓐꓯ ꓠꓬ ꓕꓲ ꓐꓱ ꓠꓬ ꓥꓪ ꓠꓬ ꓬ-ꓑꓳ-ꓡꓳ ꓔꓯ ꓟ ꓥ ꓡꓳ꓿ ꓕꓲ ꓐꓱ ꓠꓬ ꓝꓲ ꓓꓴ ꓒꓳ-ꓡꓳ ꓗꓸ ꓠꓯꓸ ꓖꓼ ꓢꓴ ꓥꓪ ꓛꓳ ꓢꓴ ꓐꓯ ꓢꓲ ꓟꓲ ꓟꓸ ꓒ ꓟꓲ ꓒꓯꓽ ꓦꓳ ꓡꓳ ꓫꓵꓽ ꓦꓬꓼ ꓠꓬꓲ ꓥ ꓥ ꓡ ꓟ ꓥ ꓡ꓿ ꓮꓸ ꓫꓵ ꓑꓶꓸ ꓓꓴ ꓥ ꓠꓬ ꓪꓴꓸ ꓟ ꓠꓬ ꓕꓲ ꓟ ꓢꓲ ꓬꓲ ꓒ ꓟꓸ ꓒ ꓥꓳ ꓙꓳ꓾ ꓖꓳ ꓟ ꓢꓲ ꓬꓲ ꓦ ꓐ ꓥꓳ ꓙꓳ꓾ ꓖꓳ ꓟ ꓢꓲ ꓬꓲ ꓦ ꓐ ꓥꓳ ꓙꓳ ꓐꓯ ꓫꓵꓽ ꓦꓬꓼ ꓠꓬꓲ ꓕꓲ ꓟ ꓗꓷ ꓡꓰ ꓠꓬꓲ ꓪꓳ꓿ ꓖꓳ ꓡꓱ ꓟ ꓑꓶꓸ ꓓꓴ ꓖꓳ ꓗꓪ ꓠꓬ ꓮ ꓡꓲ ꓫꓵꓽ ꓫꓵꓽ ꓪꓴꓻ ꓓꓯ ꓡ ꓐꓯ ꓠꓬ ꓦ ꓑ ꓞꓲ ꓐꓱ ꓖꓶ ꓠꓲꓹ ꓫꓵ ꓢꓴ ꓮ ꓡꓳ ꓟ ꓥ꓾ ꓔꓲ ꓓꓴ ꓒꓴ ꓖꓶ ꓠꓲꓹ ꓫꓵ ꓢꓴ ꓬꓲ ꓟꓸ ꓒ ꓟ ꓬꓲ ꓔꓯꓹ ꓡ ꓥꓳ ꓟ ꓥ꓿ ꓮꓸ ꓫꓵ ꓑꓶꓸ ꓓꓴ ꓬꓲ ꓠꓲꓹ ꓟ ꓠꓯꓸꓼ ꓗꓪ ꓬꓲ ꓠꓯꓸꓼ ꓗꓪ ꓢꓯꓼ ꓪꓽ ꓙꓳˍ ꓟ ꓠꓬ ꓬ-ꓑꓳ-ꓡꓳ ꓟꓸ ꓟꓲ ꓚꓬꓴ ꓬꓲ ꓢꓯꓼ ꓪꓽ ꓙꓳ ꓔꓬ ꓮ ꓧꓪꓹ ꓝꓲ ꓓꓴ ꓒꓳ-ꓡꓳ ꓠꓲ ꓚ ꓟ ꓢꓲ ꓢꓯꓼ ꓪꓽ ꓙꓳ ꓔꓬ꓿ ꓖꓳ ꓡꓱ ꓠꓬꓲ ꓡ ꓞꓳ ꓠꓬ ꓠꓴ ꓟꓸ ꓒ ꓥ ꓟꓸ ꓒ ꓔꓶ ꓪ ꓟ ꓠꓴ ꓟꓸ ꓒ ꓥ ꓟꓸ ꓒ ꓟꓽ ꓥ ꓪꓴꓸ ꓡꓰ ꓒꓯꓼ ꓪ ꓟ ꓦꓬꓼ ꓠꓬꓲ ꓙꓳ ꓡꓰ ꓟ ꓑꓶꓸ ꓓꓴ ꓠꓲ ꓝꓲ ꓓꓴ ꓒꓳ-ꓡꓳ ꓠꓬ ꓫꓵꓽ ꓪꓴꓻ ꓖꓳ ꓟ ꓔꓯ ꓒꓶꓻ ꓖꓶˍ ꓟ꓿ ꓮ ꓟꓯꓸ꓿ ꓫꓵꓽ ꓪꓴꓻ ꓖꓳ ꓟ ꓮ ꓡꓲ ꓫꓵꓽ ꓥ ꓐꓯ ꓓꓴ ꓟ ꓔꓯ ꓟꓸ ꓟꓲ ꓟꓸ ꓖꓳ ꓫꓵꓽ ꓥ꓿ ꓡ ꓞꓳ ꓐꓴ ꓠꓬ ꓜꓽ ꓜꓲꓼ ꓟꓽ ꓐ ꓡ ꓦꓬꓼ ꓠꓬꓲ ꓥ ꓟꓲ ꓮꓸ ꓫꓵ ꓥ꓿ ꓮ ꓗꓪ ꓠꓬ ꓗꓪ ꓖꓼ ꓙꓰ ꓪ꓾ ꓖꓪ ꓔꓴ ꓝꓲ ꓪꓴꓽ ꓩ ꓗꓪ ꓖꓼ ꓪ꓾ ꓗꓪ ꓡꓱ ꓡꓱ ꓮ ꓔ ꓔ꓿ ꓮ ꓑ ꓖꓪ ꓐꓯ ꓖꓪ ꓔ ꓠꓯ ꓟꓶ ꓔ ꓠꓯ ꓬ-ꓑꓳ-ꓡꓳ ꓗꓸ ꓠꓯꓸ ꓢꓲ ꓗꓪ ꓛꓳ ꓢꓴ ꓟ ꓠꓴ ꓟꓬꓽ ꓡ ꓐꓷ꓿ ꓮ ꓟꓯꓸ꓿ ꓮꓸ ꓫꓵ ꓑꓶꓸ ꓓꓴ ꓬꓲ ꓠꓬ ꓮꓸ ꓔꓳꓸ ꓡꓰ ꓩꓴ ꓡ ꓕꓽ ꓞꓳ ꓤ ꓜꓴ ꓟ ꓗꓪ ꓠꓴ ꓙꓰ ꓟꓶ ꓢꓲꓽ ꓢꓲꓽ ꓔ ꓕꓽ ꓳ ꓕꓲ ꓟ ꓢꓷꓸ ꓐꓷ꓿ ꓕꓲ ꓣꓳ ꓟ ꓢꓲ ꓪꓽ ꓠꓬꓲ ꓐꓷ꓿ ꓕꓲ ꓣꓳ ꓟ ꓢꓲ ꓠꓲ ꓐꓷ ꓓꓰ ꓠꓲ ꓪꓴ-ꓢ ꓣꓱꓽ ꓐꓷ ꓢꓲ ꓟ ꓗꓸ ꓠꓯꓸ ꓢꓴ ꓪ ꓖꓼ ꓢꓴ ꓮꓽ ꓟꓬꓹ ꓛꓳ ꓡ ꓕꓽ ꓠꓬ ꓝꓲ ꓓꓴ ꓒꓳ-ꓡꓳ ꓠꓬ ꓬꓲ ꓗꓪ ꓐꓰ ꓓꓳ ꓡ ꓟ ꓐꓯ ꓘꓶ ꓠꓬ ꓮ ꓟꓽ ꓙꓳ꓿ ꓪꓴ-ꓢ ꓐꓯ ꓘꓶ ꓕꓲ ꓟ ꓠꓬ ꓠꓬꓲ ꓫꓵ ꓟꓽ ꓥ꓿ ꓮ ꓟꓯꓸ꓿ ꓪꓴ-ꓢ ꓐꓯ ꓘꓶ ꓕꓲ ꓟ ꓠꓬ ꓢꓯꓼ ꓟꓬ ꓝꓸ ꓟ ꓐꓯ ꓘꓶ꓿ ꓮꓽ ꓟ ꓬꓰ-ꓢꓴ ꓔꓯ ꓪꓴ-ꓢ ꓔꓯ ꓙꓲ-ꓢꓴ ꓮꓽ ꓟ ꓚꓬꓴ ꓟꓶˍ ꓟ ꓚ ꓖꓶˍ ꓟ ꓬꓲ ꓓꓳꓽ ꓫꓵꓽ ꓕꓲ ꓟ ꓡꓰ ꓥ ꓡꓯ꓿ ꓮ ꓡꓲ ꓑꓶꓸ ꓓꓴ ꓕꓱ ꓡꓱ ꓗꓷ ꓬꓰˍ ꓟꓲ ꓕꓲ ꓐꓱ ꓠꓬ ꓒꓳ-ꓡꓳ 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 ꓕꓲ ꓕꓲ ꓟ ꓢꓲ ꓬꓲ ꓔꓲ ꓥ꓿ ꓕꓲ ꓟ ꓢꓲ ꓕꓱ ꓡꓱ ꓫꓵꓽ ꓥ ꓐꓯ ꓢꓴ ꓥꓪ ꓡꓰ ꓔꓲ ꓗꓷ ꓡꓰ꓿ ꓖꓳ ꓡꓱ ꓠꓬꓲ ꓕꓲ ꓪꓽ ꓐꓯ ꓔꓬ ꓟ ꓠꓬ ꓬꓲꓼ ꓤ ꓠꓬꓲ ꓤ ꓐꓴ ꓬꓲ ꓠꓲ ꓕꓳ ꓐꓳ ꓓꓳ ꓡꓳ꓿ ꓕꓳ ꓡꓯꓼ ꓫꓴ ꓐꓳ ꓡꓳ ꓫꓬ ꓕꓳ ꓡꓯꓼ ꓫꓴ ꓐꓳ ꓫꓵꓽ ꓗꓴ ꓕꓳ ꓡꓯꓼ ꓐꓳ ꓡꓳ ꓫꓵꓽ ꓥ ꓟ ꓣꓱꓽ ꓕꓯ ꓗꓷ ꓐꓳ ꓫꓵꓽ ꓠꓬꓲ ꓠꓬꓲ ꓕꓳ ꓡꓯꓼ ꓫꓴ ꓔꓯ ꓔꓯ ꓡꓰ ꓚ ꓓꓴ ꓫꓵꓽ ꓟ ꓥ꓿ ꓒꓳ-ꓡꓳ ꓝꓲ ꓓꓴ ꓒꓳ-ꓡꓳ ꓠꓬ ꓮꓸ ꓫꓵ ꓥ꓿ ꓮ ꓟꓯꓸ꓿ ꓬ-ꓑꓳ-ꓡꓳ ꓠꓬ ꓮꓸ ꓫꓵ ꓥ ꓡ ꓕꓱ ꓬꓲ ꓐꓯ ꓡꓳ ꓕꓱ ꓗꓪ ꓠꓽ ꓮ ꓠꓯ ꓗꓹ ꓫꓵ ꓫꓵ ꓕꓱ ꓡꓳ ꓫꓵ ꓥꓳ ꓥ꓿ ꓕꓲ ꓧꓶꓸ ꓠꓽ ꓢꓲ ꓗꓸ ꓟ ꓔꓯ ꓡꓰ ꓡꓰ ꓐꓱ ꓫꓵ ꓥ ꓝꓲ ꓓꓴ ꓒꓳ-ꓡꓳ ꓠꓽ ꓘꓳ ꓞꓳ ꓙꓳ ꓟꓸ ꓟ ꓠꓹ ꓕꓽ ꓕꓲ ꓧꓶꓸ ꓘꓳ ꓞꓳ ꓔꓯ ꓖꓶ ꓐ ꓚ ꓒꓲꓸ ꓖꓶ ꓓꓶꓽ ꓖꓶ ꓓꓶꓽ ꓓ ꓠꓹ ꓔꓳ ꓫꓵꓽ ꓖꓶ ꓙꓳ ꓪꓯꓼ ꓟꓯ ꓟꓸ ꓠꓹ ꓟꓸ ꓒꓯꓼ ꓙꓳ ꓓꓶꓽ ꓙꓳ ꓪ ꓠꓹ ꓙꓳ ꓠꓹ ꓔ ꓐꓱ ꓫꓵ ꓥꓳ ꓡꓯ ꓖꓶ ꓠꓴ ꓔꓯ ꓟꓴꓽ ꓗꓪ ꓡꓰ ꓧꓳꓽ ꓠꓹ ꓟꓸ ꓒꓯꓼ ꓓꓶꓽ ꓧꓳꓽ ꓐ ꓡ ꓙ ꓖꓴ ꓒꓴ ꓡ ꓓꓶꓽ ꓖꓶ ꓓꓶꓽ ꓐ ꓡ ꓪꓯꓼ ꓟꓯ꓿ ꓖꓳ ꓟ ꓑꓶꓸ ꓓꓴ ꓔꓲ ꓗꓪ ꓡꓰ ꓥ ꓡꓳ ꓐꓯ ꓠꓬ ꓖꓳ ꓡꓱ ꓗꓷ ꓟ ꓑꓶꓸ ꓓꓴ ꓝꓲ ꓓꓴ ꓒꓳ-ꓡꓳ ꓠꓬ ꓫꓵꓽ ꓥ꓾ ꓬ-ꓑꓳ-ꓡꓳ ꓠꓬ ꓡꓰ ꓫꓵꓽ ꓥ ꓫꓵꓽ ꓥ꓿ ꓥꓪ ꓠꓬ ꓔꓶ ꓢꓴ ꓥ꓿ ꓮ ꓟꓯ꓿ ꓬ-ꓑꓳ-ꓡꓳ ꓠꓬ ꓬꓲꓻ ꓙꓬ ꓧꓳꓽ ꓢꓴ ꓥ꓿ ꓖꓳ ꓡꓱ ꓥ ꓟꓲ ꓪꓴꓽ ꓡ ꓝꓲ ꓢꓴ ꓠꓬ ꓪꓴ-ꓢ ꓥ ꓡꓳ꓿ Praise the Lord. ꓠꓬꓲꓸ ꓠꓬꓲ ꓠꓴ ꓟꓬ ꓛꓲ ꓔꓶ ꓥ ꓟꓲ꓾ ꓠꓴ ꓟꓬ ꓛꓲ ꓬꓲꓻ ꓙꓬ ꓧꓳꓽ ꓥ ꓟꓲ ꓪꓴꓽ ꓡ ꓝꓲ ꓢꓴ ꓪꓽ ꓠꓬꓲˍ ꓟ ꓢꓯꓼ ꓪꓽ ꓟꓽ ꓙꓳˍ ꓠꓬ ꓪꓴꓽ ꓡ ꓟꓽ ꓐ ꓡ꓿ ꓖꓳ ꓡꓱ ꓠꓬꓲ ꓗꓪ ꓮꓸ ꓫꓵ ꓖꓶ ꓘꓹ ꓓꓴ ꓙꓳˍ꓾ ꓮꓸ ꓫꓵ ꓖꓶ ꓘꓹ ꓓꓴ ꓙꓳˍ꓿ ꓖꓳ ꓟ ꓑꓶꓸ ꓓꓴ ꓠꓬꓲꓸ ꓠꓬꓲ ꓪꓽ ꓙꓳ ꓮ-ꓟꓷ-ꓣꓲ-ꓗ ꓟꓵꓽ ꓗꓪ ꓛꓲ ꓕꓽ ꓠꓬ ꓪꓽ ꓦ ꓢꓲ ꓟꓽ ꓥ ꓑ ꓕꓬ ꓓꓴ ꓲ ꓒꓬꓱ ꓣꓳ ꓟꓽ ꓥ ꓑ ꓕꓬ ꓥ ꓠꓴ ꓛꓲ ꓕꓽ ꓠꓬ ꓞꓳ ꓤ ꓠꓽ ꓐꓯ ꓖꓴ ꓟꓽ ꓓ ꓥꓳ ꓡꓰ꓿ ꓢꓯꓼ ꓖꓶ ꓢꓴ ꓠꓯ ꓟꓽ ꓥ ꓕꓱ ꓗꓴꓷꓼ ꓫꓵꓽ ꓪꓴ ꓔꓯ ꓢꓯꓼ ꓖꓶ ꓢꓴ ꓠꓽ ꓐꓯ ꓖꓴ ꓟꓽ ꓓ꓿ ꓡꓳ ꓟꓲ ꓟꓵꓽ ꓗꓪ ꓟꓲ ꓬꓲ ꓖꓳ ꓡꓱ ꓥꓳ꓿ ꓬꓲ ꓠꓱꓽ ꓢꓴ ꓕꓲ ꓣꓳ ꓟ ꓗꓸ ꓠꓯꓸ ꓢꓲ ꓖꓼ ꓢꓴ ꓪ ꓠꓬ ꓫꓵꓻ ꓗꓪ ꓛꓲ ꓛꓬ ꓚꓲ ꓪ ꓠꓬ ꓓꓳ ꓥ ꓟꓲ ꓮ ꓟꓬ ꓞꓹ ꓥ ꓟꓲ ꓜ ꓦꓰꓼ ꓟꓶ ꓥ ꓟꓲ ꓐꓯ ꓖꓴ ꓟꓽ ꓓ ꓡꓯꓼ ꓒꓯꓹ ꓟ ꓕꓱ ꓛꓲ ꓔꓴ ꓢꓴ ꓐꓯ ꓖꓴ ꓟꓽ ꓓ꓿ ꓟꓲ ꓠꓯ ꓗꓪ ꓟ ꓢꓯꓼ ꓪ ꓥ ꓟꓲ ꓖꓳ ꓟꓬ ꓛꓲ ꓪꓽ ꓠꓬ ꓡꓳ꓿ ꓟꓲ ꓠꓯ ꓗꓪ ꓟ ꓢꓯꓼ ꓪ ꓟꓲ ꓖꓳ ꓟꓬ ꓛꓲ ꓪꓽ ꓠꓬ ꓖꓳ ꓡꓱ ꓥ ꓟꓲ ꓔꓱꓹ ꓚꓵˍ ꓟ ꓪꓴ-ꓢ ꓖꓪ ꓟꓽ ꓙꓳ꓿ ꓟꓽ ꓕꓳ ꓢ ꓓ ꓐꓱ ꓫꓵ꓿ ꓮ ꓟꓯ꓿ ꓖꓳ ꓡꓱ ꓐꓯ ꓠꓲꓹ ꓫꓵˍ ꓟ ꓠꓯ ꓣꓳ ꓠꓲ ꓞꓳ ꓤ ꓠꓲ ꓡ ꓞꓳ ꓠꓲ ꓬꓰ ꓐ ꓡ ꓟ ꓗꓸ ꓠꓯꓸ ꓫꓵ ꓗꓪ ꓛꓳ ꓟ ꓔꓯ ꓢꓲ ꓪꓴ-ꓢ ꓬꓰ ꓐ ꓡ ꓟ ꓗꓸ ꓠꓯꓸ ꓫꓵ ꓛꓳ꓿ ꓡ ꓞꓳ ꓬꓰ ꓐ ꓡ ꓟ ꓔꓯ ꓓꓰꓽ ꓡꓳ ꓢꓲ ꓠꓲ ꓮꓽ ꓢꓴ ꓐꓯ ꓪ ꓡꓰ ꓮ ꓡ ꓕꓲ ꓟ ꓢꓷꓸ ꓐ ꓖꓳ ꓟ ꓢꓷꓸ ꓐ ꓣꓳ ꓗꓪ ꓐꓰ ꓒꓯꓹ ꓟ ꓕꓽ ꓙꓳ ꓡꓰ ꓝꓲ꓿ ꓮ ꓟꓯ꓿ ꓖꓳ ꓟ ꓑꓶꓸ ꓓꓴ ꓟꓲ ꓬꓲ ꓣꓳ ꓠꓯꓸ ꓡꓰ ꓟ ꓒꓯꓹ ꓗꓴꓸ ꓠꓹ ꓟ ꓬꓲ ꓒꓯꓹ ꓗꓴꓸ ꓠꓹ ꓟ ꓬꓲ ꓪꓴ-ꓢ ꓐꓯ ꓘꓶ ꓠꓯꓸꓼ ꓗꓪ ꓣꓳ ꓖꓰ ꓗꓴꓸ ꓠꓹ ꓔ꓿ ꓡ ꓞꓳ ꓠꓯꓸꓼ ꓗꓪ ꓣꓳ ꓠꓯ ꓕꓲ ꓫꓵꓽ ꓗꓷ ꓬꓰ ꓟ ꓮ-ꓕꓯ-ꓛ-ꓟꓯꓼ ꓗꓷ ꓬꓰ ꓟ ꓡ ꓞꓳ ꓖꓳ ꓟ ꓢꓯꓸ ꓐꓷ ꓕꓲ ꓟ ꓢꓯꓸ ꓐꓷ ꓟꓲ ꓠꓯ ꓗꓪ ꓘꓶꓸ ꓙꓳ꓿ ꓕꓲ ꓐꓱ ꓠꓽ ꓡꓰ ꓗꓹ ꓥ ꓐꓯ ꓓꓯ ꓥ ꓙꓳ ꓢꓲ-ꓥ-ꓑꓳ ꓪ ꓛꓲ ꓤ ꓠꓬꓲ ꓟꓸ ꓗꓴ ꓙꓳ ꓞꓳ ꓓꓻ ꓟ ꓕꓲ ꓟ ꓙꓳ꓿ ꓖꓳ ꓗꓪ ꓠꓬ ꓟꓸ ꓒ ꓠꓬ ꓮꓽ ꓘꓶꓸ ꓟꓸ ꓟꓲ ꓚ ꓢꓯꓼ ꓙꓳ ꓠꓬ ꓮꓽ ꓘꓶꓸ ꓬꓰ ꓢꓯꓼ ꓙꓳ꓿ ꓖꓳ ꓡꓱ ꓥ ꓟꓲ ꓬꓲ ꓗꓴ ꓙꓳ ꓞꓳ ꓪꓴꓸ ꓠꓬ ꓡꓰ ꓐꓯˍ ꓐꓯ ꓕꓽ ꓠꓬ ꓥꓪ ꓠꓴꓽ ꓟꓸ ꓒ ꓐꓯˍ ꓟ ꓥ ꓠꓴꓽ ꓟꓸ ꓒ ꓐꓯˍ ꓟ ꓣꓳ ꓐꓱ ꓫꓵꓽ ꓪꓴ-ꓢ ꓐꓯ ꓘꓶꓽ ꓕꓲ ꓟꓽ ꓐꓯ꓿ ꓥꓪ ꓠꓴꓽ ꓟꓸ ꓒ ꓠꓬ ꓕꓱ ꓡꓱ ꓐꓯˍ ꓡꓳ꓾ ꓥꓪ ꓠꓴꓽ ꓟꓸ ꓒ ꓠꓬ ꓕꓱ ꓡꓱ ꓐꓯˍ ꓡꓳ ꓗꓷ ꓕꓯ ꓥꓪ ꓠꓲꓹ ꓟ ꓠꓯꓸꓼ ꓗꓪ ꓠꓲꓹ ꓟꓽ ꓫꓬ꓿ ꓟꓸ ꓒ ꓠꓲ ꓐꓯˍ ꓡꓳ꓿ ꓥꓪ ꓟꓸ ꓒ ꓕꓱ ꓡꓱ ꓚ ꓡꓳ꓿ ꓮ ꓗꓪ ꓕꓱ ꓡꓱ ꓐꓯ ꓠꓬ ꓜꓲ ꓤ ꓠꓬ ꓢ-ꓓꓯ ꓣꓱꓽ ꓡ ꓥꓳ꓿ ꓮ ꓟꓯ꓿ ꓖꓳ ꓡꓱ ꓠꓬꓲ ꓥꓪ ꓟꓸ ꓒ ꓠꓲ ꓕꓱ ꓡꓱ ꓐꓯˍ ꓟ꓾ ꓟꓸ ꓒ ꓕꓱ ꓡꓱ ꓚˍ ꓟ꓾ ꓥ ꓠꓴ ꓟꓸ ꓒ ꓕꓱ ꓡꓱ ꓐꓯˍ ꓟ꓾ my pastor says, my pastor preached this. ꓓꓴꓽ ꓙ ꓓꓴ ꓥꓳ꓿ ꓖꓳ ꓟ ꓑꓶꓸ ꓓꓴ ꓠꓲ ꓪꓴ-ꓢ ꓬꓲ ꓐꓯ ꓘꓶꓽ ꓗꓪ ꓮ ꓡꓲ ꓐꓯˍ ꓐꓯ ꓡꓯ꓿ ꓮ ꓟꓯ꓿ ꓠꓬꓲ ꓠꓬꓲ ꓪꓴ-ꓢ ꓪꓴ-ꓢ ꓐꓯ ꓘꓶꓽ ꓗꓪ ꓣꓱꓽ ꓔꓯ ꓮ ꓡꓲ ꓫꓸ ꓕꓱ ꓔꓬ꓾ ꓪꓴ-ꓢ ꓐꓯ ꓘꓶꓽ ꓔꓯ ꓮ ꓡꓲ ꓟꓸ ꓟꓲ ꓚ ꓔꓬ꓾ ꓕꓲ ꓕꓲ ꓣꓳ ꓟ ꓕꓱ ꓡꓱ ꓐꓯˍ ꓟ꓾ ꓖꓳ ꓕꓲ ꓣꓳ ꓐꓯˍ ꓟ ꓡ ꓞꓳ ꓕꓯꓽ ꓢꓲ ꓗꓪ ꓪꓽ ꓪꓴꓽ ꓘꓳˍ ꓟ ꓕꓽ ꓗꓷ ꓡꓰ ꓝꓲ꓿ ꓡ ꓞꓳ ꓕꓯꓽ ꓢꓲ ꓗꓪ ꓪꓽ ꓪꓴꓽ ꓘꓳˍ ꓟ ꓐꓰ ꓠꓴ rely on the person. ꓠꓴ ꓡ ꓞꓳ ꓕꓯꓽ ꓢꓲ ꓠꓴ ꓪꓽ ꓪꓴꓽ ꓘꓳ ꓬꓲ ꓠꓯꓸꓼ ꓗꓪ ꓠꓴ ꓮ ꓗꓴ ꓬꓲ ꓠꓯꓸꓼ ꓗꓪ ꓠꓴ ꓗꓪ ꓐꓰ ꓬꓲ ꓔꓯ ꓓꓰꓽ ꓪꓽ ꓘꓳ ꓠꓬ ꓡꓱꓻ ꓙꓰ ꓥꓳ ꓑ ꓬꓰ ꓥꓳ꓿ ꓮ ꓡꓲ ꓐꓯ ꓠꓬ ꓡ ꓞꓳ ꓕꓯ ꓣꓳ ꓠꓬ ꓕꓯ ꓣꓳ ꓠꓬꓲ ꓐꓱ ꓗꓴ ꓟ ꓔꓯ ꓠꓯ ꓬꓲ ꓘꓹ ꓐ ꓡ ꓬꓲ ꓔꓳ ꓐ ꓡ꓿ ꓠꓬꓲ ꓞꓲ ꓥꓪ ꓞꓲ ꓐꓱ ꓗꓴ ꓓꓳ ꓬꓰ ꓟ ꓮ ꓟꓯ ꓟ ꓓꓳ ꓬꓰ꓿ ꓖꓳ ꓟ ꓑꓶꓸ ꓓꓴ ꓠꓲ ꓡ ꓞꓳ ꓕꓯꓽ ꓢꓲ ꓟ ꓥ ꓪꓴ-ꓢ ꓐꓯ ꓘꓶ ꓕꓱ ꓡꓱ ꓐꓯˍ ꓡꓳ꓿ ꓮ ꓠꓯ ꓟꓸ ꓒ ꓕꓲ ꓕꓲ ꓣꓳ ꓕꓱ ꓡꓱ ꓐꓯˍ ꓟ ꓖꓳ ꓡꓱ ꓐꓯˍ ꓟ ꓐꓯ ꓢꓴ ꓐꓯ ꓖꓴ ꓟꓽ ꓓ ꓦꓬꓼ ꓠꓬꓲ ꓕꓲ ꓕꓲ ꓟ ꓗꓪ ꓠꓬꓲ ꓠꓬꓲ ꓠꓲꓸ ꓐꓯ ꓟꓸ ꓒ ꓡꓰ ꓚ ꓐꓯ ꓖꓳ ꓕꓲ ꓣꓳ ꓠ ꓠꓹ ꓟꓵꓽ ꓢꓲ ꓫꓵ ꓙꓳˍ ꓢꓲ ꓥ ꓟꓳꓻ ꓠꓬꓲ ꓙꓳ ꓘꓶꓸ ꓙꓳˍ ꓥ꓿ ꓠꓲꓸ ꓐꓯ ꓟꓸ ꓒ ꓡ ꓮ ꓟꓸ ꓒ ꓗꓪ ꓙꓬ ꓙ ꓛꓲ ꓐꓶ ꓙꓬ ꓟ ꓡꓰ ꓥꓳ ꓐꓯ ꓢ ꓡꓰ ꓐꓱ꓿ ꓮ ꓐꓳ ꓟ ꓟꓸ ꓟꓲ ꓟ ꓥ ꓟ ꓛꓲ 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 ꓑꓶ ꓟ ꓥ꓿ ꓖꓳ ꓟ ꓟꓸ ꓟꓲ ꓟ ꓥ ꓮꓸ ꓫꓵ ꓕꓲ ꓟ ꓚ ꓠꓬ꓿ ꓖꓳ ꓟ ꓑꓶꓸ ꓓꓴ ꓝꓲ ꓓꓴ ꓒꓳ-ꓡꓳ ꓠꓬ ꓕꓲ ꓗꓪ ꓞꓳ ꓓꓴ ꓫꓬꓹ ꓑꓱ ꓖꓶˍ ꓟ ꓥꓳ꓿ ꓠꓴ ꓪꓽ ꓠꓬ ꓮ ꓕꓯ ꓥ ꓟꓲ ꓮ ꓡꓲ ꓫꓵꓽ ꓗꓪ ꓟꓸ ꓟꓲ ꓥ ꓟꓲ ꓫꓵꓽ ꓫꓬ ꓕꓳ ꓗꓪ ꓚ ꓡ ꓟ ꓪꓴ-ꓢ ꓐꓯ ꓘꓶ ꓥ ꓡꓳ꓿ ꓮ ꓟꓯ꓿ ꓙꓲˍ ꓟ ꓓꓳꓽ ꓚ ꓡ ꓟ ꓔꓱꓹ ꓜꓳꓽˍ ꓟ ꓙꓲ ꓚꓱꓹ ꓗꓪ ꓪꓳꓽˍ ꓟ ꓣꓳ ꓙꓵꓻ ꓠꓲꓹ ꓪꓳꓽˍ ꓟ ꓐꓯ ꓘꓶ ꓖꓳ ꓟ ꓠꓬ ꓪꓴ-ꓢ ꓐꓯ ꓘꓶ ꓥ ꓡꓳ꓿ ꓖꓳ ꓡꓱ ꓠꓬꓲ ꓞꓳ ꓤ ꓗꓪ ꓐꓰ ꓬ-ꓑꓳ-ꓡꓳ ꓬ-ꓐꓳ ꓕꓽ ꓐꓯ ꓒꓳ-ꓡꓳ ꓒꓳ-ꓡꓳ ꓕꓽ ꓐꓯ ꓪꓴ-ꓢ ꓗꓪ ꓐꓰ ꓐꓯ꓿ ꓠꓬꓲ ꓠꓬꓲ ꓠꓯꓸꓼ ꓗꓪ ꓙꓲ-ꓣꓴ-ꓓꓴ ꓗꓷ ꓙꓳˍ ꓟ ꓣꓳ ꓘꓴˍ ꓟ ꓠꓲꓹ ꓐꓯ ꓡꓳ ꓟꓲ ꓘꓴ ꓗꓪ ꓐꓯ ꓖꓴ ꓟꓽ ꓓ꓿ ꓮ ꓟꓴ ꓠꓬ ꓠꓴ ꓐꓱ ꓬꓲ ꓐꓱˍ ꓟ ꓡꓰ ꓐꓰ ꓟꓲ ꓦꓲ ꓙꓱꓽˍ ꓟ ꓡꓰ ꓖꓰ ꓠꓬꓲ ꓢꓴ ꓐꓯ ꓠꓬꓲ ꓢꓴ ꓐꓯ ꓖꓴ ꓟꓽ ꓓ꓿ ꓡꓳꓹ ꓬꓰ ꓟ ꓦꓬꓼ ꓠꓬꓲ ꓗꓪ ꓙꓲ-ꓣꓴ-ꓓꓴ ꓙꓳˍ ꓟ ꓠꓬ ꓣꓳ ꓠꓬ ꓡ ꓞꓳ ꓗꓸ ꓠꓯꓸ ꓖꓼ ꓙꓰˍ ꓥꓳ꓿ ꓠꓸ ꓑꓳ ꓠꓬ ꓠꓲꓹ ꓟꓵ ꓡ ꓢꓲ ꓠꓬꓲ ꓡ ꓞꓳ ꓢꓯꓼ ꓦ ꓗꓪ ꓟ ꓡ ꓞꓳ ꓗꓸ ꓠꓯꓸ ꓢꓴ ꓛꓳ ꓙꓰˍ ꓟ ꓐꓯ ꓖꓴ ꓟꓽ ꓓ ꓒꓬꓱꓼ ꓡ ꓥꓳ꓿ ꓪꓴ-ꓢ ꓐꓰ ꓧꓹ ꓙꓰ ꓢꓲ ꓪꓴ-ꓢ ꓐꓯ ꓘꓶ ꓐꓰ ꓔꓱꓹ ꓚꓵˍ ꓟ ꓐꓰ ꓧꓹ ꓙꓰ ꓢꓲ ꓠꓬꓲ ꓡ ꓞꓳ ꓗꓸ ꓠꓯꓸ ꓢꓲ ꓗꓪ ꓐꓯ ꓢꓯꓼ ꓙꓳˍ ꓟ ꓐꓯ ꓙ ꓙꓳˍ ꓟ ꓗꓸ ꓠꓯꓸ ꓢꓴ ꓖꓼ ꓙꓰ ꓢꓴ ꓟꓲ ꓐꓯ ꓖꓴ ꓟꓽ ꓓ ꓒꓬꓱꓼ ꓡ ꓥꓳ꓿ ꓖꓳ ꓡꓱ ꓠꓬꓲ ꓠꓬꓲꓸ ꓠꓬꓲ ꓣꓳ ꓠꓯꓸꓼ ꓗꓪ ꓪꓴ-ꓢ ꓐꓯ ꓔ ꓟ ꓪꓴ-ꓢ ꓐꓯ ꓘꓶ ꓠꓬ ꓡꓰ ꓐꓯ ꓝꓲ ꓓꓴ ꓒꓳ-ꓡꓳ ꓐꓯ ꓧꓳ ꓟ ꓓꓰꓽ ꓐꓯ ꓧꓳ ꓥ꓿ ꓝꓲ ꓓꓴ ꓒꓳ-ꓡꓳ ꓠꓬ ꓕꓱ ꓗꓪ ꓫꓵꓽ ꓝꓮꓲ ꓕꓲ ꓘꓶꓽ ꓐꓯ ꓠꓲꓹ ꓫꓵˍ ꓐꓯ ꓠꓬ ꓣꓳ ꓠꓯꓸꓼ ꓗꓪ ꓪꓴ-ꓢ ꓖꓶ ꓔ ꓟ ꓡꓯꓼ ꓫꓴ ꓔꓯ ꓬꓲ ꓟꓳꓸ ꓖꓶˍ ꓡꓳ꓿ ꓮ ꓟꓯ꓿ ꓟꓲ ꓟꓲ ꓝꓲ ꓓꓴ ꓒꓳ-ꓡꓳ ꓔꓯ ꓖꓶ ꓔ ꓟ ꓡꓯꓼ ꓫꓴ ꓠꓬ ꓔꓶ ꓢꓴ ꓥ ꓡꓳ꓿ ꓬ-ꓑꓳ-ꓡꓳ ꓔꓯ ꓖꓶ ꓔ ꓟ ꓡꓯꓼ ꓫꓴ ꓠꓬ ꓬꓲꓻ ꓙꓰ ꓕꓲ ꓢꓴ ꓥ ꓡꓳ ꓐꓯˍ ꓡꓳ꓿ ꓖꓳ ꓡꓱ ꓥ ꓟꓲ ꓠꓴ ꓬꓲꓻ ꓙꓰ ꓕꓲ ꓘꓶꓽ ꓥ ꓥ꓾ ꓠꓴ ꓬꓲ ꓠꓴ ꓔꓶ ꓢꓴ ꓥ ꓥ꓾ ꓪꓴꓽ ꓡ ꓝꓲ ꓢꓴ ꓠꓽ ꓪꓴ-ꓢ ꓟꓽ ꓙꓬ ꓠꓬꓲ ꓟꓽ ꓓ꓿ ꓖꓳ ꓡꓱ ꓠꓬꓲ ꓠꓬꓲꓸ ꓠꓬꓲ ꓣꓳ ꓠꓯꓸꓼ ꓗꓪ ꓣꓳ ꓗꓳ ꓞꓳ ꓗꓪ ꓣꓳ ꓠꓯꓸꓼ ꓗꓪ ꓪꓴ-ꓢ ꓖꓶ ꓔ ꓟ ꓡꓯꓼ ꓫꓴ ꓡꓯꓼ ꓧꓳ꓿ ꓕꓲ ꓐꓱ ꓠꓬ ꓔꓶ ꓢꓴ ꓥꓳ꓾ ꓕꓲ ꓐꓱ ꓠꓬ ꓫꓱꓹ ꓦꓰꓼ ꓢꓴ ꓥꓳ꓿ ꓖꓳ ꓡꓱ ꓥ ꓟꓲ ꓖꓳ ꓕꓲ ꓟ ꓪꓺꓼ ꓪ ꓶꓼ ꓓꓳ ꓫꓵꓹ ꓓꓳ ꓟ ꓚ ꓢꓴ ꓠꓽ ꓪꓺꓼ ꓪ ꓚ ꓠꓽ ꓔ ꓥꓳ꓿ ꓗꓴ ꓜꓲ ꓞꓳ ꓪ ꓪ ꓘꓴ ꓬꓲ ꓗꓪ ꓚ ꓡ ꓔꓯ ꓕꓲ ꓫꓵꓹ ꓢꓯꓼ ꓟ ꓗꓷ ꓬꓰ꓿ ꓖꓳ ꓡꓱ ꓥ ꓟꓲ ꓞꓳ ꓤ ꓟꓬꓹ ꓟ ꓟꓲꓽ ꓙꓬ ꓗꓪ ꓚ ꓕꓯ ꓠꓬ ꓡ ꓞꓳ ꓥ ꓟꓲ ꓔꓶ ꓠ ꓔꓶ ꓝꓴ ꓠ ꓝꓴ ꓚ ꓓꓳ ꓫꓵꓽ ꓙꓳˍ ꓥꓳ꓿ ꓖꓳ ꓡꓱ ꓥ ꓟꓲ ꓖꓳ ꓟ ꓢꓲ ꓢꓯꓼ ꓙꓳ ꓥ ꓕꓲ ꓟ ꓢꓯꓼ ꓓꓰꓳ ꓟꓽ ꓥ꓿ ꓪꓴ-ꓢ ꓐꓯ ꓘꓶ ꓢꓯꓼ ꓙꓳˍ ꓡꓳ꓿ ꓪꓴ-ꓢ ꓐꓯ ꓘꓶ ꓕꓲ ꓟ ꓠꓯꓼ ꓗꓪ ꓣꓳ ꓓꓴ ꓙꓰ ꓠꓽ ꓡꓳ꓿ ꓖꓳ ꓟ ꓑꓶꓸ ꓓꓴ ꓠꓬꓲꓸ ꓠꓬꓲ ꓣꓳ ꓠꓬ ꓒꓯꓼ ꓗꓴꓸ ꓠꓹ ꓟ ꓢꓲ ꓠꓲꓹ꓾ ꓣꓳ ꓠꓬ ꓒꓯꓼ ꓗꓴꓸ ꓠꓹ ꓟ ꓢꓲ ꓠꓲꓹ꓾ ꓓꓲ-ꓢꓷ-ꓟꓯꓼ ꓐꓯ ꓓꓴ ꓢꓲ ꓠꓲꓹ ꓓꓵꓽ ꓟꓽ ꓘꓶꓸ ꓣꓳ ꓣꓳ ꓫꓵꓽ꓿ ꓮ ꓔꓳ ꓦ ꓕꓲ ꓖꓼ ꓗꓪ ꓐꓯ ꓗꓪ ꓕꓱ ꓡꓱ ꓕꓱ ꓡꓱ ꓗꓷ ꓬꓰ ꓠꓬ ꓣꓳ ꓠꓬ ꓞꓳ ꓫꓵꓽ ꓤ ꓕꓯ ꓣꓳ ꓓꓽ ꓓꓹ ꓖꓰ ꓟꓽ ꓗꓴꓸ ꓢꓴ ꓟꓽ ꓡꓰ ꓗꓷ ꓡꓰ ꓥꓳ꓿ ꓟꓽ ꓥ ꓓꓽ ꓓꓹ ꓟꓽ ꓐꓯ ꓣꓳ ꓡꓰ ꓢꓴ ꓓꓽ ꓓꓹ ꓙꓰ ꓓꓽ ꓓꓹ ꓙꓰ ꓐꓯ ꓟꓽ ꓡꓰ ꓗꓷ ꓡꓰ ꓟꓽ ꓥ꓿ ꓑ ꓡ ꓑ ꓡ ꓔ ꓪꓳ ꓫꓵꓽ ꓥ꓿ ꓪꓴ-ꓢ ꓟꓲꓽ ꓙꓬ ꓦ ꓕꓲ ꓒꓳꓹ ꓡꓳꓸ ꓠꓬꓲ ꓠꓬ ꓓꓽ ꓓꓹ ꓤ ꓠꓴ ꓟ ꓓꓽ ꓓꓹ ꓖꓰ ꓑ ꓡ ꓑ ꓡ ꓑ ꓡ ꓖꓪ ꓡꓱꓸ ꓡ ꓡꓱ ꓡꓱ ꓗꓷ ꓔꓯ ꓜꓴꓽ ꓛꓲ ꓥꓳ ꓖꓳ ꓟ ꓫꓱ ꓫꓱ ꓗ꓿ ꓖꓳ ꓠꓬꓲ ꓦ ꓠꓯꓸꓼ ꓗꓪ ꓣꓳ ꓟꓽ ꓕꓶꓻ ꓬꓰ ꓟ ꓑꓶꓸ ꓓꓴ ꓣꓳ ꓠꓬ ꓬꓲ ꓬꓯꓼ ꓡꓯꓼ ꓗꓷ ꓬꓰ ꓟ ꓬꓯꓼ ꓡꓯꓼ ꓬꓯꓼ ꓡꓯꓼ ꓗꓷ ꓬꓰ ꓟ ꓦ ꓠꓯꓸꓼ ꓗꓪ ꓟꓽ ꓕꓶꓻ ꓟ ꓑꓶꓸ ꓓꓴ ꓕꓲ ꓟ ꓥ ꓢꓶ ꓖꓳ ꓟ ꓥ ꓢꓶ ꓐꓯ ꓟꓬ ꓟ ꓟꓲꓽ ꓟ ꓪꓽ ꓠꓬꓲ ꓟ ꓠꓬꓲ ꓠꓴ ꓬꓲ ꓛꓲ ꓔꓲ ꓟ ꓙꓳ ꓟꓽ ꓕꓶꓻ ꓟ ꓑꓶꓸ ꓓꓴ ꓗꓹ ꓪꓳ ꓫꓵꓽ ꓥ꓿ ꓕꓶꓻ ꓢ ꓢꓴ ꓕꓲ ꓣꓳ ꓠꓬ ꓖꓪ ꓦꓰꓼ ꓔꓬ ꓢꓲ ꓠꓲ ꓮ ꓕꓯ ꓥ ꓟꓲ ꓕꓶꓻ ꓕꓶꓻ ꓦꓰꓼ ꓔꓬ ꓢꓲ ꓠꓲ ꓬꓲ ꓠꓬ ꓙꓲˍ ꓟ ꓔꓯ ꓣꓳ ꓤ꓿ ꓮ ꓟꓯ꓿ ꓥꓪ ꓟ ꓠꓯ ꓬꓲ ꓧꓳꓽ ꓟ ꓤ ꓬꓲ ꓖꓲ ꓤ ꓬꓲ ꓐꓴ ꓔꓴ ꓪꓯ ꓡꓳ ꓩꓴ ꓛꓬ ꓥꓪ ꓟ ꓠꓯ ꓢꓷꓸˍ ꓟ ꓔꓲ ꓫꓵꓽ ꓢꓴ ꓦ ꓗꓪ ꓟ ꓢꓲꓽ ꓗꓪ ꓟ ꓒꓯꓼ ꓗꓪ ꓟ ꓡ ꓞꓳ ꓕꓲ ꓐꓯ ꓓ꓿ ꓥꓪ ꓧꓪꓽ ꓟ ꓡꓰ ꓤ ꓥꓳ ꓙꓳ꓾ ꓬꓲ ꓧꓪꓽ ꓟ ꓡꓰ ꓤ ꓥꓳ ꓙꓳ꓾ ꓳ ꓓꓴ ꓟ ꓬꓲ ꓖꓶ ꓥꓳ ꓙꓳ꓾ ꓗꓪ ꓛꓲ ꓗꓷ ꓡꓰ ꓫꓵꓽ ꓐꓯ ꓖꓴ ꓟ ꓠꓹ ꓪ ꓡꓯ ꓣꓳ ꓠꓯ ꓬꓲ ꓫꓪ ꓡ ꓥꓳ꓿ ꓗꓳ ꓡꓱ ꓠꓬꓲ ꓕꓲ ꓗꓪ ꓝꓲ ꓓꓴ ꓒꓳ-ꓡꓳ ꓐꓯˍ ꓟ ꓐꓯ ꓘꓶ ꓠꓬ ꓠꓬꓲꓸ ꓠꓬꓲ ꓕꓲ ꓗꓪ ꓐꓯ ꓗꓷ ꓟ ꓠꓬ ꓮꓸ ꓫꓵ ꓥ꓿ ꓬꓲꓼ ꓤ ꓤ ꓐꓴ ꓟꓲ ꓟꓲ ꓝꓮꓲ ꓢ ꓗꓷ ꓕꓲ ꓘꓶ ꓠꓬ ꓪꓴ-ꓢ ꓡꓰ ꓣꓳ ꓔꓯ ꓡꓯꓼ ꓫꓴ ꓮꓸ ꓫꓵ ꓖꓶ ꓔ꓿ ꓠꓬꓲꓸ ꓠꓬꓲ ꓠꓴ ꓔꓯ ꓖꓶ ꓔ ꓟ ꓡꓯꓼ ꓫꓴ ꓮ ꓡꓲ ꓫꓵ ꓖꓶ ꓔ ꓕꓲ ꓛꓳ ꓕꓲ ꓣꓳ ꓟꓽ ꓫꓱꓸ ꓡꓯꓽ ꓘꓳ ꓟꓽ ꓘꓶꓸ ꓙꓳ꓿ ꓖꓳ ꓡꓱ ꓠꓬꓲ ꓠꓬꓲꓸ ꓠꓬꓲ ꓟꓸ ꓟꓲ ꓚ ꓒ ꓕꓲ ꓣꓳ ꓡꓯꓼ ꓫꓴ ꓟꓴꓽ ꓗꓪ ꓪꓴ-ꓢ ꓟꓲꓽ ꓙꓬ ꓗꓪ ꓟꓴꓽ ꓗꓪ ꓡꓯꓼ ꓫꓴ ꓟꓴ ꓣꓴ ꓟ ꓟꓽ ꓥ꓿ ꓠꓬꓲꓸ ꓣꓳ ꓘꓴ ꓜꓲ ꓞꓳ ꓠꓯꓸꓼ ꓗꓪ ꓪꓴ-ꓢ ꓠꓲ ꓖꓶ ꓔ ꓟ ꓮꓽ ꓙꓵ ꓠꓬ ꓕꓲ ꓠꓲꓹ ꓕꓲ ꓪꓺꓼ ꓒ-ꓕ-ꓠꓽ-ꓫꓲ ꓕꓲ ꓟ ꓠꓯꓸꓼ ꓗꓪ ꓒ-ꓕ-ꓠꓽ-ꓫꓲ ꓕꓲ ꓟ ꓒ-ꓕ-ꓠꓽ ꓬꓰ ꓠꓹ ꓟ ꓐꓱ ꓶ ꓕꓲ ꓠꓲꓹ ꓕꓲ ꓪꓺꓼ ꓑꓯꓹ ꓡꓯꓽ ꓘꓳ ꓔꓯ ꓡꓯꓼ ꓒꓯꓹ ꓜꓲꓼ ꓡꓯꓽ ꓘꓳ ꓔꓯ ꓟꓲ ꓬꓰ ꓠꓹ ꓟ ꓪꓴ-ꓢ ꓣꓳ ꓔꓯ ꓡꓯꓼ ꓫꓴ ꓖꓶ ꓔ ꓥ꓿ ꓖꓳ ꓣꓳ ꓙꓲ ꓐꓳ ꓠꓬꓲ ꓗꓳ ꓞꓳ ꓗꓪ ꓣꓳ ꓟꓬꓱꓽ ꓬꓰ ꓕꓯ ꓠꓬ ꓡꓰ ꓥ꓿ ꓕꓲ ꓠꓲꓹ ꓕꓲ ꓪꓺꓼ ꓪꓴꓸ ꓡꓯꓽ ꓘꓳ ꓢꓲ ꓠꓲ ꓕꓲ ꓠꓲꓹ ꓕꓲ ꓪꓺꓼ ꓑꓱꓽ ꓙꓰ ꓢꓲ ꓠꓲ ꓕꓲ ꓣꓳ ꓕꓲ ꓣꓳ ꓕꓲ ꓡꓰ ꓥꓳ ꓟ ꓖꓳ ꓡꓱ ꓥ ꓟ ꓐ ꓡ ꓟ ꓕꓲ ꓒꓳꓹ ꓗꓪ ꓐꓰ ꓡꓯꓼ ꓫꓴ ꓔꓯ ꓮꓽ ꓙꓵ ꓟꓲ ꓓꓳ ꓡ ꓢꓲ ꓢꓯꓼ ꓕꓵꓼ ꓔꓬ ꓟ ꓣꓳ ꓡꓳ ꓟꓳˍ ꓡꓳ꓿ ꓖꓳ ꓟ ꓑꓶꓸ ꓓꓴ ꓟꓲ ꓟꓲ ꓝꓲ ꓓꓴ ꓒꓳ-ꓡꓳ ꓔꓯ ꓟꓳꓸ ꓖꓶ ꓔꓬ ꓟ ꓟꓸ ꓖꓶ ꓔꓬ ꓟ ꓐꓯ ꓘꓶ ꓠꓬ ꓠꓴ ꓪꓽ ꓠꓯꓸꓼ ꓗꓪ ꓖꓶ ꓙꓳ ꓔꓬ ꓟ ꓡꓯꓼ ꓫꓴ ꓠꓬ ꓐꓬ ꓪꓴꓽ ꓡ ꓝꓲ꓿ ꓮ ꓟꓯ꓿ ꓐꓬ ꓪꓴꓽ ꓡ ꓝꓲ꓿ ꓣꓳ ꓠꓯꓸꓼ ꓗꓪ ꓙꓳˍ ꓟ ꓕꓽ ꓗꓷ ꓔ ꓮꓽ ꓕꓳ ꓕꓽ ꓡꓳ ꓔ꓿ ꓚꓲ ꓛꓬ ꓮꓯꓼ-ꓜꓯ-ꓟꓲ ꓬꓰ ꓠꓬꓲ ꓣꓳ ꓚꓲ ꓛꓬ ꓚꓲ ꓛꓬ ꓕꓱ ꓡꓱ ꓧꓪ ꓟꓲ ꓠꓬꓲ ꓪꓴ-ꓢ ꓠꓽ ꓟ ꓔꓯ ꓟꓲ ꓡꓯꓼ ꓫꓴ ꓖꓶ ꓔ ꓠꓬꓲ ꓠꓬꓲ ꓣꓳ ꓔꓯ ꓔꓶ ꓠꓹ ꓟ ꓟꓲ ꓖꓶ ꓔ꓿ ꓥ ꓐꓯ ꓖꓶ ꓕꓲ ꓘꓶ ꓠꓴ ꓟꓶ ꓡꓶꓽ ꓙꓳ ꓫꓸ ꓕꓱ ꓟ ꓟꓲ ꓔꓶ ꓟ ꓟꓴ꓿ ꓮ ꓟꓯ꓿ ꓡ ꓞꓳ ꓔꓲ ꓪꓴꓸ ꓔꓯ ꓟꓲ ꓥꓪ ꓚ ꓟꓸ ꓒ ꓟꓴ ꓗꓪ ꓐꓰ ꓣꓳ ꓬꓲꓼ ꓤ ꓠꓬꓲ ꓤ ꓟꓸ ꓒ ꓖꓴ ꓐꓰ ꓗꓹ ꓡ ꓕꓲ ꓑ ꓙꓽ ꓥ ꓪꓽ ꓘꓴ ꓪꓽ ꓔꓯ ꓗꓪ ꓠꓻ ꓓꓴ ꓬꓲꓼ ꓤ ꓟꓶ ꓔꓯ ꓬꓲ ꓡꓰ ꓗꓯ-ꓢꓷ ꓡꓯ ꓘꓶ ꓠꓹ ꓪꓴꓸ ꓡꓰ ꓚꓬꓴ ꓥ ꓚꓬꓴ ꓦꓲ ꓟ ꓘꓴ ꓗꓪ ꓠꓬꓲ ꓔꓱꓹ ꓢ ꓔꓱꓹ ꓘꓶꓽ ꓠꓹ ꓔ ꓖꓳ ꓟ ꓠꓯꓸꓼ ꓗꓪ ꓥ ꓟꓲ ꓘꓶꓻ ꓫꓵꓽ ꓕꓱ ꓡꓰ ꓟ ꓥ ꓕꓲ ꓐꓱ ꓠꓬ ꓓꓳꓽ ꓕꓲ ꓐꓱ ꓠꓬ ꓘꓶꓽ ꓗꓷ ꓥ ꓐꓯ ꓕꓲ ꓐꓱ ꓠꓬ ꓕꓽ ꓘꓶꓽ ꓟꓽ ꓛꓲ ꓢꓲ ꓐꓯ ꓕꓲ ꓐꓱ ꓠꓬ ꓒꓴ ꓠꓬ 1 ꓟꓲ-ꓡꓲ-ꓬꓴ ꓐꓹ ꓔꓯ ꓢ ꓟꓶ ꓡ ꓐꓯ ꓡꓰ ꓪ ꓠꓬ ꓮ ꓘꓶꓸ ꓟꓽ ꓥ ꓮ ꓘꓶꓸ ꓓꓴ ꓙꓽ ꓧꓶ ꓠꓬ ꓮ ꓘꓶꓸ ꓬꓰ ꓫꓪ ꓠꓬ ꓟ ꓠꓯꓸꓼ ꓗꓪ ꓥꓪ ꓕꓲ ꓘꓶꓽ ꓐꓯ ꓖꓳ Doctor Jesus. Amen. Doctor Jesus ꓠꓲ ꓘꓶꓽ ꓐꓯ ꓠ ꓠꓬꓲ꓿ Amen. ꓠꓴ ꓟꓲ ꓠꓯ ꓗꓪ ꓠꓬꓲ ꓟ ꓢꓰꓽ ꓥꓳ ꓠꓬ ꓮꓽ ꓙꓵ ꓠꓬ ꓟꓬ ꓫꓵ ꓐꓯ ꓡ ꓥꓳ꓿ ꓬꓲ ꓠꓯ ꓓꓳꓽ ꓥ ꓟ ꓑꓶꓸ ꓓꓴ ꓐꓯ ꓡ ꓥꓳ꓿ ꓘꓶꓽ ꓖꓶ ꓐꓯ ꓡ ꓥꓳ꓿ ꓘꓶꓽ ꓢꓴ ꓘꓶꓽ ꓡ ꓠꓯ꓿ Amen. ꓘꓶꓽ ꓢꓴ ꓬꓰ ꓟꓲꓽ ꓟ ꓙꓽ ꓟ ꓬꓲ ꓠꓯ ꓘꓶꓽ ꓡ ꓟ ꓥꓳ ꓡꓯ ꓗ ꓮ ꓕꓽ ꓘꓶꓽ ꓡ ꓠꓯ ꓛꓳ ꓛꓳ ꓘꓶꓽ ꓡ ꓠꓯ꓿ ꓳ ꓡꓰ ꓗꓷ Doctor Jesus ꓣꓳ ꓟꓸ ꓟꓲ ꓗꓪ ꓐꓯ ꓟ ꓣꓳ ꓟ ꓥ ꓠꓬ ꓢꓲ ꓢꓲ ꓒ ꓓꓽ ꓟ ꓟꓴ ꓗꓪ ꓟ Doctor Jesus ꓠꓯ ꓗꓷ-ꓢ ꓙꓳ ꓐꓯ꓿ Amen. ꓮ ꓫꓵ ꓟ ꓐꓯ ꓣꓳ nothing. ꓪ ꓔ ꓫꓵ ꓟ ꓙꓳ ꓡꓯ ꓙꓵꓻ ꓠꓲꓹ ꓗꓪ ꓐꓰ ꓧꓪ ꓡꓰꓳ꓿ Amen. ꓖꓳ ꓟ ꓑꓶꓸ ꓓꓴ ꓠꓬꓲꓸ ꓠꓬꓲ ꓣꓳ ꓟꓶ ꓡꓶꓻ ꓗꓪ ꓐꓰ ꓕꓱ ꓪꓴꓽ ꓓꓽ ꓬꓰ ꓡꓰ ꓗꓹ ꓡ ꓥ ꓒꓳ ꓫꓸ ꓟꓳ ꓟ ꓬꓲ ꓪꓽ ꓥ ꓟꓲ ꓠꓲꓹ ꓟ ꓪꓽ ꓘꓶꓸ ꓢꓯꓼ ꓪꓽ ꓙꓳ ꓗꓹ ꓛꓲ ꓛꓲ ꓡ ꓬꓳ꓿ Amen. ꓮ ꓠꓯ ꓪꓴꓸ ꓕꓲ ꓑ ꓥ ꓠꓲ ꓟꓽ ꓜꓳꓽ ꓟ ꓡꓰ ꓟꓽ ꓬꓰ ꓟ ꓘꓶꓽ ꓡꓰ ꓟ ꓐꓯ ꓐꓯ ꓗꓪ ꓠꓬ ꓒꓴ ꓠꓬ ꓒꓴ ꓗꓷ ꓡ ꓟ ꓡ ꓞꓳ ꓠꓽ ꓖꓳ ꓡꓱ ꓠꓴ ꓟꓶ ꓡꓶꓻ ꓕꓱ ꓓꓳ ꓡ ꓟ ꓬꓲ ꓫꓵꓸ ꓫꓵꓸ ꓗꓷ ꓟ ꓗꓪ ꓠꓴ positive, positive, be positive. ꓠꓴ ꓟꓶ ꓡꓶꓻ ꓫꓸ ꓕꓱ ꓔꓯ ꓟ ꓠꓴ ꓠꓬ ꓑꓸ ꓡꓯꓸ ꓘꓶ ꓠ ꓗꓪ ꓐꓰ ꓔꓱꓹ ꓜꓳꓽ ꓟ ꓕꓲ ꓒꓳꓹ ꓠꓴ ꓫꓸ ꓕꓱ ꓠꓬ ꓪꓴ-ꓢ ꓟꓲ ꓡ ꓥꓳ꓿ Amen. ꓠꓬꓲ ꓠꓴ ꓠꓬ ꓮ ꓠꓯ ꓟꓽ ꓜꓳꓽ ꓟ ꓫꓵꓻ ꓡ ꓥꓪ ꓐꓯ ꓔ ꓐꓶꓽ ꓡꓰ ꓫꓵꓻ ꓡ ꓗꓴ ꓠꓯ꓿ ꓖꓳ ꓡꓱ ꓠꓬꓲ ꓠꓬꓲ ꓣꓳ ꓠꓯꓸꓼ ꓗꓪ ꓣꓳ ꓟꓶ ꓡꓶꓹ ꓗꓪ ꓐꓰ ꓕꓱ ꓓꓳ ꓡ ꓟ ꓫꓸ ꓪ ꓘꓶꓽ ꓕꓲ ꓟ ꓠꓯꓸꓼ ꓗꓪ ꓠꓬ ꓪꓴ-ꓢ ꓪꓽ ꓠꓬꓲˍ ꓟ ꓙꓳˍ ꓡꓳ꓿ ꓬꓰ-ꓢꓴ ꓙꓲ-ꓢꓴ ꓬꓲ ꓦ ꓫꓵꓽ ꓫꓬ ꓟ ꓦ ꓙꓳˍ ꓢꓴ ꓣꓳ ꓪꓴꓻ ꓠꓬ ꓣꓳ ꓠꓯꓸꓼ ꓗꓪ ꓪꓴ-ꓢ ꓦ ꓙꓳ ꓖꓴ ꓟꓽ ꓙꓳ ꓖꓴ ꓐ ꓙꓳ ꓖꓴˍ ꓡꓳ꓿ ꓕꓲ ꓐꓱ ꓠꓬ ꓟꓶ ꓢꓲ ꓫꓵꓽ ꓫꓬ ꓟ ꓦ ꓡ ꓡ ꓘꓴ ꓠꓬꓲ ꓢꓴ ꓘꓶꓸ ꓠꓬꓲ ꓥ ꓠꓽ ꓙꓲˍ ꓥ꓿ ꓬꓰ-ꓢꓴ ꓔꓯ ꓘꓴꓻ ꓟꓶ ꓕꓲ ꓠꓬꓲ ꓪ ꓫꓵꓽ ꓫꓬ ꓟ ꓦ ꓥꓪ ꓠꓯꓸꓼ ꓗꓪ ꓙꓳˍ꓿ ꓮ ꓟꓯ꓿ ꓠꓬꓲ ꓠꓬꓲ ꓫꓵꓽ ꓫꓬ ꓟ ꓦ ꓗꓪ ꓶꓻ ꓚꓪ ꓪ ꓡꓰ ꓡꓯꓼ ꓟ ꓡꓯꓼ ꓟ Come Holy Spirit, come Holy Spirit ꓘꓴ ꓬꓰ ꓢꓴ ꓮ ꓕꓽ ꓡꓰ ꓠꓴ ꓞꓲ ꓡꓰ ꓠꓽ ꓬꓲ ꓘꓴ ꓬꓰ ꓢꓴ ꓐꓯ ꓖꓴ ꓟ ꓔ꓿ ꓖꓳ ꓡꓱ ꓥ the Holy Spirit ꓕꓲ ꓪꓴ ꓫꓵꓽ ꓫꓬ ꓟ ꓦ ꓠꓬ ꓪꓽ ꓠꓬꓲˍ ꓟ ꓠꓯ ꓢ ꓣꓳ ꓕꓲ ꓗꓳ ꓓꓵꓽ ꓥ ꓙꓳ꓿ ꓮ ꓕꓽ ꓬꓰ-ꓢꓴ ꓙꓲ-ꓢꓴ ꓣꓳ ꓠꓯꓸꓼ ꓗꓪ ꓬꓲꓼ ꓡ ꓔ ꓢ ꓣꓳ ꓕꓲ ꓗꓳ ꓓꓵꓽ ꓟ ꓐ ꓡ ꓗꓴ ꓠꓯ ꓢ ꓣꓳ ꓕꓲ ꓗꓳ ꓓꓵꓽ ꓟ ꓥꓪ ꓔꓲ ꓑ ꓬꓰ-ꓢꓴ ꓔꓯ ꓘꓴ ꓣꓳ ꓫꓬ ꓥ ꓗꓷ ꓢꓲ ꓕꓲ ꓑ ꓠꓬꓲ ꓢꓲ ꓠꓲ ꓐꓯ ꓠꓬꓲ ꓠꓬꓲ ꓖꓳ ꓡꓱ ꓠꓬꓲ ꓕꓲ ꓐꓱ ꓠꓬ ꓡꓰ ꓙꓵꓻ ꓔꓬ ꓐꓯ ꓠꓬ ꓫꓵꓽ ꓫꓬ ꓟ ꓦ ꓡꓯꓼ ꓟ ꓡꓯꓼ ꓟ ꓡꓯꓼ ꓟ ꓘꓴ ꓬꓰ ꓢꓲ ꓥ ꓠꓹ ꓡꓰ ꓟ ꓐꓯ ꓫꓵꓽ ꓫꓬ ꓟ ꓣꓳ ꓠꓯꓸꓼ ꓗꓪ ꓠꓬꓲ ꓟ ꓔꓯ ꓔꓴ ꓡꓯꓼ ꓟ ꓔꓴ ꓡꓯꓼ ꓟ ꓝꓲ ꓐꓯ꓿ ꓮ ꓟꓯ꓿ ꓖꓳ ꓡꓱ ꓣꓳ biblically, theologically ꓟꓸ ꓟꓲ ꓕꓱ ꓟ ꓔꓯ ꓣꓳ ꓮ ꓡꓲ ꓟ ꓣꓳ ꓢꓷꓸ ꓠꓽ ꓔ ꓮ ꓡꓲ ꓐꓯˍ ꓟ ꓦ ꓕꓲ ꓗꓹ ꓟ ꓖꓳ ꓟ ꓑꓶꓸ ꓓꓴ ꓢ ꓣꓳ ꓕꓲ ꓗꓳ ꓓꓵꓽ ꓦ ꓠꓬ ꓕꓲ ꓠꓯꓸꓼ ꓗꓪ ꓙꓳˍ ꓟ ꓑꓶꓸ ꓓꓴ ꓠꓲ ꓣꓳ ꓟꓶ ꓡꓶꓽ ꓙꓳ ꓠꓲ ꓪꓴ-ꓢ ꓦ ꓠꓯꓸꓼ ꓗꓪ ꓙꓳˍ ꓟ ꓒꓲꓼ ꓓꓳ ꓡ ꓟ ꓐꓯ ꓘꓶꓽ ꓠꓬ ꓪꓽ ꓠꓬꓲˍ ꓡꓳ꓿ ꓖꓳ ꓕꓯ ꓠꓴ ꓫꓸ ꓪ ꓕꓱ ꓗꓷ ꓟ ꓠꓯ ꓕꓲ ꓣꓳ ꓠꓯꓸꓼ ꓗꓪ ꓠꓸ ꓑꓪ ꓑ ꓙꓽ ꓬꓰ ꓕꓽ ꓠꓬ ꓬꓲ ꓠꓯꓸꓼ ꓗꓪ ꓠꓬ ꓩꓴ ꓗꓷ ꓟ ꓟꓶˍ꓿ ꓮ ꓟꓯ꓿ ꓓꓻ ꓡꓰˍ ꓟ ꓙꓳ ꓬꓲ In the name of Jesus be healed. ꓬꓰ-ꓢꓴ ꓙꓲ-ꓢꓴ ꓟꓲ ꓗꓪ ꓐꓰ ꓓꓻ ꓡꓰ ꓐꓯ ꓕꓽ ꓓꓻ ꓡꓰꓳ꓿ ꓖꓳ ꓟ ꓑꓶꓸ ꓓꓴ ꓠꓬꓲꓸ ꓠꓬꓲ ꓣꓳ ꓔꓯ ꓪꓴ-ꓢ ꓡꓰ ꓖꓶ ꓔ ꓟ ꓠꓴ ꓟꓶ ꓡꓶꓻ ꓡ ꓛꓲ ꓖꓶ ꓔ ꓟ ꓕꓱ ꓟ ꓠꓬ ꓮꓸ ꓫꓵ ꓥ ꓜꓻ ꓫꓵ ꓫꓵ ꓠꓹ ꓟ ꓥ ꓡꓳ꓿ ꓠꓴ ꓠꓬ ꓙꓵꓻ ꓠꓲꓹ ꓫꓵ ꓫꓵ ꓠꓹ ꓟ ꓥ ꓡꓳ꓿ ꓙꓵꓻ ꓠꓲꓹ ꓐꓯ ꓘꓶꓽ ꓗꓪ ꓐꓰ ꓫꓵ ꓫꓵ ꓠꓹ ꓟ ꓪꓴ-ꓢ ꓖꓶ ꓔ ꓥ꓿ ꓖꓳ ꓡꓱ ꓠꓬꓲ ꓠꓴ ꓐꓯ ꓗꓷ ꓟ ꓕꓱ ꓟ ꓠꓬ ꓢꓴ ꓠꓸ ꓑꓳ ꓐ ꓙꓽ ꓠꓬ ꓮꓸ ꓫꓵ ꓥ ꓠꓴ ꓫꓵ ꓫꓵ ꓗꓷ ꓣꓳ꓿ ꓖꓳ ꓠꓬ ꓣꓳ ꓦ ꓟꓲ ꓠꓻ ꓡꓰ ꓟ ꓥ꓾ ꓦ ꓟꓲ ꓖꓳ ꓟ ꓐꓯ ꓦ ꓟꓲ ꓠꓬ ꓣꓳ ꓡ ꓞꓳ ꓐꓴ ꓥ ꓡꓳ꓿ ꓖꓳ ꓡꓱ ꓠꓬꓲ ꓗꓪ ꓐꓯ ꓔ ꓟ ꓝꓲ ꓓꓴ ꓒꓳ-ꓡꓳ ꓠꓬ ꓦ ꓟꓲ ꓠꓬ ꓣꓳ ꓥ ꓡꓳ꓾ ꓦ ꓟꓲ ꓠꓬ ꓠꓴ ꓪꓽ ꓥ ꓡꓳ꓿ ꓖꓳ ꓡꓱ ꓠꓬꓲ ꓦ ꓟꓲ ꓠꓬ ꓡꓰ ꓟ ꓐꓯ ꓔꓯ ꓣꓳ ꓐꓴ ꓮꓽ ꓙꓵ ꓠꓬ ꓪꓴ-ꓢ ꓐꓯ ꓐꓯ ꓔ ꓟ ꓦ ꓟꓲ ꓡꓰ ꓥꓳ꓿ ꓖꓳ ꓠꓬꓲ ꓣꓳ ꓫꓵꓸ ꓗꓷ ꓟ ꓗꓪ ꓫꓵꓸ ꓗꓷ ꓠ ꓔ꓾ ꓟꓬ ꓢꓶꓽ ꓗꓪ ꓫꓵꓸ ꓠ ꓔ꓾ ꓠꓸ ꓑꓳ ꓗꓪ ꓫꓵꓸ ꓠ ꓔ꓾ ꓟꓬ ꓢꓶꓽ ꓡꓳꓸ ꓟꓳˍ ꓟ ꓗꓪ ꓣꓳ ꓠꓬ ꓙꓲ-ꓢꓴ ꓢꓲ ꓤ ꓡꓰ ꓐꓰ ꓢꓯꓸ ꓔꓬ ꓗꓴ ꓠ ꓔ꓿ ꓮ ꓟꓯ꓿ ꓣꓱꓽ ꓗ ꓟ ꓔꓯ ꓣꓱꓽ ꓡꓯꓼ ꓬꓲ ꓔꓶ ꓓꓴ ꓟ ꓥ꓿ ꓙꓲ-ꓢꓴ ꓢꓲ ꓤ ꓐꓴ ꓐꓯˍ ꓟ ꓕꓲ ꓟ ꓠꓯ ꓣꓳ ꓠꓬ ꓮ ꓡꓲ ꓟꓯꓼ ꓤ ꓠꓯ ꓣꓳ ꓠꓬ our behavior ꓣꓳ ꓢꓯꓸ ꓔꓬ ꓟ ꓕꓲ ꓕꓲ ꓟ ꓟ ꓙꓲ-ꓢꓴ ꓢꓲ ꓤ ꓥꓳ ꓐꓯ ꓠꓴ ꓢꓴ ꓟꓲꓽ ꓙꓬ ꓟꓬ ꓢꓶꓽ ꓟꓳꓻ ꓠꓽ ꓡ꓿ ꓮ ꓟꓯ꓿ ꓪꓴꓸ ꓔ ꓠꓽ ꓣꓳ ꓬꓲ ꓫꓵꓻ ꓫꓵ ꓔ ꓟ ꓥꓳ꓿ ꓮ ꓟꓯ꓿ ꓝꓮꓲ ꓕꓲ ꓟ ꓟꓽ ꓞꓲ ꓠꓴ ꓠꓸ ꓑꓳ ꓗꓪ ꓣꓳ ꓠꓲ ꓕꓱ ꓖꓶˍ ꓟ ꓠꓸ ꓑꓳ ꓑ ꓙꓽˍ ꓟ ꓖꓶ ꓬꓲ ꓫꓵꓻ ꓫꓵ ꓔ ꓥꓳ꓿ ꓝꓲ ꓓꓴ ꓒꓳ-ꓡꓳ ꓐꓯ ꓠꓴ ꓟ ꓖꓳ ꓡꓱ ꓠꓬꓲ ꓣꓳ ꓔꓯ ꓪꓴ-ꓢ ꓠꓲ ꓫꓵꓻ ꓔ ꓟ ꓠꓬꓲ ꓠꓴ ꓠꓬ ꓬꓲ ꓫꓵꓻ ꓫꓵ ꓢꓴ ꓜꓽ ꓫꓵꓻ ꓫꓵ ꓢꓴ ꓡꓰ ꓐꓯˍ ꓟ ꓠꓬ ꓙꓵꓻ ꓠꓲꓹ ꓐꓯ ꓘꓶꓽ ꓔꓯ ꓫꓵꓻ ꓖꓶ ꓢꓴ꓿ ꓙꓵꓻ ꓠꓲꓹ ꓟꓽ ꓙꓳ ꓕꓲ ꓥ ꓟꓲ ꓙꓵꓻ ꓠꓲꓹ ꓙꓳ ꓠꓹ ꓟ ꓐꓱ ꓶ ꓠꓲꓹ ꓫꓵꓻ ꓫꓵ ꓠꓽ ꓡ꓿ ꓠꓵꓻ ꓠꓲꓹ ꓟꓽ ꓙꓳ ꓢꓴ ꓐꓱ ꓥ ꓟꓲ ꓠꓵꓻ ꓠꓲꓹ ꓐꓯ ꓘꓶꓽ ꓫꓵꓻ ꓠꓽ ꓔ꓿ ꓮ ꓟꓯ꓿ ꓠꓵꓻ ꓠꓲꓹ ꓐꓯ ꓟ ꓣꓳ ꓠꓬ ꓫꓵꓽ ꓥ ꓮꓸ ꓫꓵ ꓗꓪ ꓐꓰ ꓖꓰ ꓠꓽ ꓔ꓿ ꓟꓬ ꓢꓶꓽ ꓗꓪ ꓡꓳꓸ ꓓꓳ ꓡ ꓟ ꓗꓪ ꓠꓵꓻ ꓠꓲꓹ ꓟꓳꓸ ꓖꓶ ꓕꓽ ꓠꓬ ꓣꓳ ꓠꓵꓻ ꓠꓲꓹ ꓫꓵꓻ ꓫꓵ ꓩꓴ ꓫꓵꓻ ꓤ ꓠꓲꓹ ꓫꓵꓻ ꓫꓵ ꓖꓶ ꓠꓽ ꓔ꓿ ꓣꓳ ꓠꓯꓸ ꓗꓪ ꓬꓲ ꓫꓵꓻ ꓫꓵ ꓓꓻ ꓟ ꓣꓳ ꓠꓯꓸ ꓗꓪ ꓪꓴ-ꓢ ꓠꓲ ꓕꓲ ꓣꓳ ꓛꓳ ꓕꓲ ꓣꓳ ꓖꓶ ꓓꓻ ꓟ ꓡꓯꓼ ꓫꓴ ꓐꓯ ꓖꓶ ꓟ ꓔ꓿ ꓮ ꓟꓯ꓿ ꓖꓳ ꓡꓱ ꓝꓲ ꓓꓴ ꓒꓳ-ꓡꓳ ꓐꓯ ꓟ ꓕꓲ ꓟ ꓠꓬ ꓪꓴ-ꓢ ꓐꓯ ꓘꓶꓽ ꓕꓲ ꓫꓵꓸ ꓙꓰ ꓟꓽ ꓐꓯ ꓣꓳ ꓫꓱ ꓫꓱ ꓠꓹ ꓟ ꓣꓳ ꓬꓰ ꓠꓹ ꓟ ꓟꓲꓽ ꓐꓬꓱꓼ ꓘꓶꓽ ꓮꓽ ꓙꓵ ꓗꓪ ꓬꓲ ꓫꓵꓻ ꓫꓵ ꓢꓴ ꓒꓬꓱꓼ ꓡ ꓝꓲ ꓐꓱ ꓫꓵ꓿ ꓠꓬꓲ ꓠꓴ ꓐꓰ ꓥꓪ ꓠꓬꓲ ꓠꓴ ꓠꓯ ꓠꓴ ꓒꓴ ꓕꓲ ꓒꓯꓹ ꓙꓳ ꓠꓯ ꓠꓴ ꓖꓶˍ ꓟ ꓬꓲ ꓫꓵꓻ ꓫꓵ ꓡ ꓟꓽ ꓥ꓿ ꓖꓳ ꓡꓱ ꓥ ꓟꓲ ꓝꓮꓲ ꓕꓲ ꓘꓶꓽ ꓐꓯ ꓠꓲ ꓪꓴꓽ ꓡ ꓝꓲ ꓢꓴ ꓠꓬ ꓪꓴ-ꓢ ꓥꓳ ꓗꓪ ꓒꓴ ꓥꓳ ꓓꓰ ꓐꓯ꓿ ꓖꓴ ꓐꓯ ꓟ ꓥ ꓪꓴꓽ ꓡ ꓣꓳ ꓖꓴ꓿ But increase, increase ꓐꓯ ꓓꓴ ꓟ increase ꓐꓯ ꓓꓴ ꓟ ꓙꓳ ꓟ ꓠꓯ ꓐꓶ ꓡ ꓪꓴ ꓫꓵ꓿ Multiplication, multiply ꓪꓴ ꓟ ꓠꓯ ꓐꓶ ꓡ ꓪꓴ ꓫꓵ ꓟ ꓙꓳ ꓩꓴ ꓟ ꓙꓳ ꓬꓲ ꓔꓯ ꓬꓴ ꓮ ꓡꓲ ꓥ usage ꓟ word ꓟ ꓟꓯꓼ ꓫꓵ ꓔꓳ ꓦ ꓕꓲ ꓟ ꓠꓬ ꓐꓶ ꓡ ꓝꓲ ꓙꓳ꓿ ꓕꓲ ꓟ ꓠꓬ ꓪꓴꓽ ꓡ ꓝꓲ ꓙꓳ꓿ ꓮ ꓟꓯ꓿ ꓳ ꓠꓬ ꓐꓶ ꓡ ꓝꓲ ꓟ ꓐꓯ ꓟ ꓠꓯ ꓠꓴ ꓠꓲꓹ ꓫꓵ ꓫꓵ ꓗꓷ ꓟ ꓗꓪ ꓕꓲ ꓒꓯꓹ ꓫꓵ ꓔꓯ ꓐꓶ ꓡ ꓝꓲ ꓙꓳ꓿ ꓮ ꓟꓯ꓿ ꓕꓲ ꓟ ꓥꓳ ꓠꓯ ꓐꓯ ꓠꓲ ꓠꓴ ꓠꓲ ꓕꓲ ꓟ ꓫꓵ ꓪꓴꓽ ꓡ ꓗꓷ ꓢ ꓐꓶ ꓡ ꓝꓲ ꓥꓳ꓿ ꓖꓳ ꓡꓱ ꓗꓷ ꓠꓴ ꓕꓲ ꓟ ꓕꓲ ꓫꓵ ꓔꓶ ꓪ ꓔꓯ ꓠꓯ ꓪꓴꓽ ꓡ ꓝꓲ ꓥꓳ꓿ ꓖꓳ ꓟ ꓑꓶꓸ ꓓꓴ ꓣꓳ ꓠꓲꓹ ꓬꓰ ꓟ ꓮꓽ ꓙꓵ ꓠꓬ ꓬꓲ ꓫꓵꓸ ꓫꓵꓸ ꓗꓷ ꓟ ꓮꓽ ꓙꓵ ꓥ ꓟꓲ ꓙꓵꓻ ꓠꓲꓹ ꓗꓪ ꓐꓰ ꓫꓵꓸ ꓗꓷ ꓟ ꓐꓰ ꓣꓳ ꓠꓲ ꓒꓵꓽ ꓡꓰ ꓥ ꓡꓯꓸ ꓔꓱꓼ ꓬꓰ ꓗꓷ ꓟ ꓕꓱ ꓡꓱ ꓬꓰ ꓗꓷ ꓟ ꓮꓽ ꓙꓵ ꓠꓯꓸꓼ ꓗꓪ ꓠꓬ ꓣꓳ ꓠꓯꓸꓼ ꓗꓪ ꓟ ꓪꓴ-ꓢ ꓦ ꓐꓬ ꓪꓴꓽ ꓡ ꓢꓲ ꓖꓳ ꓦ ꓖꓳ ꓟ ꓠꓲ ꓬꓰ ꓡ ꓕꓯ ꓠꓬ ꓠꓴ ꓬꓰ ꓗꓷ ꓟ ꓡꓯꓼ ꓒꓯꓹ ꓗꓪ ꓐꓰ ꓬꓰ ꓟ ꓠꓸ ꓑꓳ ꓗꓪ ꓐꓰ ꓟꓶ ꓡꓶꓹ ꓗꓪ ꓐꓰ ꓠꓴ ꓙ ꓫꓱꓽ ꓟ ꓦꓬꓼ ꓠꓬꓲ ꓗꓪ ꓮꓽ ꓙꓵ ꓬꓰ ꓗꓷ ꓟ ꓗꓪ ꓐꓰ ꓪꓴꓽ ꓡ ꓟꓴ ꓡ ꓓꓴ ꓒꓬꓱꓼ ꓡ ꓝꓲ ꓥꓳ꓿ ꓠꓬꓲ ꓠꓬꓲ ꓙꓳ ꓢꓲ ꓤ ꓐꓴ ꓦꓬꓼ ꓠꓬꓲ ꓗꓪ ꓣꓳ ꓠꓯꓸꓼ ꓗꓪ ꓢꓯꓼ ꓐꓽ ꓔꓬ ꓟ ꓕꓲ ꓫꓵꓽ ꓙꓳ꓿ ꓕꓲ ꓐꓱ ꓠꓬ ꓟꓸ ꓟꓲ ꓚ ꓓꓴ ꓟ ꓠꓬ ꓗꓷ ꓓ꓿ ꓕꓲ ꓐꓱ ꓠꓬ ꓟꓸ ꓟꓲ ꓠ ꓠꓹ ꓢꓴ ꓟꓶ ꓟꓶ ꓓ꓿ ꓕꓲ ꓐꓱ ꓠꓬ ꓮ ꓡ ꓝꓴ ꓡꓰ ꓟ ꓙꓲ ꓙꓲ ꓖꓬ꓿ ꓳ ꓡꓰ ꓖꓶ ꓠꓴ ꓡꓯꓸ-ꓢꓲ-ꓔꓯ ꓕꓲ ꓟ ꓟ ꓠꓴ ꓜꓲ ꓦꓬꓼ ꓠꓬꓲ ꓟ ꓑ-ꓣ-ꓔꓲ-ꓗꓷ ꓟ ꓠꓴ ꓟ ꓛꓳꓽ ꓡꓳ ꓫꓵꓽ ꓥ꓿ ꓠꓴ ꓬꓲ ꓢꓶꓽ ꓟ ꓫꓵꓽ ꓓꓱꓼ ꓠꓴ ꓜꓲ ꓦꓬꓼ ꓠꓬꓲ ꓟ ꓬꓲ ꓢꓶꓽ ꓟ ꓡꓰ ꓫꓵꓽ ꓓꓱꓼ ꓐ ꓡ꓿ ꓡ ꓛꓲ ꓟ ꓠꓽ ꓡꓶꓽ ꓖꓬ ꓥ꓿ ꓮ ꓡꓲ ꓖꓶ ꓬꓲ ꓢꓶꓽ ꓟ ꓕꓲ ꓟ ꓡꓰ ꓟꓽ ꓟꓳꓻ ꓫꓵ ꓐꓯ ꓖꓴ ꓟꓽ ꓓ꓿ ꓦ ꓡꓱ ꓢꓴ ꓟꓲ ꓠꓯ ꓖꓴ ꓟꓲ ꓟꓲ ꓟꓸ ꓟꓲ ꓟ ꓙꓲ ꓚ ꓗꓴꓸ ꓖꓴ ꓠꓴ ꓠꓲꓹ ꓟꓽ ꓙꓳ ꓢꓴ ꓐꓯ ꓖꓴ ꓟꓽ ꓓ꓿ ꓠꓴ ꓠꓲꓹ ꓐꓯ ꓠꓴ ꓟꓸ ꓟꓲ ꓚ ꓪꓯ ꓟꓳꓸ ꓟꓽ ꓐ ꓡ ꓢꓲ꓾ ꓠꓴ ꓠꓲꓹ ꓐꓯ ꓠꓴ ꓟꓸ ꓟꓲ ꓠꓬ ꓢꓷꓸ ꓟꓳꓸ ꓟꓽ ꓐ ꓡ ꓢꓲ꓾ ꓠꓴ ꓠꓲꓹ ꓐꓯ ꓟ ꓕꓲ ꓟ ꓠꓬ ꓠꓴ ꓛꓳ ꓫꓱꓽ ꓟ ꓜꓲ ꓦꓬꓼ ꓠꓬꓲ ꓪ ꓠꓴ ꓠꓲꓹ ꓟꓳꓸ ꓐ ꓡ ꓢꓷꓸ ꓐ ꓡ꓿ ꓖꓳ ꓡꓱ ꓠꓬꓲ ꓠꓬꓲ ꓟ ꓦꓬꓼ ꓠꓬꓲ ꓪ ꓣꓳ ꓠꓬ ꓟꓶꓽ ꓡꓶꓹ ꓗꓪ ꓓꓰꓽ ꓗꓹ ꓛꓲ ꓟ ꓠ ꓠꓸ ꓑꓳ ꓪ ꓠꓹ ꓠꓹ ꓢ ꓢꓲ ꓠꓲ ꓮ ꓠꓯ ꓕꓽ ꓐꓯ ꓢꓲ ꓬꓲ ꓛꓳ ꓫꓱꓽ ꓚꓱꓹ ꓐꓰ ꓬꓲ ꓜꓶꓻ ꓦꓬꓼ ꓠꓬꓲ ꓮ ꓡꓲ ꓫꓵꓽ ꓥ ꓐꓷˍ꓿ ꓮ ꓟꓯ꓿ Praise the Lord. ꓔꓯ ꓥꓳ ꓐꓯ ꓠꓬ ꓥꓪ ꓕꓲ ꓧꓶꓸ ꓠꓬ ꓟꓸ ꓟꓲ ꓢꓷꓸ ꓠꓲꓹ ꓟꓸ ꓟꓲ ꓥ ꓕꓱ ꓢꓷꓸ ꓠꓲꓹ ꓢꓴ ꓡꓯ ꓤ ꓠꓱ ꓢꓷꓸ ꓠꓲꓹ ꓢꓯꓼ ꓖꓶ ꓢꓯꓼ ꓖꓶ ꓐꓯˍ ꓥ꓿ ꓣꓳ ꓞꓳ ꓫꓵꓽ ꓡꓯ ꓜꓲ ꓔ ꓢꓷꓸ ꓠꓲꓹ ꓗꓪ ꓘꓶꓸ ꓢꓴ ꓔꓯ ꓐꓯˍ꓿ ꓮ ꓐꓶ ꓥ ꓣꓳ ꓤ ꓠꓱ ꓟ ꓔꓯ ꓢꓯꓼ ꓕꓵꓼ ꓠꓯꓹ ꓥ ꓐꓯ ꓐ ꓡ꓿ ꓮ ꓟꓯ꓿ ꓣꓳ ꓤ ꓠꓱ ꓔꓯ ꓥ ꓢꓷꓸ ꓠꓲꓹ ꓟꓽ ꓢꓯꓼ ꓕꓵꓼ ꓥ ꓐꓯ ꓟꓽ ꓙꓵ ꓡꓯ꓿ ꓥ ꓟ ꓒ-ꓪ ꓟꓽ ꓙꓳ꓿ ꓟꓽ ꓥ꓿ ꓣꓳ ꓤ ꓠꓱ ꓔꓯ ꓣꓳ ꓠꓲꓹ ꓢꓯꓼ ꓕꓵꓼ ꓠꓯꓹ ꓠꓲ ꓮꓸ ꓙꓵ ꓟ ꓮꓸ ꓙꓵ ꓟ ꓕꓲ ꓠꓬꓲ ꓕꓲ ꓠꓬꓲ ꓮꓸ ꓙꓵ ꓕꓲ ꓟ ꓢꓳꓹ ꓫꓵꓽ ꓟꓽ ꓥ꓿ ꓔꓶ ꓓꓴ ꓟꓽ ꓢ ꓕꓲ ꓧꓪ ꓟ ꓗꓹ ꓠꓲ ꓖꓪ ꓖꓶ ꓟꓸ ꓟꓲ ꓕꓲ ꓗꓹ ꓚ ꓢꓯꓼ ꓪ ꓪ ꓗꓷ ꓠꓲ ꓫꓵꓽ ꓑꓬꓱ ꓢꓳ ꓠꓹ ꓟ ꓔꓶ ꓠꓹ ꓟ ꓡ ꓠꓴ ꓕꓽ ꓗꓹ ꓟ ꓛꓬ ꓚꓵ ꓪꓴꓽ ꓥ꓿ ꓤ ꓠꓱ ꓟ ꓕꓱ ꓡꓱ ꓦꓵꓻ ꓢꓲ ꓬꓲ ꓔꓱꓹ ꓔꓱꓹ ꓪꓴꓽ ꓡꓳ ꓫꓵꓽ ꓟꓽ ꓥ꓿ ꓮ ꓟꓯ꓿ ꓤ ꓠꓱ ꓟ ꓕꓱ ꓡꓱ ꓦꓵꓻ ꓢꓲ ꓖꓪ ꓐꓳ ꓟ ꓪ ꓡ ꓦꓴ ꓟ ꓔꓯ ꓡ ꓡꓳ ꓫꓵꓽ ꓟꓽ ꓥ꓿ ꓖꓳ ꓡꓱ ꓧꓳ ꓜꓲ ꓞꓳ ꓗꓪ ꓟ ꓦ ꓕꓲ ꓒꓳꓹ ꓗꓪ ꓥ ꓟꓲ ꓝꓲ ꓓꓴ ꓒꓳ-ꓡꓳ ꓐꓯ ꓟ ꓠꓬ ꓥꓪ ꓕꓲ ꓣꓳ ꓬꓰ ꓟꓽ ꓐꓯ꓿ ꓮ ꓟꓯ꓿ ꓠꓬꓲ ꓠꓬꓲ ꓣꓳ ꓟꓲ ꓠꓯ ꓗꓪ ꓔꓬ ꓢꓴ ꓠꓯ ꓟꓸ ꓟꓲ ꓡꓰ ꓚ ꓥꓳ ꓙꓳ꓾ ꓛꓲ ꓐꓶ ꓡꓰ ꓛꓲ ꓥꓳ ꓙꓳ꓾ ꓟꓴꓽ ꓖꓪ ꓡꓰ ꓧꓳꓽ ꓥꓳ ꓙꓳ꓾ ꓮꓸ ꓫꓵ ꓡꓰ ꓥꓳ ꓐꓯ ꓢꓴ ꓠꓬꓲ ꓢꓴ ꓟꓽ ꓫꓵ ꓥꓳ꓿ ꓖꓳ ꓡꓱ ꓠꓬ ꓮꓸ ꓫꓵ ꓥ ꓐꓯ ꓡꓯꓼ ꓫꓴ ꓕꓲ ꓟ ꓐꓱ ꓖꓶ꓾ ꓡꓯꓼ ꓫꓴ ꓕꓲ ꓟ ꓮꓽ ꓟ ꓔꓯ ꓖꓶ ꓠ ꓔ꓾ ꓡꓯꓼ ꓫꓴ ꓮ ꓡꓲ ꓟ ꓔꓯ ꓖꓶ ꓠ ꓔ꓾ ꓡꓯꓼ ꓫꓴ ꓕꓲ ꓟ ꓕꓱ ꓕꓱ ꓚꓱꓸ ꓡꓯꓼ ꓧꓳ ꓝꓲ ꓕꓽ ꓠꓯ ꓪꓴ-ꓢ ꓗꓴꓷꓼ ꓪꓴꓽ ꓡꓳ ꓫꓵꓽ ꓥ꓿ ꓕꓲ ꓐꓱ ꓠꓬ ꓫꓵꓽ ꓬꓲ ꓥꓳ ꓬꓲ ꓜꓲꓽ ꓒ ꓬꓲ ꓥꓳ ꓙꓳ꓾ ꓮ ꓑ ꓢꓯꓼ-ꓗꓷ-ꓕꓲ ꓟ ꓬꓲ ꓥꓳ ꓙꓳ꓾ ꓮ ꓑ ꓬꓲ ꓙꓳ ꓙꓳ ꓬꓰ ꓕꓴ ꓟꓯꓼ ꓐꓰ ꓫꓵꓽ ꓠꓬꓲ ꓢꓲ ꓗꓳ ꓢꓴ ꓗꓪ ꓮꓽ ꓙꓵ ꓞꓳ ꓬꓲ ꓔꓱꓹ ꓙꓳ ꓔꓲ ꓔꓳꓹ ꓐꓯ ꓠꓬꓲ ꓢꓲ ꓮ ꓗꓪ ꓓꓻ ꓢꓲ ꓖꓳ ꓟ ꓑꓶꓸ ꓓꓴ ꓝꓲ ꓓꓴ ꓒꓳ-ꓡꓳ ꓐꓯ ꓟ ꓠꓬ ꓡꓯꓼ ꓫꓴ ꓕꓲ ꓙꓳ ꓐ ꓡꓯꓽ ꓘꓳ ꓡꓯꓼ ꓫꓴ ꓕꓲ ꓙꓳ ꓟꓽ ꓥ꓾ ꓟꓸ ꓡꓯꓽ ꓘꓳ ꓡꓯꓼ ꓫꓴ ꓕꓲ ꓟ ꓔꓯ ꓢꓷꓸ ꓡꓰ ꓕꓽ ꓠꓬ ꓬꓲ ꓔꓶ ꓬꓲ ꓬꓲ ꓐꓲ ꓠꓹ ꓟ ꓬꓲ ꓚꓴ ꓬꓲ ꓐꓲ ꓠꓹ ꓟ ꓐꓱ ꓬꓲ ꓢꓯꓼ ꓖꓶ ꓔꓬ ꓗꓳ ꓞꓳ ꓔꓯ꓿ ꓖꓳ ꓡꓱ ꓠꓬꓲ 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 ꓬꓲꓼ ꓤ ꓤ ꓐꓴ ꓡꓰ ꓔꓶ ꓢꓴ ꓔꓶ ꓝꓲ ꓬꓲ ꓙꓰ ꓕꓲ ꓢꓴ ꓕꓲ ꓬꓲ ꓙꓰ ꓡꓰ ꓕꓲ ꓡꓯ ꓐꓯ ꓬꓲ ꓙꓰ ꓕꓲ ꓧꓪ ꓕꓲ ꓢꓲ ꓣꓳ ꓡꓳ ꓫꓵꓽ ꓥ ꓟꓳ꓿ ꓬꓲ ꓙꓰ ꓕꓲ ꓐꓯ ꓕꓯ ꓠꓬ ꓔꓶ ꓦꓳ ꓟ ꓬꓲ ꓙꓰ ꓕꓲ ꓪꓽ ꓕꓲ ꓦꓬꓼ ꓕꓲ ꓢꓲ ꓠꓲ ꓟꓽ ꓓ꓿ ꓬꓲ ꓙꓰ ꓕꓲ ꓟ ꓗꓪ ꓠꓬ be faithful ꓦ ꓡꓱ ꓐꓳ ꓟ ꓙꓳ ꓟ ꓓ꓿ ꓪꓴ-ꓢ ꓠꓬ ꓶꓼ ꓥꓳ ꓙꓱꓽ ꓡꓳ ꓐꓯ ꓕꓽ ꓔꓳ ꓟ ꓙꓱꓽ ꓡ ꓥ꓿ ꓣꓳ ꓔꓽ ꓟ ꓟ ꓛꓳ ꓙꓱꓽ ꓡ꓿ Praise the Lord. ꓣꓳ ꓦꓲ-ꓢꓲ-ꓣꓲ ꓟ ꓛꓳ ꓫꓵꓽ ꓕꓲ ꓐꓱ ꓥ ꓔꓯ ꓕꓲ ꓧꓶꓹ ꓐꓯ ꓡ ꓟꓸ ꓒ ꓡꓰ ꓡꓯ ꓠꓴ ꓪꓽ ꓕꓲ ꓩꓴ ꓕꓲ ꓩꓴ ꓙꓳ ꓕꓲ ꓩꓴ ꓙꓳ ꓥ ꓕꓽ ꓘꓶꓸ ꓐꓯ ꓡ ꓠꓬ ꓕꓲ ꓐꓱ ꓥ ꓟꓽ ꓓꓻ ꓟ ꓥ ꓠꓬꓲ ꓔꓳ ꓟꓽ ꓓꓻ ꓐꓯꓳ꓿ ꓮ ꓕꓽ ꓟꓽ ꓓꓻ ꓪꓰ ꓢꓴ ꓢ ꓦꓬꓼ ꓢꓯꓼ ꓕꓵꓼ ꓠꓬ ꓥ ꓠꓬꓲ ꓞꓲ ꓗꓴ ꓢꓯꓼ ꓕꓵꓼ ꓓꓳ ꓪꓰ ꓒꓱ-ꓣꓷ ꓢꓴ ꓟꓽ ꓥ꓿ ꓪꓴꓸ ꓔꓯ ꓥ ꓐꓯ ꓖꓳ ꓣꓳ ꓓꓴꓽ ꓙꓽ ꓧꓶ ꓠꓲ ꓫꓸ ꓠꓲ ꓢꓯꓼ ꓕꓵꓼ ꓔꓯ ꓪ ꓟꓽ ꓢꓷꓸ ꓓ ꓗꓷ ꓬꓲ ꓢꓶꓽ ꓟ ꓓꓱꓼ ꓔꓯ ꓟꓳꓻ ꓔꓯ ꓪꓽ ꓘꓶꓸ ꓙꓲꓽ ꓐꓱ ꓫꓵꓽ꓿ ꓖꓳ ꓡꓱ ꓥ ꓟꓲ ꓪꓴ-ꓢ ꓠꓬ ꓬꓲ ꓢꓶꓽ ꓟ ꓔꓯ ꓟꓽ ꓟꓳꓻ꓾ ꓠꓴ ꓮ ꓡꓲ ꓫꓸ ꓗꓷ ꓟ ꓮ ꓡꓲ ꓢꓯꓼ ꓕꓵꓼ ꓗꓷ ꓔꓯ ꓬꓲ ꓠꓯꓸꓼ ꓗꓪ ꓙꓵꓻ ꓕꓶꓻ ꓟ ꓗꓪ ꓬꓲ ꓔꓯ ꓡꓯꓼ ꓒꓯꓹ ꓪꓳꓻ ꓢꓲ ꓛꓱꓽ ꓡ ꓟ ꓔꓯ ꓬꓲ ꓟꓽ ꓟꓲ ꓡꓰ꓿ Praise the Lord. ꓖꓳ ꓙꓰ ꓟꓲ ꓪꓴ-ꓢ ꓣꓳ ꓔꓯ ꓣꓳ ꓙꓳ ꓔꓯ ꓛꓵꓽ ꓔꓴ ꓡ ꓐꓯ ꓕꓽ ꓠꓯ ꓣꓳ ꓦꓲ-ꓢꓲ-ꓕꓲ ꓣꓳ ꓬꓲ ꓠꓯꓸꓼ ꓗꓪ ꓦ ꓡꓱ ꓐꓳ ꓐꓳ ꓣꓳ ꓞꓳ ꓙꓳ ꓗꓷ ꓟ ꓙ ꓫꓴꓽ ꓗꓷ ꓡꓰ ꓪꓴ-ꓢ ꓛꓳꓽ ꓔꓯ ꓣꓳ ꓙꓳ ꓡꓳ ꓫꓵꓽ ꓥ꓿ ꓪꓴ-ꓢ ꓠꓽ ꓒꓬꓼ ꓡ ꓪꓴ ꓫꓸ ꓘꓹ ꓗꓪ ꓙꓳ ꓟꓽ ꓖꓰ꓿ ꓣꓳ ꓢꓲ ꓟꓲ ꓠꓯ ꓫꓸ ꓘꓹ ꓟ ꓠꓬꓲ ꓗꓪ ꓒꓬꓼ ꓡ ꓪꓴ ꓖꓰ ꓢꓴ ꓘꓶꓸ ꓙ ꓕꓲ ꓑ ꓕꓲ ꓑ ꓐꓳ ꓡ ꓝꓲ ꓢꓯ ꓕꓲ ꓑ ꓕꓲ ꓑ ꓕꓲ ꓑ ꓕꓲ ꓑ ꓕꓲ ꓑ ꓕꓲ ꓑ ꓙꓰ ꓘꓴ ꓚꓴ ꓡꓰ ꓕꓲ ꓑ ꓐꓯ ꓟꓽ ꓓꓳ ꓡ ꓠꓴ ꓡꓳꓸ ꓡꓳꓸ ꓟꓽ ꓡ ꓟꓽ ꓦ ꓟꓽ ꓙꓲ ꓡ ꓠꓴ ꓟꓽ ꓪ ꓢꓲ ꓖꓳ ꓟ ꓑꓳꓸ ꓓꓴ ꓠꓬꓲꓸ ꓠꓬꓲ ꓣꓳ ꓜꓲ ꓠꓬꓲ ꓗꓪ ꓟꓲ ꓪꓴ-ꓢ ꓐꓰ ꓙ ꓫꓬꓹ ꓠꓬ ꓜꓲ-ꓣꓳ ꓪ ꓙꓳ ꓖꓲ ꓠꓹ ꓔ꓿ ꓮ ꓟꓯ꓿ ꓠꓴ ꓜꓲ-ꓣꓳ ꓪ ꓙꓳ ꓠꓴ ꓦꓲ-ꓣꓳ ꓗꓷ ꓡ ꓐꓰ ꓫꓵ꓿ ꓮ ꓟꓯ꓿ ꓠꓴ ꓜꓲ-ꓣꓳ ꓪ ꓙꓳ ꓠꓴ ꓦꓲ-ꓣꓳ ꓗꓷ ꓐ ꓡꓳ ꓫꓵ ꓪꓴ-ꓢ ꓐꓰ ꓙ ꓫꓱ ꓔ꓿ ꓠꓴ ꓪꓴ-ꓢ ꓐꓰ ꓙ ꓟꓽ ꓫꓱ ꓠꓴ ꓦꓲ ꓜꓲ-ꓣꓳ ꓪ ꓙꓳ ꓦꓲ-ꓣꓳ ꓟꓽ ꓗ ꓠꓴ ꓜꓲ-ꓣꓳ ꓪ ꓔꓲ ꓞꓲ ꓥꓳ꓿ ꓖꓳ ꓡꓱ ꓥ ꓟꓲ ꓠꓬꓲ ꓪꓴ-ꓢ ꓗꓪ ꓣꓳ ꓙ ꓫꓱ ꓡꓳ ꓐꓯ ꓔ ꓠꓯ ꓮ ꓬꓹ ꓩꓴ ꓪ ꓙꓳ ꓠꓬ ꓦꓲ-ꓣꓳ ꓟ ꓠꓬ ꓓꓯ ꓡ ꓥꓳ꓿ ꓖꓳ ꓡꓱ ꓠꓬꓲ ꓕꓱ ꓗꓪ ꓣꓳ ꓠꓯꓸꓼ ꓗꓪ ꓪꓴ-ꓢ ꓠꓲ ꓟꓲꓽ ꓬꓰ ꓡ ꓕꓽ ꓠꓲ ꓜꓲ-ꓣꓳ ꓪ ꓙꓳ ꓟꓲꓽ ꓬꓰ ꓔꓴ ꓥ꓿ ꓠꓴ ꓮꓽ ꓘꓶꓸ ꓓꓻ ꓝꓲ ꓟꓲꓽ ꓬꓰ ꓠꓲ ꓠꓴ ꓔ ꓔꓲ ꓟꓽ ꓐꓯ꓿ ꓠꓴ ꓮꓽ ꓘꓶꓸ ꓙꓳˍ ꓢꓲ ꓥ ꓠꓴ ꓔꓯ ꓡ ꓢꓲ ꓬꓲꓻ ꓙ ꓡꓯ ꓟꓽ ꓐꓯ꓿ ꓠꓴ ꓮꓸ ꓫꓵ ꓡꓰ ꓟꓽ ꓙꓳˍ ꓕꓯ ꓥꓪ ꓔꓯ ꓠꓴ ꓙꓳ ꓔꓬ ꓠꓬ ꓥꓪ ꓟꓲꓽ ꓬꓰ ꓥꓳ꓿ ꓮ ꓟꓯ꓿ ꓠꓴ ꓮꓸ ꓫꓵ ꓡꓰ ꓟꓽ ꓙꓳˍ ꓕꓯ ꓬꓰ-ꓢꓴ ꓠꓴ ꓛꓲ ꓔꓱꓹ ꓪ ꓗꓷ ꓔ ꓡꓯ ꓥ ꓟꓲꓽ ꓬꓰ ꓥꓳ꓿ ꓗꓳ ꓠꓬꓲ ꓟꓲ ꓠꓬꓲ ꓕꓲ ꓗꓪ ꓝꓲ ꓓꓴ ꓒꓳ-ꓡꓳ ꓐꓯ ꓔꓯ ꓟ ꓠꓬ ꓡꓯꓼ ꓫꓴ ꓠꓬ ꓮꓽ ꓙꓵ ꓗꓪ ꓬꓲꓻ ꓙꓬ ꓕꓲ ꓮ ꓡꓲ ꓬꓲꓻ ꓙꓬ ꓕꓲ ꓡꓯ ꓐꓯ ꓕꓲ ꓣꓳ ꓛꓲ ꓕꓲ ꓣꓳ ꓢꓯꓼ ꓖꓶ ꓡꓯ ꓦꓴ꓿ Praise the Lord. ꓠꓴ ꓠꓯꓸꓼ ꓗꓪ ꓬꓰ-ꓢꓴ ꓙꓲ-ꓢꓴ ꓠꓬꓹ ꓢꓲ ꓔꓶ ꓔ ꓟ ꓑꓶꓸ ꓓꓴ ꓗꓪ ꓡꓰ ꓢꓯꓼ ꓖꓶ꓿ ꓠꓴ ꓗꓪ ꓐꓳ ꓠꓲꓹ ꓡꓳ ꓐꓯ ꓔ ꓣꓳ ꓕꓲ ꓗꓪ ꓬꓲ ꓙꓲ ꓘꓪ ꓠꓬ ꓞꓹ ꓖꓶ ꓟꓽ ꓔꓳ ꓡꓳ ꓟ ꓞꓹ ꓠꓽ ꓞꓹ ꓫꓵ ꓡꓳ ꓫꓵ ꓔꓯ ꓟꓲ ꓡꓰ ꓟꓸ ꓒ ꓢ ꓟꓶ ꓣꓳ ꓮ ꓠꓬ ꓞꓹ ꓔꓳ ꓡ ꓞꓹ ꓔꓳ ꓮ ꓠꓬ ꓞꓹ ꓡꓰ ꓞꓹ ꓫꓵ ꓔꓯ ꓟꓽ ꓟꓸ ꓒ ꓑꓹ ꓐꓬ ꓪ ꓙꓳ ꓮꓸ ꓙꓳ ꓙꓬ ꓡꓯ ꓙꓬ ꓡꓯ ꓙꓳ ꓟꓽ ꓖꓬꓳ ꓟꓽ ꓔꓳ ꓡꓳ꓿ ꓞꓹ ꓗꓹ ꓫꓬ ꓠꓬ ꓟꓴꓽ ꓗꓪ ꓬꓲ ꓩꓴ ꓤ ꓟꓽ ꓙꓬ ꓠꓬ ꓡꓰ ꓕꓲ ꓗꓪ ꓡꓰ ꓟꓽ ꓔꓴ ꓡ ꓡꓯ꓿ ꓪꓴꓸ ꓟ ꓠꓬꓹ ꓔꓴ ꓟ ꓡꓰ ꓡꓳ ꓓꓰ ꓑ ꓟ ꓢꓲ ꓠꓬꓹ ꓢꓲ ꓙꓳ ꓢꓳ ꓩ ꓟ ꓡꓰ ꓟꓽ ꓥ ꓢꓲ ꓪꓴꓸ ꓟ ꓡꓰ ꓟꓽ ꓓ ꓢꓲ ꓪꓴꓸ ꓟ ꓡꓰ ꓮꓸ ꓫꓵ ꓑꓶꓸ ꓓꓴ ꓔꓯ ꓕꓱ ꓛꓱ ꓕꓱ ꓗꓹ ꓛꓲ ꓠꓴ ꓟꓽ ꓙꓳ ꓡ ꓙꓳ ꓟꓽ ꓙꓳ꓿ ꓕꓱ ꓛꓱ ꓙ ꓡꓯꓽ ꓧꓪ ꓟ ꓗꓹ ꓛꓲ ꓟ ꓕꓱ ꓕꓱ ꓪꓽ ꓡꓯꓽ ꓧꓪ ꓟ ꓢꓯꓼ ꓖꓶ ꓡꓯꓽ ꓧꓪ ꓟ ꓙꓳ ꓔ꓿ ꓣꓲ-ꓩ-ꓣꓷ-ꓫꓲ-ꓟꓯꓼ꓿ ꓮ ꓟꓯ꓿ ꓔꓱ ꓗꓪ ꓡꓯꓸ ꓢꓸ ꓣꓳ ꓬꓲꓼ ꓬꓲ ꓘꓴꓽ ꓗꓪ ꓟ ꓣꓳ ꓠꓯꓸꓼ ꓗꓪ ꓮꓸ ꓫꓵ ꓥ ꓢꓲ ꓡꓰ ꓣꓳ ꓬꓲꓼ꓿ ꓮ ꓟꓯ꓿ ꓣꓳ ꓠꓯꓸꓼ ꓗꓪ ꓢꓲ ꓡꓰ ꓟ ꓙꓳˍ ꓥ꓿ ꓖꓳ ꓡꓱ ꓠꓬꓲ ꓖꓳ ꓟ ꓔꓯ ꓐꓯ ꓖꓳ ꓡꓱ ꓢꓯꓼ ꓖꓶ ꓧꓪ ꓟ ꓬꓲ ꓙꓰ ꓕꓲ ꓡꓯꓽ ꓘꓳ ꓬꓲ ꓞꓹ ꓕ ꓕꓲ꓿ ꓮ ꓟꓯ꓿ ꓖꓳ ꓗꓪ ꓬꓲ ꓗꓪ ꓔꓯ ꓫꓵꓽ ꓪ ꓔꓯ ꓥ ꓖꓳ ꓗꓪ ꓢꓲ ꓜꓲ ꓬꓲ ꓞꓹ ꓕꓲ ꓡ ꓘꓶꓸ ꓠꓬꓲ ꓥ꓿ ꓥ ꓟꓲ ꓐꓯ ꓖꓶ ꓠꓯ ꓦ ꓡꓱ ꓬꓲ ꓘꓴꓽ ꓗꓪ ꓦ ꓡꓱ ꓢꓴ ꓠꓯꓸꓼ ꓗꓪ ꓬꓲ ꓛꓵꓼ ꓕꓲ ꓟ ꓬꓲ ꓛꓵꓼ ꓟ ꓕꓲ ꓬꓲ ꓞꓹ ꓕꓲ ꓡ ꓗꓷ ꓠꓬ ꓖꓶ ꓫꓵꓽ ꓖꓴ ꓕꓲ ꓐꓱ ꓡꓰ ꓦ ꓠꓯꓸꓼ ꓗꓪ ꓪꓴꓽ ꓡ ꓟ ꓢꓯꓸ ꓬꓲ ꓞꓹ ꓣꓳ ꓕꓲ ꓣꓳ ꓫꓵꓽ ꓡ ꓜꓲ ꓞꓹ ꓣꓳ ꓕꓲ ꓣꓳ ꓘꓶꓸ ꓠꓬ ꓢꓴ ꓔꓯ ꓮ ꓖꓶ ꓕꓲ ꓘꓶꓽ ꓛꓲ ꓠꓬꓲ ꓟꓶ ꓢꓴ ꓓꓳꓽ ꓚ ꓖꓶ ꓠꓴ ꓟ ꓐꓯ ꓜꓽ ꓘꓪ ꓖꓶ ꓢꓲ ꓖꓶ ꓗꓪ ꓛꓲ ꓓꓳꓽ ꓚ ꓢꓴ ꓟ ꓔꓯ ꓜꓽ ꓘꓪ ꓟꓯꓻ ꓝꓲ ꓚ ꓝꓲ ꓟꓽ ꓥ꓿ ꓮꓸ ꓫꓵ ꓙꓲ ꓘꓶꓽ ꓟꓽ ꓚꓳ ꓫꓵꓽ ꓙꓲ ꓓꓳꓽ ꓟꓽ ꓚꓳ ꓦ ꓡꓱ ꓠꓯꓸꓼ ꓦ ꓡꓱ ꓢꓴ ꓠꓯꓸꓼ ꓗꓪ ꓘꓶꓸ ꓙꓳ꓿ ꓢꓴ ꓕꓲ ꓘꓶꓽ ꓐꓯ ꓡ ꓐꓯ ꓖꓪ ꓟꓽ ꓥ꓿ ꓮ ꓖꓪ ꓑ ꓮ ꓘꓳ ꓡꓯ ꓖꓪ ꓟꓽ ꓥ ꓣꓳ ꓕꓱ ꓢꓴ ꓐꓯ ꓖꓴ ꓟꓽ ꓓ ꓔꓯ ꓘꓶꓻ ꓕꓱ ꓬꓰ ꓟꓶ ꓳ ꓟ ꓮꓸ ꓫꓵ ꓪꓽ ꓬꓲ ꓞꓹ ꓕꓲ ꓢꓴ ꓟ ꓥ꓿ ꓬꓲ ꓞꓹ ꓕꓲ ꓢꓴ ꓟ ꓖꓳ ꓡꓱ ꓟꓲ ꓬꓲ ꓛꓵꓼ ꓕꓲ ꓢꓴ ꓒꓬꓱꓼ ꓡ ꓝꓲ ꓟꓯ꓿ ꓬꓲ ꓛꓵꓼ ꓕꓲ ꓡ ꓬꓲ ꓙꓳ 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 ꓬꓲ ꓜꓲ ꓟ ꓢꓯꓸ ꓡ ꓥ ꓢꓲ ꓬꓲ ꓐꓲ ꓟ ꓢꓯꓸ ꓢꓲ ꓬꓲ ꓜꓲ ꓟ ꓢꓯꓸ ꓡ ꓡꓯ ꓬꓲ ꓞꓹ ꓟ ꓕꓲ ꓠꓬꓲ ꓟꓽ ꓫꓵꓻ ꓢꓲ ꓫꓵꓻ ꓟꓳ꓿ ꓟꓲ ꓠꓬꓲ ꓟꓲ ꓪꓴ-ꓢ ꓣꓳ ꓔꓯ ꓘꓴ ꓔ ꓟ ꓠꓬ ꓮꓸ ꓫꓵ ꓗꓪ ꓐꓰ ꓔꓶ ꓙꓱꓽ ꓔꓯ ꓘꓴ ꓔ ꓡ꓿ ꓣꓳ ꓔꓯ ꓘꓴ ꓔ ꓟ ꓠꓬ ꓕꓲ ꓣꓳ ꓛꓳ ꓕꓲ ꓣꓳ ꓬꓲ ꓛꓵꓼ ꓗꓪ ꓐꓰ ꓕꓲ ꓡꓯꓽ ꓘꓳ ꓢꓲ ꓠꓲ ꓬꓲ ꓘꓴꓽ ꓗꓪ ꓞꓹ ꓔꓬ ꓟ ꓬꓲ ꓘꓴꓽ ꓗꓪ ꓮ ꓡꓲ ꓥ ꓬꓲ ꓜꓲ ꓤ ꓳ ꓧꓶ ꓔꓬ ꓟ ꓬꓲ ꓜꓲ ꓦ ꓠꓯꓸꓼ ꓗꓪ ꓳ ꓧꓶ ꓔꓬ ꓟ ꓢꓯꓼ ꓐꓽ ꓔꓬ ꓟ ꓔꓯ ꓠꓵꓽ ꓡ ꓠ ꓬꓲ ꓒꓬꓽ ꓠꓵꓽ ꓡ ꓠ ꓬꓲ ꓣꓱꓽ ꓓꓳ ꓡ ꓠꓹ ꓟ ꓐꓱ ꓣꓳ ꓔꓯ ꓪꓴ-ꓢ ꓡꓰ ꓘꓴ ꓔ ꓥ꓿ ꓢꓯꓼ ꓕꓲ ꓖꓶ ꓘꓶꓽ ꓕꓽ ꓠꓬꓲ ꓗꓹ ꓛꓲ ꓦꓯ ꓡꓳ ꓐꓯ ꓓꓰ ꓟꓽ ꓗꓹ ꓛꓲ ꓦꓯ ꓡꓳ ꓐꓯ ꓓꓽ ꓗꓹ ꓛꓲ ꓫꓵꓽ ꓥꓳ꓿ ꓮ ꓟꓶ ꓪꓯ ꓦꓯ ꓡꓳ ꓐꓯ ꓓꓴ ꓗꓪ ꓠꓽ ꓩꓰ-ꓢꓲ-ꓐꓴ ꓗꓪ ꓠꓽ ꓕꓲ ꓐꓯ ꓖꓴ ꓟ ꓔꓯ ꓗꓰ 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 ꓕꓲ ꓐꓯ ꓪꓯ ꓕꓲ ꓡꓯ ꓕꓲ ꓡꓯ ꓕꓲ ꓡꓰ ꓬꓰ ꓢꓴ ꓐꓯ ꓖꓴ ꓟ ꓓꓻ ꓗꓹ ꓧꓪ ꓢꓴ ꓟ ꓬꓲ ꓔꓯ ꓟꓽ ꓬꓲ ꓡ ꓕꓲ ꓖꓽ ꓘꓹ ꓖꓽ ꓘꓹ ꓗꓪ ꓗꓪ ꓫꓵꓽ ꓥ ꓐꓯ ꓓꓴ ꓖꓽ ꓧꓪ ꓢꓴ ꓐꓶ ꓟꓶ ꓟꓳꓻ ꓤ ꓗꓪ ꓗꓪ ꓟ ꓝꓴ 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 ꓙꓳ ꓒꓴ ꓖꓴ ꓮ ꓡꓲ ꓐꓯ ꓬꓲ ꓕꓲ ꓐꓱ ꓡꓯꓸ ꓟ ꓬꓰ ꓢꓴ ꓗꓹ ꓛꓲ ꓢꓴ ꓐꓯ ꓖꓴ ꓟ ꓓ ꓡꓯꓸ ꓟ ꓬꓰ ꓪꓯ ꓗꓹ ꓛꓲ ꓫꓵꓽ ꓮ ꓘꓶ ꓐꓲ ꓟ ꓘꓶ ꓐꓲ ꓟ ꓐꓯ ꓗꓹ ꓛꓲ ꓫꓴ ꓖꓪ ꓮꓽ ꓔꓴ ꓟ ꓓꓵꓽ ꓬꓲ ꓟꓽ ꓢꓷ꓿ ꓕꓲ ꓐꓱ ꓖꓪ ꓑ ꓛꓳ ꓑ ꓠꓴ ꓓꓳꓹ ꓓꓳ ꓡ ꓥ ꓙꓳ ꓩꓰ-ꓢꓲ-ꓐꓴ ꓛꓳ ꓓ ꓠꓽ ꓟꓶ ꓟꓶ ꓥ ꓪꓯ ꓟꓴꓽ ꓗꓪ ꓝꓲ ꓓꓴ ꓐꓰ ꓪꓯ ꓬꓲ ꓦ ꓠꓹ ꓟꓯꓹ ꓐ ꓛꓲ ꓖꓪ ꓡꓯꓼ ꓟꓲ ꓗꓷ ꓥ ꓖꓴ ꓬꓯꓼ ꓘꓶ ꓙꓽ ꓥ ꓕ ꓖꓳ ꓠꓬ ꓫꓵ ꓗꓪ ꓙꓳ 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 ꓡꓳ ꓟ ꓡꓯꓸ ꓟ ꓔꓯ ꓐꓲ ꓥ ꓓꓳ ꓟ ꓔꓯ ꓠꓲꓹ ꓠꓲꓹ ꓗꓪ ꓫꓵ ꓢꓴ ꓐꓯ ꓖꓴ ꓟ ꓓ ꓮ ꓔꓴ ꓟ ꓬꓲ ꓮ ꓡꓲ ꓥ ꓬꓲ ꓚꓰꓼ ꓟ ꓐꓯ ꓖꓴ ꓟ ꓓ ꓟꓲ ꓠꓯ ꓗꓪ ꓖꓳ ꓡꓱ ꓥ ꓟꓲ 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 ꓪꓴ-ꓢ ꓠꓬ ꓣꓳ ꓔꓯ ꓮ ꓡꓲ ꓥ ꓟ ꓠꓬ ꓮ ꓡꓲ ꓢꓯꓸ ꓔꓲ ꓠꓲ ꓫꓵ ꓢꓯꓸ ꓔꓲ ꓝꓲ ꓠꓲ ꓫꓵ ꓮ ꓟꓯ꓿ ꓕꓲ ꓛꓳ ꓕꓲ ꓣꓳ ꓫꓸ ꓟ ꓔꓯ ꓐꓯ ꓡꓯ ꓧꓳ꓾ ꓕꓲ ꓛꓳ ꓖꓪ ꓙꓱ ꓡꓯ ꓧꓳ꓾ ꓕꓲ ꓛꓳ ꓕꓲ ꓣꓳ ꓠꓲ ꓠꓴ ꓡꓯ ꓧꓳ꓾ ꓕꓲ ꓛꓳ ꓕꓲ ꓣꓳ ꓢꓯꓼ ꓐꓽ ꓪ ꓢꓯꓼ ꓔ ꓙ ꓡꓯ ꓧꓳ꓾ ꓕꓲ ꓛꓳ ꓕꓲ ꓣꓳ ꓬꓲ ꓙ ꓡꓯ ꓧꓳ꓾ ꓕꓲ ꓟ ꓠꓯꓸꓼ ꓗꓪ ꓕꓲ ꓡꓰ ꓪꓴꓽ ꓡ ꓝꓲ ꓙꓳ꓿ ꓕꓲ ꓟ ꓠꓯꓸꓼ ꓗꓪ ꓪꓴꓽ ꓡ ꓝꓲ꓿ ꓕꓲ ꓟ ꓤ ꓐꓲ ꓣꓳ ꓫꓵꓽ ꓗꓴ ꓙꓳ ꓞꓳ ꓟ ꓙꓳ꓿ ꓝꓲ ꓓꓴ ꓒꓳ-ꓡꓳ ꓪꓴ ꓬ-ꓑꓳ ꓡꓳ ꓪꓴ ꓦꓬꓼ ꓠꓬꓲ ꓗꓪ ꓠꓬ ꓕꓱ ꓡꓱ ꓫꓵꓽ ꓗꓴ ꓙꓳ ꓝꓲ ꓖ ꓧꓪ ꓠꓬ ꓲ-ꓩꓴ-ꓢꓳ ꓗꓳ-ꓡꓱ-ꓕꓳ ꓟ ꓥ ꓕꓲ ꓫꓵꓽ ꓗꓴ ꓙꓳ ꓞꓳ ꓪ ꓬꓲ ꓪꓽ ꓙꓲ ꓢꓯꓼ ꓖꓶ ꓔꓬ ꓡꓳ꓿ ꓗꓴ ꓟ ꓑꓶꓸ ꓓꓴ ꓠꓬꓲꓸ ꓠꓬꓲ ꓣꓳ ꓔꓯ ꓠꓬ ꓬꓲꓻ ꓙꓬ ꓗꓪ ꓐꓰ ꓕꓲ ꓢꓴ ꓥ ꓟꓲ ꓬꓲꓻ ꓙꓬ ꓠꓯꓸꓼ ꓗꓪ ꓟ ꓪꓴ-ꓢ ꓐꓯ ꓘꓶꓽ ꓗꓪ ꓐꓰ ꓧꓳꓹ ꓔ ꓟ ꓬꓲꓻ ꓙꓬ ꓕꓲ ꓪꓺꓼ ꓡꓰ ꓝꓲ꓾ ꓪꓴ-ꓢ ꓠꓲꓹ ꓡꓶꓽ ꓔꓯ ꓧꓪꓹ ꓟ ꓬꓲꓻ ꓙꓬ ꓕꓲ ꓪꓺꓼ ꓡꓰ ꓝꓲ꓾ ꓪꓴ-ꓢ ꓠꓲꓹ ꓡꓶꓽ ꓔꓯ ꓧꓪꓹ ꓟ ꓐꓯ ꓘꓶꓽ ꓕꓱ ꓓꓳ ꓡ ꓝꓲ꓿ ꓖꓳ ꓡꓱ ꓠꓬ ꓣꓳ ꓙꓲ ꓣꓳ ꓠꓬ ꓣꓳ ꓜꓲ ꓦꓬꓼ ꓠꓬꓲ ꓑꓶꓸ ꓡꓰ ꓥꓳ꓿ ꓠꓬꓲꓸ ꓠꓬꓲ ꓟ ꓦꓬꓼ ꓠꓬꓲ ꓗꓪ ꓙꓲ ꓚꓱꓹ ꓙꓲ ꓚꓱꓹ ꓐꓯ ꓖꓴ ꓟꓽ ꓓ꓿ ꓘꓴ ꓜꓲ ꓞꓳ ꓗꓪ ꓐꓶꓽ ꓡꓰ ꓟ ꓗꓴ ꓞꓳ ꓗꓪ ꓙꓲ ꓚꓱꓹ ꓙꓲ ꓚꓱꓹ ꓟꓽ ꓪ ꓟ ꓐꓯ ꓖꓴ ꓟꓽ ꓓ ꓟ ꓦꓬꓼ ꓠꓬꓲ ꓒꓬꓱꓼ ꓡ ꓡꓳ꓿ ꓖꓳ ꓡꓱ ꓥ ꓟꓲ ꓣꓳ ꓙꓲ ꓚꓱꓹ ꓙꓲ ꓚꓱꓹ ꓠꓬ ꓢꓲ ꓒꓽ ꓬꓰ-ꓢꓴ ꓪꓽ ꓓꓰꓽ ꓥ ꓡꓳ꓿ ꓮ ꓟꓯ꓿ ꓣꓳ ꓙꓲ ꓚꓱꓹ ꓐꓰ ꓙꓲ ꓚꓱꓹ ꓠꓬ ꓬꓰ-ꓢꓴ ꓪꓽ ꓓꓰꓽ ꓒꓬꓱꓼ ꓡ ꓝꓲ꓿ ꓟꓲ ꓟꓲ ꓠꓯ ꓗꓪ ꓠꓬ ꓟꓲ ꓠꓯ ꓙꓲ ꓚꓱꓹ ꓐꓰ ꓙꓲ ꓚꓱꓹ ꓠꓲ ꓗꓴ ꓞꓳ ꓗꓪ ꓮ ꓟꓬꓹ ꓔꓯꓹ ꓓꓴ ꓡ ꓢꓲ ꓠꓬꓲ ꓪꓴ-ꓢ ꓙꓲ ꓚꓱꓹ ꓪꓴ-ꓢ ꓗꓪ ꓡ ꓟ ꓔꓱꓹ ꓚꓵ ꓟ ꓒꓲꓼ ꓡꓰ ꓔꓬ ꓟ ꓗꓴ ꓞꓳ ꓐꓯ ꓖꓴ ꓟꓽ ꓓ꓿ ꓲ-ꓩꓳ-ꓟꓷ-ꓫꓲ ꓐꓯ ꓟ ꓕꓱ ꓟ ꓐꓯ ꓖꓴ ꓟꓽ ꓓ꓿ ꓖꓳ ꓡꓱ ꓠꓬ ꓣꓱ-ꓪꓷ-ꓡꓰ-ꓫꓲ ꓟꓽ ꓙꓳ꓾ ꓐꓯ ꓓꓲ ꓟꓽ ꓙꓳ꓾ ꓣꓳ ꓡꓲ ꓒꓲꓼ ꓤ ꓐꓯ ꓖꓴ ꓟꓽ ꓓ꓾ ꓔꓯꓹ ꓜꓲꓼ ꓡꓳ ꓫꓵꓽ ꓐꓯ ꓖꓴ ꓟꓽ ꓓ꓾ ꓣꓳ ꓓꓴꓽ ꓙ ꓚꓱꓹ ꓚꓲ ꓛꓬ ꓓꓴꓽ ꓙ ꓚꓱꓹ ꓔꓯꓹ ꓜꓲꓼ ꓡꓳ ꓫꓵꓽ ꓐꓯ ꓖꓴ ꓟꓽ ꓓ꓿ ꓖꓳ ꓡꓱ ꓥ ꓟꓲ ꓝꓲ ꓓꓴ ꓒꓳ-ꓡꓳ ꓠꓬ ꓡꓰ ꓐꓯ ꓠꓲꓹ ꓫꓵˍ ꓔꓱꓹ ꓚꓵ ꓟ ꓐꓯ ꓘꓶꓽ ꓔꓯ ꓔꓶ ꓡꓯ꓿ ꓬꓲꓼ ꓤ ꓤ ꓐꓴ ꓡꓰ ꓠꓬꓲꓸ ꓠꓬꓲ ꓠꓴ ꓔꓯ ꓔꓶ ꓢꓴ ꓬꓲ ꓫꓵꓸ ꓔꓶ ꓢꓴ ꓕꓲ ꓣꓳ ꓥ ꓡꓳ ꓠꓯꓸ ꓘꓴ ꓔꓴ꓿ ꓠꓴ ꓔꓶˍ ꓟ ꓬꓲ ꓫꓵꓸ ꓕꓲ ꓟ ꓠꓬ ꓗꓪ-ꓡꓲ-ꓔꓲ ꓙꓲˍ ꓟ ꓬꓲ ꓫꓵꓸ ꓒꓬꓱꓼ ꓡ ꓝꓲ꓿ ꓠꓬꓲꓸ ꓠꓴ ꓔꓶˍ ꓟ ꓕꓲ ꓟ ꓠꓬ ꓬꓲ ꓒꓲꓽ ꓕꓽ ꓔꓶ꓿ ꓮ ꓟꓯ꓿ ꓣꓳ ꓔꓶ ꓠꓹ ꓟ ꓐꓯ ꓘꓶ ꓕꓱ ꓟ ꓫꓸ ꓕꓱ ꓟ ꓙꓲ ꓗꓪ ꓟꓲ ꓕꓱ ꓞꓹ ꓟ ꓐꓯ ꓘꓶ ꓙꓲˍ ꓟ ꓔꓱꓹˍ ꓟ ꓐꓯ ꓘꓶ ꓕꓱ ꓡꓯ꓿ ꓮ ꓟꓯ꓿ ꓖꓳ ꓟ ꓠꓬ ꓗꓪ-ꓡꓲ-ꓔꓲ ꓙꓲˍ ꓟ ꓬꓲ ꓫꓵꓸ ꓥ ꓡꓳ꓿ ꓬꓲ ꓒꓲꓽ ꓜꓽ ꓒꓲꓽ ꓔꓶ ꓗꓸ ꓠꓬ ꓟꓽ ꓪꓴꓽ ꓡ꓿ ꓖꓳ ꓡꓱ ꓟꓲ ꓣꓳ ꓔꓶ ꓗꓸ ꓟ ꓔꓱꓹˍ ꓟ ꓪꓴ-ꓢ ꓠꓲꓹ ꓡꓶꓽ ꓔꓯ ꓧꓪ ꓟ ꓪꓴ-ꓢ ꓬꓲ ꓗꓹ ꓛꓲˍ ꓟ ꓓꓳꓽ ꓫꓵꓽ ꓐꓯ ꓘꓶ ꓕꓲ ꓟ ꓔꓶ ꓓꓴ ꓬꓰ ꓡꓯ ꓕꓱ ꓚꓴ ꓔꓶ ꓡꓯ ꓘꓳ ꓡꓯ꓿ ꓖꓳ ꓟ ꓗꓪ ꓐꓰ ꓣꓳ ꓠꓯꓸꓼ ꓗꓪ ꓪꓴꓽ ꓡ ꓟ ꓙꓳˍ ꓥꓳ꓿ ꓖꓳ ꓡꓱ ꓠꓬꓲ ꓪꓴ-ꓢ ꓐꓯ ꓘꓶ ꓗꓪ ꓡꓰ ꓐꓯˍ ꓡꓳ꓿ ꓖꓳ ꓡꓱ ꓠꓬꓲ ꓙꓵꓻ ꓠꓲꓹ ꓠꓬ ꓶꓼ ꓓꓳ ꓫꓱꓹ ꓓꓳ ꓑ ꓙꓽ ꓟꓶˍ ꓟ ꓗꓪ ꓐꓰ ꓥ ꓢꓲ ꓶꓼ ꓓꓳ ꓫꓱꓹ ꓓꓳ ꓕꓱ ꓟ ꓠꓬ ꓙꓲ-ꓢꓴ ꓐꓯ ꓘꓶ ꓥ ꓡꓳ꓿ ꓮ ꓟꓯ꓿ ꓖꓳ ꓠꓬ ꓙꓵꓻ ꓠꓲꓹ ꓪꓴꓽ ꓡ ꓟ ꓕꓱ ꓟ ꓠꓬ ꓶꓼ ꓓꓳ ꓫꓱꓹ ꓓꓳ ꓗꓪ ꓐꓰ ꓥ ꓡꓳ꓿ ꓠꓬꓲꓸ ꓠꓬꓲ ꓠꓴ ꓐꓰ ꓥ ꓢꓯꓸ ꓔꓬ ꓠꓹ ꓟ ꓕꓱ ꓗꓪ ꓬꓲꓼ ꓤ ꓠꓬꓲ ꓤ ꓐꓴ ꓕꓱ ꓙꓳ ꓕꓱ ꓣꓳ ꓪꓴ-ꓢ ꓠꓯꓸꓼ ꓗꓪ ꓢꓯꓼ ꓖꓶ ꓡꓯꓽ ꓘꓳ ꓓꓴ ꓬꓰ ꓡꓯ꓿ ꓢꓯꓼ ꓖꓶ ꓡꓯꓽ ꓘꓳˍ ꓟ ꓐꓰ ꓟꓸ ꓑꓱ ꓡꓯꓽ ꓘꓳˍ ꓟ ꓐꓰ ꓖꓴ ꓟꓳꓸ ꓖꓶˍ ꓟ ꓐꓰ ꓟꓽ ꓥ ꓕꓱ ꓕꓲ ꓣꓳ ꓕꓱ ꓡꓱ ꓫꓵꓽ ꓪ ꓬꓰ ꓓꓳ ꓡ ꓕꓽ ꓬꓰ ꓐꓲ ꓡ ꓕꓯ ꓠꓬ ꓮ ꓡꓲ ꓒꓬꓱꓼ ꓡ ꓪꓴꓽ ꓡ ꓡꓳ꓿ ꓙꓵꓻ ꓠꓲꓹ ꓕꓱ ꓟ ꓪꓴꓽ ꓡ ꓠꓬ ꓣꓱꓽ ꓑꓲ ꓟꓳꓻ ꓟ ꓒꓬꓱꓼ ꓡ ꓥꓳ꓿ ꓖꓳ ꓡꓱ ꓠꓬꓲ ꓕꓱ ꓗꓪ ꓮ ꓡꓲ ꓐꓯˍ ꓐꓯ ꓠꓬ ꓠꓴ ꓪꓽ ꓠꓬ ꓪꓴ-ꓢ ꓦ ꓟꓲˍ ꓐꓰ ꓪꓴ-ꓢ ꓡꓰ ꓜꓶꓻ ꓔꓬ ꓟ ꓦꓲ ꓥ ꓡꓳ꓿ ꓮ ꓟꓯ꓿ ꓣꓳ ꓠꓬ ꓪꓴ-ꓢ ꓬꓲ ꓦ ꓟꓲ ꓬꓲ ꓦ ꓟꓲˍ ꓣꓳ ꓝꓮꓲ ꓕꓲ ꓘꓶꓽ ꓠꓬ ꓗꓷ ꓗꓹ ꓛꓲˍ ꓥ꓿ ꓪꓴ-ꓢ ꓠꓲ ꓜꓶꓻ ꓔ ꓟ ꓬꓲ ꓦꓲ ꓥ ꓐꓯˍ꓿ ꓮ ꓟꓯ꓿ ꓟꓲ ꓟꓲ ꓜꓶꓻ ꓔꓬ ꓟ ꓦꓲ ꓥ ꓣꓳ ꓜꓶꓻ ꓔ ꓟ ꓐꓯˍ ꓟ ꓜꓶꓻ ꓔꓬ ꓟ ꓦꓲ ꓥ ꓡꓳ꓿ ꓑꓳ-ꓢꓯ ꓟꓽ ꓜꓶꓻ ꓖꓴˍ ꓢꓲ ꓟꓽ ꓖꓴ ꓡꓰˍ ꓢꓲ ꓜꓶꓻ ꓔꓬ ꓙꓳ꓿ ꓮ ꓟ ꓠꓽ ꓑꓳ-ꓢꓯ ꓖꓰ ꓠꓬꓲ ꓫꓵꓽ ꓥ꓿ ꓠꓴ ꓪꓽ ꓠꓬ ꓪꓴ-ꓢ ꓬꓲ ꓦ ꓟꓲ ꓥ ꓢꓲ ꓪꓴ-ꓢ ꓡꓰ ꓜꓶꓻ ꓔ ꓟ ꓦꓲ ꓥ ꓡꓳ꓿ ꓫꓵꓻ ꓕꓲ ꓪꓽ ꓡꓰ ꓐꓯ ꓠꓴ ꓠꓬ ꓠꓴ ꓧꓪ ꓗꓳ ꓓꓵ ꓠꓬ ꓮ ꓡꓲ ꓫꓵꓽ ꓥ꓿ ꓪꓴ-ꓢ ꓬꓲ ꓦꓲ ꓥ ꓡꓳ꓿ ꓪꓴ-ꓢ ꓬꓲ ꓫꓵꓽ ꓫꓬ ꓟ ꓦ ꓟꓽ ꓥ ꓔꓬ ꓖꓴ ꓦꓲ ꓥ ꓡꓳ꓿ ꓪꓴ-ꓢ ꓦꓲ ꓥ ꓡꓳ ꓐꓯ꓿ ꓖꓳ ꓠꓬꓲ ꓮ ꓡꓲ ꓗ ꓟꓴꓽ ꓗꓪ ꓗꓴꓷꓼ ꓪꓴꓽ ꓡ ꓠꓹ ꓟ ꓐꓱ ꓶ ꓠꓬ ꓦ ꓕꓲ ꓟ ꓔꓯ ꓜꓶꓻ ꓠꓬ ꓡꓳ꓿ Praise the Lord. ꓟꓲ ꓟꓲ ꓟꓴꓽ ꓗꓪ ꓗꓴꓷꓼ ꓕꓲ ꓟ ꓪꓴꓽ ꓡ ꓠꓹ ꓟ ꓬꓲ ꓦ ꓟꓲ ꓪꓴꓽ ꓡ ꓠꓹ ꓟ ꓐꓱ ꓶ ꓪꓴꓽ ꓡ ꓠꓹ ꓟ ꓐꓯ ꓐꓶ ꓓꓴꓽ ꓙ ꓟꓶ ꓟꓶ ꓢꓯꓼ ꓙꓳ ꓪꓽ ꓠꓬ ꓠꓹ ꓐꓱ ꓶ ꓠꓬ ꓣꓳ ꓠꓯꓸꓼ ꓗꓪ ꓟ ꓦ ꓕꓲ ꓟ ꓪꓴꓽ ꓡ ꓝꓲ ꓡꓯ꓿ ꓣꓳ ꓠꓯꓸꓼ ꓗꓪ ꓐꓲ-ꓓꓲ ꓕꓲ ꓟ build your spirit. ꓠꓴ ꓠꓯꓸꓼ ꓗꓪ ꓠꓴ ꓦ ꓠꓯꓸꓼ ꓗꓪ ꓟ ꓦ ꓕꓲ ꓟ ꓔꓯ ꓜꓶꓻ ꓡꓯ꓿ ꓠꓴ ꓠꓯꓸꓼ ꓗꓪ ꓟ ꓪꓴ-ꓢ ꓬꓲ ꓦ ꓖꓶ ꓔ ꓟ ꓕꓲ ꓟ ꓔꓯ ꓐꓶ ꓪꓴꓽ ꓡ ꓠ ꓬꓲ ꓐꓶ ꓕꓶꓻ ꓡ ꓠꓹ ꓟ ꓕꓲ ꓟ ꓜꓶꓻ ꓠꓯꓹ ꓟ ꓣꓳ ꓠꓯꓸꓼ ꓗꓪ ꓟꓲ ꓐꓬꓱꓼ ꓘꓶ ꓥ ꓡꓳ꓿ ꓖꓳ ꓡꓱ ꓠꓬꓲ ꓖꓳ ꓟ ꓔꓯ ꓬꓲꓻ ꓙꓬ ꓕꓲ ꓠꓯꓹ ꓡꓳ꓿ Praise the Lord. ꓖꓳ ꓟ ꓑꓶꓸ ꓓꓴ ꓖꓳ ꓟ ꓔꓯ ꓬꓲꓻ ꓙꓬ ꓕꓲ ꓠꓯꓹ ꓡꓳ꓿ ꓦ ꓕꓲ ꓟ ꓬꓲ ꓘꓴꓽ ꓠꓯꓸꓼ ꓗꓪ ꓟ ꓦ ꓛꓲ ꓞꓹ ꓠꓬꓲ ꓦ ꓟ ꓢꓯꓼ ꓐꓽ ꓠꓬꓹ ꓠꓬꓲ ꓠꓴ ꓠꓬ ꓮ ꓶ ꓠ ꓧꓶꓽ ꓡꓰ ꓗꓷ ꓡ ꓥꓳ꓿ ꓠꓬꓲ ꓠꓬꓲ ꓡ ꓞꓳ ꓡꓯ ꓠꓴ ꓛꓳꓽ ꓠꓬꓲ ꓟ ꓡꓰ ꓟ ꓬꓲ ꓢꓲ ꓟꓲ ꓟꓲ ꓔ ꓟ ꓕꓲ ꓫꓵꓽ ꓔ ꓥꓳ꓿ ꓬꓲ ꓠꓴ ꓕꓳ ꓥꓳ ꓕꓳ ꓥꓳ ꓔ ꓐꓯ ꓕꓲ ꓫꓵꓽ ꓔ ꓥꓳ꓿ ꓟꓽ ꓥ ꓐꓯ ꓙꓲ ꓒꓶꓽ ꓣꓱꓽ ꓥꓳ꓿ ꓟꓽ ꓥ ꓐꓯ ꓠꓬꓲ ꓞꓳ ꓤ ꓥꓳ꓿ ꓖꓪ ꓮ-ꓟꓷ-ꓣꓲ-ꓗ ꓟꓵꓽ ꓡꓰ ꓟꓳꓸ ꓓꓴ ꓟ ꓜꓶꓻ ꓔ ꓟꓶ ꓕꓳ ꓡꓰ ꓫꓬꓹ ꓪꓴꓸ ꓖꓪ ꓛꓲ ꓤ ꓖꓪ ꓕꓳ ꓥ ꓕꓳ ꓥ ꓟꓳꓸ ꓓꓴ ꓘꓴꓽ ꓔ ꓕꓽ ꓬꓰ ꓟ ꓗꓳ ꓪꓴꓽ ꓑ ꓕꓲ ꓣꓳ ꓟ ꓕꓲ ꓟ ꓟꓽ ꓥ ꓫꓵꓽ ꓜꓽ ꓬꓰ ꓛꓬ ꓟꓶ ꓕꓳ ꓠꓬ ꓖꓪ ꓢꓲ ꓢꓲ ꓠꓲ ꓗꓷ ꓣꓳ ꓐꓱ ꓳ ꓡꓱ ꓠꓬ ꓮꓸ ꓫꓵ ꓗꓪ ꓥ ꓟꓲ ꓣꓳ ꓠꓬ ꓢꓲ ꓢꓲ ꓐꓯ ꓠꓲ ꓗꓹ ꓕꓯ ꓠꓬ ꓕꓲ ꓟ ꓡꓰ ꓪꓴ-ꓢ ꓠꓯꓸꓼ ꓗꓪ ꓙꓲˍ ꓟ ꓢꓯꓸ ꓖꓶ ꓢꓯꓸ ꓕꓲ ꓟ ꓥꓳ꓿ It's a good sign. ꓮ ꓡꓲ ꓖꓶ ꓟꓯꓸ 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 ꓢꓲ ꓡꓰ ꓖꓪ ꓙꓲ ꓙꓲ ꓫꓬꓹ ꓕꓱ ꓐꓲ ꓔ ꓟ ꓕꓲ ꓫꓵꓽ ꓥꓳ ꓟ ꓠꓻ ꓫꓵꓽ ꓪ ꓕꓲ ꓫꓵꓽ ꓙꓳˍ ꓥꓳ ꓥ꓿ ꓦ ꓦ ꓗꓪ ꓖꓳ ꓡꓱ ꓠꓬꓲ ꓦ ꓠꓯꓸꓼ ꓗꓪ ꓟ ꓜꓶꓻ ꓪꓴꓽ ꓡꓰ ꓝꓲ ꓡꓯ꓾ ꓦ ꓗꓪ ꓪꓴꓽ ꓡ ꓝꓲ ꓡꓯ꓿ ꓥꓳ ꓡꓰ ꓦ ꓗꓪ ꓪꓴꓽ ꓡ ꓝꓲ ꓡꓯ꓿ ꓝꓮꓲ ꓠꓴ ꓪꓽ ꓗꓳ ꓓꓵꓽ ꓠꓴ ꓪꓽ ꓠꓯꓸꓼ ꓗꓪ ꓔꓬ ꓟ ꓪꓴ-ꓢ ꓫꓵꓽ ꓫꓬ ꓟ ꓦ ꓬꓲ ꓦꓲ ꓥ ꓟ ꓠꓴ ꓪꓽ ꓟꓽ ꓢꓷꓸ ꓡ ꓕꓱ ꓬꓲ ꓦꓲ ꓥ ꓐꓱ ꓕꓱ ꓠꓳ꓿ ꓖꓳ ꓡꓱ ꓠꓬꓲ ꓕꓱ ꓗꓪ ꓣꓳ ꓔꓯ ꓐꓯ ꓔꓬ ꓟ ꓮ ꓡꓲ ꓐꓯ ꓠꓬ ꓬꓲ ꓪꓽ ꓡꓰ ꓦ ꓐꓰ ꓠꓴ ꓪꓽ ꓔꓯ ꓢꓲ ꓡꓲ ꓝꓲˍ ꓡꓳ꓿ ꓕꓱ ꓗꓪ 1 ꓗꓳ-ꓡꓲ-ꓕꓴ ꓔꓳ 19 ꓕꓱ 15 18 ꓝꓲ ꓗꓪ ꓠꓬ ꓮ ꓡꓲ ꓐꓯ ꓝꓲ ꓓꓴ ꓒꓳ-ꓡꓳ ꓮ ꓡꓲ ꓐꓯ ꓠꓬ ꓬꓲ ꓪꓽ ꓡꓰ ꓥꓪ ꓦ ꓐꓰ ꓠꓴ ꓪꓽ ꓦ ꓔꓯ ꓢꓲ ꓡꓲ ꓝꓲˍ ꓡꓳ꓿ ꓕꓱ ꓗꓪ ꓠꓬ ꓫꓵꓽ ꓥ ꓐꓯ ꓓꓯ ꓦ ꓕꓱ ꓟ ꓔꓯ ꓢꓲ ꓡꓲ ꓝꓲˍ ꓙꓳ꓿ ꓬꓲ ꓪꓽ ꓐꓯ ꓠꓴ ꓟꓸ ꓟꓲ ꓚ ꓢꓴ ꓐꓱ ꓫꓵ ꓶ ꓥꓳ ꓫꓵꓻ ꓥꓳ ꓚ ꓢꓴ ꓬꓲ ꓪꓽ ꓡꓰ ꓚ ꓖꓶ ꓡ ꓟ ꓝꓲ ꓓꓴ ꓐꓴ ꓚ ꓖꓶ ꓡ ꓟ ꓙꓵ ꓠꓬ ꓠꓴ ꓦ ꓐꓰ ꓥꓪ ꓦ ꓔꓯ ꓠꓯꓸꓼ ꓗꓪ ꓢꓲ ꓡꓲ ꓝꓲˍ ꓡꓳ ꓐꓱ ꓫꓵ꓿ ꓠꓬꓲ ꓣꓳ ꓐꓯ ꓘꓶ ꓕꓱ ꓟ ꓚ ꓖꓶˍ ꓟ ꓠꓴ ꓦ ꓔꓯ ꓢꓲ ꓡꓲ ꓝꓲ ꓫꓵ꓿ ꓠꓴ ꓦ ꓔꓯ ꓪꓴꓽ ꓓꓲ ꓡ ꓟ ꓐꓱ ꓟꓸ ꓟꓲ ꓐꓯ ꓖꓶ ꓫꓵ ꓥ꓿ ꓠꓴ ꓦ ꓠꓯ ꓢꓯꓼ ꓐꓽ ꓔꓬ ꓟ ꓠꓴ ꓦ ꓠꓯꓸꓼ ꓗꓪ ꓟꓶ ꓔꓬ ꓟ ꓔꓯ ꓧꓪꓸ ꓛꓲꓽ ꓡ ꓠꓹ ꓟ ꓐꓱ ꓠꓴ ꓔꓯ ꓪꓴꓽ ꓠꓬꓲ ꓖꓶ ꓫꓵ꓿ ꓠꓬꓲ ꓣꓳ ꓠꓯꓸꓼ ꓗꓪ ꓦ ꓟꓯꓼ ꓟꓶ ꓠꓬꓲ ꓫꓵ ꓐꓯ ꓖꓶ ꓟ ꓔ ꓟꓲ ꓠꓯ ꓗꓪ ꓦ ꓡꓱ ꓢꓴ ꓡꓰ ꓦ ꓟꓯꓼ ꓟꓶ ꓠꓬꓲ ꓫꓵ ꓗꓴ ꓓꓵꓽ ꓟꓯꓼ ꓔꓲ ꓔ ꓐꓯ ꓗꓷ ꓘꓴꓯꓼ ꓟꓶ ꓠꓬꓲ ꓖꓳ ꓠꓬꓲ ꓦ ꓔꓲ ꓕꓲ ꓟ ꓟ ꓢꓯꓼ ꓐꓽ ꓡꓰ ꓕꓽ ꓠꓬ ꓧꓪꓽ ꓖꓳ ꓓꓱ ꓢꓯꓼ ꓐꓽ ꓡ ꓥ꓿ ꓠꓯꓸꓼ ꓗꓪ ꓟ ꓦ ꓟ ꓢꓯꓼ ꓙꓳ ꓔꓯ ꓠꓴ ꓮꓽ ꓙꓵ ꓗꓪ ꓠꓬ ꓢꓯꓼ ꓪꓽ ꓐꓬꓱꓼ ꓡ ꓥꓳ꓿ ꓖꓳ ꓡꓱ ꓠꓬꓲ ꓕꓱ ꓗꓪ ꓡꓰ ꓐꓯˍ ꓡꓳ ꓐꓯ ꓠꓬ ꓪꓴ-ꓢ ꓦ ꓠꓯꓸꓼ ꓗꓪ ꓢꓯꓼ ꓪꓽ ꓙꓳ ꓡꓯ꓿ ꓕꓱ ꓗꓪ ꓟꓶ ꓪ ꓡꓰ ꓐꓯˍ ꓠꓬ ꓬꓳ-ꓦ ꓕꓳ 6 ꓕꓱ 63 ꓝꓲ ꓗꓪ ꓢꓯꓼ ꓟꓬ ꓖꓶ ꓢꓴ ꓠꓬ ꓦ ꓥ ꓡꓳ꓿ ꓮ ꓟꓯ꓿ ꓠꓬꓲꓸ ꓠꓬꓲ ꓣꓳ ꓔꓯ ꓢꓯꓼ ꓟꓬ ꓖꓶ ꓢꓴ ꓔꓶ ꓔ ꓟ ꓔꓯ ꓪꓴꓽ ꓡ ꓠꓹ ꓟ ꓐꓯ ꓶ꓿ ꓣꓳ ꓠꓯꓸꓼ ꓗꓪ ꓫꓵꓻ ꓞꓹ ꓟ ꓦ ꓮꓽ ꓙꓵ ꓔꓯ ꓢꓯꓼ ꓪꓴꓽ ꓡ ꓠꓹ ꓐꓯ ꓶ꓾ ꓢꓯꓼ ꓟꓬ ꓒꓬꓱ ꓠꓹ ꓐꓯ ꓶ ꓠꓬ ꓦ ꓥ ꓡꓳ꓿ ꓖꓳ ꓠꓬ ꓦ ꓕꓱ ꓕꓲ ꓟ ꓟ ꓪꓴꓽ ꓡ ꓕꓯ꓾ ꓦ ꓕꓱ ꓕꓲ ꓟ ꓢꓯꓼ ꓙꓳ ꓡ ꓕꓯ꓾ ꓦ ꓕꓱ ꓕꓲ ꓟ ꓣꓳ ꓠꓯꓸꓼ ꓗꓪ ꓪꓴ-ꓢ ꓖꓶ ꓔ ꓟ ꓦ ꓕꓱ ꓟ the spirit ꓗꓪ ꓠꓬ ꓣꓳ ꓠꓯꓸꓼ ꓖꓶ ꓔ ꓟ ꓖꓳ ꓟ ꓪꓴꓽ ꓡ ꓕꓯ꓾ ꓢꓯꓼ ꓙꓳ ꓡ ꓕꓯ ꓠꓬ ꓣꓳ ꓠꓬ ꓮꓸ ꓫꓵ ꓗꓪ ꓟꓲ ꓮꓽ ꓢꓳ ꓐꓯ ꓡꓰ zero life ꓗꓪ ꓟ ꓠꓬꓲ ꓣꓳ ꓠꓬ ꓠꓴ ꓓꓴ ꓡꓯꓼ ꓡꓰ ꓠꓬꓲꓳ ꓡ ꓪ ꓡꓰ ꓒꓬꓱꓼ ꓡ ꓥꓳ꓿ ꓮ ꓟꓯ꓿ ꓢꓴ ꓔꓯ ꓪꓽ ꓘꓴ ꓖꓶ ꓠꓲꓹ ꓫꓵ ꓠꓲ꓾ ꓢꓴ ꓔꓯ ꓟꓸ ꓟꓲ ꓚ ꓖꓶ ꓠꓲꓹ ꓫꓵ ꓠꓲ꓾ ꓢꓴ ꓔꓯ ꓬꓰ ꓙ ꓠꓲꓹ ꓫꓵ ꓠꓲ꓾ ꓢꓴ ꓔꓯ ꓢꓯꓼ ꓖꓶ ꓠꓲꓹ ꓫꓵ ꓠꓲ ꓟꓽ ꓥ꓿ ꓳ ꓫꓵꓽ ꓠꓲꓹ ꓟ ꓠꓴꓽ ꓡ ꓗꓪ ꓛꓲ ꓪꓴ-ꓢ ꓟꓲ ꓡꓳ ꓫꓵꓽ ꓥ꓿ ꓦ ꓖꓳ ꓟ ꓦꓲ ꓟꓶ ꓔꓬ ꓠꓬ꓾ ꓦ ꓖꓳ ꓟ ꓦꓲ ꓟꓶ ꓔꓬ ꓠꓬ꓾ ꓦ ꓖꓳ ꓟ ꓢꓯꓼ ꓐꓽ ꓔꓬ ꓠꓬ꓾ ꓮꓸ ꓫꓵ ꓚ ꓡꓰ ꓠꓴ ꓠ ꓠꓹ ꓟꓵ ꓢꓲ ꓔꓯꓹ ꓖꓴ꓾ ꓔꓯꓹ ꓖꓴ ꓪ ꓟꓽ ꓥ꓿ ꓦ ꓟ ꓔꓯꓹ ꓖꓴ ꓙꓰ ꓟꓽ ꓥ꓿ ꓠꓴ ꓔꓯ ꓫꓵꓽ ꓛꓲ ꓟ ꓪ ꓠꓹ ꓤ ꓕꓴ ꓠꓬꓲ ꓟꓽ ꓗꓪ ꓮ ꓑ ꓧꓪꓽ ꓤ ꓟꓽ ꓟꓲ ꓖꓴ ꓔꓯ ꓗꓪ ꓔꓯꓹ ꓔꓯꓹ ꓗꓷ ꓟ ꓠꓽ ꓪꓴꓸ ꓓꓴ ꓡꓰ ꓔꓯꓹ ꓖꓴ ꓓꓽ ꓠꓽ꓿ ꓮ ꓧꓪꓽ ꓧꓪꓽ ꓟ ꓠꓬ ꓚꓲ ꓞꓶꓻ ꓟ ꓚ ꓦ ꓐꓯ ꓠꓴ ꓔꓯ ꓢꓯꓼ ꓔ ꓟ ꓖꓪ ꓠꓱꓸ ꓦꓱꓽ ꓤ ꓦ ꓪꓯꓼ ꓗꓷ ꓟ ꓔꓯ ꓔꓯꓹ ꓟꓲ ꓠꓬꓲ ꓣꓳ ꓠꓯꓸꓼ ꓗꓪ ꓟꓲ ꓦ ꓟ ꓫꓵ ꓞꓹ ꓔꓯ ꓦ ꓟ ꓢꓯꓼ ꓐꓽ ꓔꓯ ꓔꓯ ꓠꓴ ꓟꓸ ꓟꓲ ꓟ ꓡꓰ ꓤ ꓡꓰ ꓔꓯꓹ ꓖꓴ꓿ ꓠꓴ ꓟꓸ ꓟꓲ ꓚ ꓡꓰ ꓠ ꓠꓹ ꓟꓵ ꓢꓴ ꓖꓴ꓿ ꓦ ꓟ ꓔꓯꓹ ꓖꓴ ꓗꓪ ꓕꓲ ꓗꓪ ꓕꓴ ꓦ ꓟ ꓲ-ꓙꓬ-ꓫꓲ ꓟ ꓬꓲ ꓥ ꓕꓽ ꓕꓲ ꓗꓪ ꓠꓴ ꓔꓯ ꓫꓵ ꓥ ꓠꓽ ꓗꓷ ꓕꓽ ꓗꓪ ꓟ ꓥ ꓕꓲ ꓗꓪ ꓔꓯꓹ ꓖꓴ ꓔ ꓥ ꓫꓵ ꓤ ꓡꓰ ꓟꓽ ꓟꓲ ꓟ ꓢꓲ ꓢꓲ ꓫꓱ ꓐꓰ ꓦ ꓗꓪ ꓖꓶ ꓦ ꓡ ꓞꓳ ꓦ ꓗꓪ ꓟ ꓢꓲ-ꓑꓷ-ꓣꓲ ꓟ ꓔꓯꓹ ꓕꓽ ꓠꓬ ꓪꓴ-ꓢ ꓐꓯ ꓘꓶ ꓚ ꓡꓰ ꓠꓲ ꓟꓽ ꓠ ꓠꓹ ꓐ ꓡꓳ ꓔꓯꓹ ꓖꓴ꓿ ꓖꓳ ꓡꓱ ꓪꓴ-ꓢ ꓦ ꓔꓯ ꓕꓲ ꓟ ꓔꓯ spiritual appetite ꓦ ꓔꓯ ꓦꓲ ꓟꓶ ꓗꓪ ꓟ ꓠꓲꓹ ꓟ ꓦ ꓔꓯ ꓦꓲ ꓟꓶ ꓗꓪ ꓟ ꓦ ꓔꓯ ꓕꓲ ꓟ ꓟ ꓣꓳ ꓠꓯꓸꓼ ꓗꓪ ꓣꓳ ꓬꓰ ꓡꓳ꓿ ꓦ ꓔꓯ ꓦꓲ ꓟꓶ ꓗꓪ ꓟ ꓠꓲꓹ ꓟ ꓦ ꓔꓯ ꓦꓲ ꓟꓶ ꓗꓪ ꓟ ꓦ ꓕꓲ ꓟ ꓙꓳ ꓕꓯ ꓢꓲ ꓣꓳ ꓦ ꓗꓪ ꓪꓴꓽ ꓡ ꓟ ꓙꓳ ꓡꓳ꓿ ꓖꓳ ꓡꓱ ꓠꓬꓲ ꓣꓳ ꓠꓯꓸꓼ ꓗꓪ ꓪꓴ-ꓢ ꓡꓰ ꓐꓯ ꓔ ꓟ ꓐꓯ ꓖꓴ ꓟꓽ ꓓ ꓬꓲꓼ ꓤ ꓤ ꓐꓴ ꓡꓰ ꓪꓴ-ꓢ ꓣꓳ ꓔꓯ ꓮꓽ ꓘꓶꓸ ꓠꓲꓹ ꓠꓵ ꓡꓳ꓿ ꓠꓬꓲ ꓣꓳ ꓠꓯꓸꓼ ꓗꓪ ꓢꓯꓸ ꓔꓬ ꓟ ꓜꓲ ꓦꓬꓼ ꓠꓬꓲ ꓗꓪ ꓣꓳ ꓮ ꓡꓲ ꓫꓵꓽ ꓣꓳ ꓔꓯ ꓟꓲꓽ ꓐꓬꓱꓼ ꓘꓶꓽ ꓖꓶ ꓔ ꓣꓳ ꓔꓯ ꓖꓶ ꓔ ꓟ ꓠꓯꓹ ꓬꓲ ꓫꓵ ꓫꓵ ꓠꓹ ꓟ ꓣꓳ ꓔꓯ ꓖꓶ ꓔ ꓟ ꓬꓲ ꓙꓬ ꓕꓲ ꓠꓹ ꓟ ꓕꓱ ꓡꓱ ꓫꓵꓽ ꓔꓯ ꓮ ꓡꓲ ꓢꓲ ꓒꓯꓽ ꓗꓴ ꓢꓲ ꓠꓲ ꓡꓯꓼ ꓫꓴ ꓕꓲ ꓟ ꓔꓯ ꓧꓪ ꓟꓰ ꓠꓬꓲ ꓢꓲ ꓠꓬꓲ ꓣꓳ ꓗꓳ ꓙꓳ ꓞꓳ ꓗꓪ ꓥ ꓘꓶꓽ ꓣꓳ ꓕꓲ ꓦꓲ ꓗꓪ ꓥ ꓘꓶꓽ ꓣꓳ ꓛꓳꓽ ꓒꓯꓹ ꓠꓯꓸꓼ ꓗꓪ ꓥ ꓛꓲ ꓜꓶꓻ ꓦꓬꓼ ꓠꓬ ꓕꓲ ꓟ ꓪ ꓙꓲ ꓢꓲ ꓠꓬꓲ ꓬꓲ ꓙꓬ ꓕꓲ ꓡꓰ ꓐꓯ ꓟꓲ ꓠꓯ ꓕꓲ ꓟ ꓪ ꓙꓲ ꓢꓲ ꓠꓲ ꓬꓲ ꓫꓵ ꓔꓶ ꓡꓰ ꓐꓯ ꓪꓴ-ꓢ ꓡꓰ ꓬꓲ ꓟꓶꓽ ꓗꓪ ꓠꓬ ꓕꓲ ꓗꓪ ꓡꓰ ꓐꓯ ꓔ ꓞꓳ ꓑ ꓡꓯꓼ ꓫꓴ ꓠꓬ ꓮꓽ ꓟ ꓔꓯ ꓮ ꓡꓲ ꓖꓶ ꓔ ꓟ ꓮ ꓡꓲ ꓖꓶ ꓔ ꓟ ꓔꓯ ꓛꓳ ꓢꓲ ꓬꓰ ꓟ ꓗꓪ ꓐꓰ ꓣꓳ ꓬꓰ ꓕꓲ ꓡꓰ ꓪꓴ-ꓢ ꓟꓲꓽ ꓙꓳ ꓗꓪ ꓡꓯꓼ ꓫꓴ ꓟꓶ ꓥꓳ꓿ ꓮ ꓟꓯ꓿ ꓣꓳ ꓔꓯ ꓖꓶ ꓔ ꓟ ꓡꓯꓼ ꓫꓴ ꓕꓲ ꓟ ꓔꓯ ꓫꓵꓸ ꓢꓲ ꓣꓳ ꓬꓰ ꓗꓹ ꓟ ꓟꓲ ꓮꓽ ꓔꓳ ꓟ ꓗꓷ ꓡꓰ ꓙꓳ꓿ ꓖꓳ ꓣꓳ ꓬꓰ ꓗꓹ ꓡꓯꓼ ꓫꓴ ꓕꓲ ꓟ ꓪꓰ ꓔꓶ ꓡ ꓟ ꓣꓳ ꓡ ꓟ ꓮꓽ ꓙꓵ ꓢꓲ ꓓꓱꓼ ꓓꓻ ꓡ ꓟ ꓗꓪ ꓐꓰ ꓛꓳ ꓢꓲ ꓮꓽ ꓟ ꓮ ꓡꓲ ꓗꓷ ꓟ ꓛꓳ ꓢꓲ ꓬꓲ ꓟꓶꓽ ꓗꓪ ꓡꓯꓼ ꓫꓴ ꓟꓶ ꓥꓳ꓿ ꓮ ꓟꓯ꓿ ꓖꓳ ꓡꓱ ꓠꓬꓲ ꓣꓳ ꓠꓯꓸꓼ ꓗꓪ ꓪꓴ-ꓢ ꓡꓰ ꓖꓶ ꓔ ꓟ ꓣꓳ ꓮꓸ ꓫꓵ ꓟꓽ ꓢꓷꓸ ꓥ꓾ ꓮꓸ ꓫꓵ ꓟꓽ ꓙꓳ ꓕꓽ ꓐꓯ ꓡꓯ꓿ ꓠꓴ ꓔꓯ ꓮꓽ ꓘꓶꓸ ꓙꓳ ꓓꓰ ꓪꓴ-ꓢ ꓟꓽ ꓡꓳꓸ ꓠꓬ꓾ ꓠꓴ ꓠꓯꓸꓼ ꓗꓪ ꓮꓸ ꓫꓵ ꓟꓽ ꓙꓳ ꓓꓰ ꓡꓳꓸ ꓠꓬ꓿ ꓮ ꓟꓯ꓿ ꓠꓴ ꓔꓯ ꓮꓽ ꓘꓶꓸ ꓙꓳ ꓟ ꓓꓰ ꓡꓳꓸ ꓠꓬꓲ ꓫꓵ ꓟꓽ ꓥ꓿ ꓪꓴ-ꓢ ꓠꓬ ꓕꓲ ꓐꓱ ꓠꓯ ꓮꓽ ꓘꓶꓸ ꓙꓳ ꓓꓰ ꓡꓳꓸ ꓢꓴ ꓐꓯ ꓖꓴ ꓟꓽ ꓓ꓿ ꓪꓴ-ꓢ ꓠꓬ ꓮꓸ ꓫꓵ ꓡꓰ ꓟꓽ ꓙꓳ ꓬꓲ ꓖꓳ ꓟ ꓓꓰ ꓡꓳꓸ ꓠꓬ ꓡꓳ꓿ ꓮ ꓟꓯ꓿ ꓠꓴ ꓔꓯ ꓬꓲ ꓖꓳ ꓟ ꓗꓪ nothing, zero ꓟꓳ ꓙꓰ ꓪꓴ-ꓢ ꓟꓲ ꓠꓲ ꓫꓵ꓿ ꓪꓴ-ꓢ ꓠꓬ ꓓꓰꓽ ꓣꓳ ꓔꓯ ꓲ-ꓕ-ꓣꓷ-ꓫꓵ ꓙꓳ ꓟ ꓣꓳ ꓔꓯ ꓮꓽ ꓘꓶꓸ ꓢꓲ ꓪꓰ ꓤ ꓡ ꓟ ꓪꓴ-ꓢ ꓮꓸ ꓫꓵ ꓡꓰ ꓟꓽ ꓙꓳ ꓟ ꓗꓪ ꓐꓰ ꓥꓪ ꓤ ꓕꓲ ꓪꓺꓼ ꓒ-ꓠ ꓟꓲ ꓬꓲ ꓔꓴ ꓡꓯ꓾ ꓥꓪ ꓤ ꓟꓶ ꓕꓲ ꓪꓺꓼ ꓟꓲ ꓬꓲ ꓔꓴ ꓡꓯ ꓐꓯ ꓟ ꓪꓴ-ꓢ ꓥ ꓡꓳ꓿ ꓠꓴ ꓔꓯ ꓮꓽ ꓘꓶꓸ ꓙꓳ ꓡ ꓝꓲ ꓢꓲ ꓮꓽ ꓘꓶꓸ ꓢꓯꓼ ꓕꓵꓼ ꓢꓲ ꓟ ꓥ꓿ ꓮ ꓠꓴ ꓙꓳ ꓡꓯ ꓥ ꓟꓲ ꓬꓲ ꓡ ꓠꓲ ꓐꓯ ꓓꓳ ꓫꓵꓽ ꓟ ꓟꓲ ꓠꓯ ꓗꓪ ꓮꓽ ꓘꓶꓸ ꓠꓬꓲ ꓟꓲ ꓠꓯ ꓞꓳ ꓤ ꓠꓬ ꓖꓳ ꓡꓱ ꓥꓳ꓿ ꓖꓳ ꓡꓱ ꓥ ꓟꓲ ꓪꓴ-ꓢ ꓠꓬ ꓮꓽ ꓫꓵ ꓡꓰ ꓟꓽ ꓙꓳ ꓥ ꓟꓲ ꓠꓴ ꓥ ꓔꓯ ꓧꓪ ꓡꓯ ꓥꓪ ꓠꓴ ꓑ ꓕꓲ ꓗꓪ ꓔꓬ ꓥꓳ꓿ ꓠꓴ ꓠꓯꓸꓼ ꓗꓪ ꓙꓵꓻ ꓠꓲꓹ ꓟ ꓙꓳ ꓞꓹ ꓥꓪ ꓠꓯꓸꓼ ꓗꓪ ꓙꓵꓻ ꓟꓲꓽ ꓬꓰ ꓒꓬꓱꓼ ꓡ ꓥꓳ꓿ ꓖꓳ ꓡꓱ ꓠꓬꓲ ꓠꓬꓲ ꓪꓴ-ꓢ ꓐꓯ ꓘꓶ ꓗꓪ ꓐꓯ ꓔ ꓟ ꓮꓽ ꓙꓵ ꓔꓯ ꓣꓳ ꓮꓽ ꓙꓵ ꓢꓴ ꓠꓲꓹ ꓟ ꓡꓰ ꓪꓽ ꓗꓷ ꓔ ꓡꓯ꓿ ꓮ ꓡꓲ ꓐꓯ ꓠꓬ ꓪꓴ-ꓢ ꓐꓯ ꓘꓶ ꓠꓬ ꓚꓵ ꓚꓵ ꓔꓲ ꓠꓲ ꓪꓽ ꓠꓬꓲ ꓫꓵ ꓐꓯ ꓘꓶ ꓥ꓿ ꓥ ꓞꓳ ꓔꓯ ꓐꓯ ꓖꓶ ꓠꓬꓲ ꓠꓬꓲ ꓟꓸ ꓟꓲ ꓚ ꓔꓬ ꓔꓯ ꓥꓪ ꓚꓲ ꓛꓬ ꓪꓴꓸ ꓡꓰ ꓘꓹ ꓣꓳ ꓔꓳ ꓫꓬ꓿ ꓥ ꓚ ꓟ ꓐꓯ ꓘꓶ ꓮꓽ ꓙꓵ ꓠꓬ ꓥꓪ ꓐꓱ ꓶ ꓠꓬ ꓥ ꓠꓲꓹ ꓟ ꓡꓰ ꓪꓽ ꓙꓵ ꓔꓬ ꓥ ꓙꓵ꓿ ꓖꓳ ꓡꓱ ꓪꓴ-ꓢ ꓠꓯ ꓛꓵꓽ ꓔꓴ ꓢꓴ꓾ ꓪꓴ-ꓢ ꓠꓯ ꓣꓳ ꓔꓯ ꓧꓳꓽ ꓙ ꓢꓴ꓾ ꓪꓴ-ꓢ ꓠꓯ ꓣꓳ ꓓꓰꓽ ꓘꓶꓽ ꓔꓯ ꓠ ꓡꓳꓹ ꓢꓴ꓾ ꓪꓴ-ꓢ ꓠꓯ ꓮꓸ ꓫꓵ ꓔꓯ ꓟ ꓬꓲ ꓐ ꓡ ꓢꓴ ꓐꓯ ꓠꓴ ꓠꓯ ꓥ ꓐꓷ꓿ ꓮꓸ ꓫꓵ ꓑꓶꓸ ꓓꓴ ꓣꓳ ꓠꓯ ꓔꓶ ꓡꓰ ꓔꓶ ꓬꓲ ꓚꓰ ꓡꓰ ꓕꓲ ꓗꓯ ꓠꓯ ꓢꓲ ꓗꓪ ꓪꓴ-ꓢ ꓬꓲ ꓟꓲꓽ ꓬꓲ ꓬꓲ ꓡ ꓥꓳ꓿ ꓣꓳ ꓠꓲ ꓧꓶꓸ ꓕꓯ ꓬꓰ ꓠꓴ ꓕꓯ ꓧꓶꓸ ꓕꓯ ꓐꓱ ꓫꓵ ꓠꓴ ꓧꓶꓸ ꓕꓯ ꓬꓰ ꓠꓴ ꓬꓰ ꓖꓴ ꓗꓸ ꓠꓯ ꓢꓲ ꓪꓴꓽ ꓡ ꓝꓲ ꓐꓱ ꓫꓵ ꓔ ꓔꓶ ꓖꓴ ꓤ ꓪꓴꓽ ꓡ ꓫꓵ ꓮ ꓟꓯ ꓟꓽ ꓔꓶ ꓓꓽ ꓟꓽ ꓪꓴꓽ ꓡ ꓙꓵ ꓖꓳ ꓬꓲ ꓔꓶ ꓠꓹ ꓟ ꓣꓳ ꓡꓯꓼ ꓒꓯꓹ ꓗꓪ ꓣꓳ ꓙꓵꓻ ꓠꓲꓹ ꓡꓯꓼ ꓒꓯꓹ ꓗꓪ ꓐꓰ ꓙꓵꓻ ꓠꓲꓹ ꓠꓲꓹ ꓟ ꓗꓪ ꓔꓶ ꓠꓹ ꓔ ꓐꓱ ꓫꓵ ꓟꓽ ꓔꓶ ꓔꓶ ꓪꓴ-ꓢ ꓪꓴꓽ ꓡ ꓝꓲ ꓟ ꓐꓯ ꓮ ꓕꓽ ꓪꓴꓽ ꓡ ꓟꓶ ꓡꓶꓽ ꓔꓲ ꓧꓹ ꓪꓴ-ꓢ ꓟꓴꓽ ꓗꓪ ꓬꓲ ꓧꓳꓽ ꓞꓰꓻ ꓗꓷ ꓡꓰ ꓟꓽ ꓘꓶꓽ ꓟꓽ ꓡ ꓡꓯ꓿ ꓕꓲ ꓐꓱ ꓡꓰ ꓠꓬꓲ ꓠꓬꓲ ꓕꓲ ꓐꓱ ꓮ ꓙꓳ ꓙꓳ ꓟꓸ ꓟꓲ ꓚ ꓪꓴ ꓕꓲ ꓖ ꓥ ꓐꓯ ꓟꓸ ꓖ ꓠꓲ ꓕꓲ ꓑꓹ ꓠꓬ ꓪꓴ-ꓢ ꓗꓪ ꓐꓰ ꓠꓴ ꓔꓯ ꓟꓴꓽ ꓗꓪ ꓗꓪ ꓐꓰ ꓒꓴ ꓤ ꓫꓵ ꓤ ꓧꓳꓽ ꓡ ꓥꓳ ꓟ ꓐꓯ ꓟꓸ ꓒ ꓕꓱ ꓡꓰ ꓔꓶ ꓕꓱ ꓡꓰ ꓛꓬ ꓔ ꓡꓯ ꓕꓱ ꓡꓰ ꓕꓱ ꓡꓰ ꓕꓱ ꓡꓰ ꓕꓱ ꓡꓰ ꓘꓳꓽ ꓔꓯ ꓗꓪ ꓓꓴ ꓡꓰ ꓙꓵꓽ ꓪ ꓢꓲꓽ ꓗꓷ ꓢꓴ ꓐꓯ ꓖꓴ ꓟꓽ ꓓ ꓠꓬꓲ ꓢꓲ ꓮ ꓠꓯ ꓐꓯ ꓢꓲ ꓟꓸ ꓒ ꓠꓲ ꓩ ꓔ ꓗꓪ ꓔꓯ ꓑꓹ ꓔꓯ ꓠꓯ ꓶꓼ ꓤ ꓫꓵ ꓤ ꓧꓳꓽ ꓡ ꓥꓳ ꓟ ꓡ ꓪ ꓟ ꓙꓵꓽ ꓢꓴ ꓘꓳꓽ ꓔꓯ ꓟ ꓐꓯ ꓔ ꓠꓽ ꓔꓲ ꓫꓵꓽ ꓘꓳ ꓢꓴ ꓘꓳ ꓖꓪ ꓢꓴ ꓟꓽ ꓘꓳ ꓢꓴ ꓡꓯ ꓛꓲ ꓔꓱꓹ ꓘꓳ ꓢꓴ ꓘꓳ ꓢꓴ ꓖꓪ ꓙꓵꓽ ꓧꓳ ꓢꓴ ꓪꓴꓸ ꓓꓵ ꓙꓵꓽ ꓢꓴ ꓐꓯ ꓖꓴ ꓟꓽ ꓓ ꓥ ꓐꓯ ꓖꓴ ꓟꓴꓽ ꓗꓪ ꓬꓲ ꓟꓽ ꓞꓰꓻ ꓡ꓿ ꓮ ꓟꓯ꓿ ꓣꓳ ꓬꓰ ꓟ ꓔꓯ ꓙꓵꓻ ꓠꓲꓹ ꓗꓪ ꓐꓰ ꓬꓲ ꓔꓶ ꓫꓵꓸ ꓔꓶ ꓟ ꓐꓰ ꓙꓵꓻ ꓠꓲꓹ ꓗꓪ ꓐꓰ ꓬꓲ ꓙꓰ ꓕꓲ ꓟ ꓔꓯ ꓡꓳꓸ ꓢꓲ ꓪꓴ-ꓢ ꓠꓲ ꓬꓲ ꓙ ꓟꓳ ꓘꓶꓽ ꓙꓳ ꓟ ꓡꓰ ꓐꓰ ꓬꓲ ꓟꓲꓽ ꓡ ꓡꓳ꓿ ꓮꓽ ꓔꓳ ꓠꓬꓲ ꓪ ꓔꓶ ꓖꓪ ꓔꓶ ꓢꓲ ꓠꓲ ꓪꓴ-ꓢ ꓟꓴꓽ ꓗꓪ ꓗꓹ ꓘꓶꓽ ꓒꓴ ꓡꓯꓸ ꓡꓰ ꓟ ꓡ ꓟꓽ ꓡ ꓢꓲ ꓪꓴ-ꓢ ꓐꓯ ꓘꓶꓽ ꓗꓪ ꓠꓬ ꓟ ꓥ ꓟꓲ ꓠꓲꓹ ꓟ ꓠꓯꓸꓼ ꓗꓪ ꓙꓵꓻ ꓝꓲ ꓬꓲ ꓦ ꓐꓰ ꓕꓲ ꓪꓺꓼ ꓪꓴꓽ ꓓꓰ ꓡ ꓟ ꓗꓪ ꓕꓲ ꓪꓺꓼ ꓣꓳ ꓠꓬ ꓖꓳ ꓗꓪ ꓐꓰ ꓙꓵꓻ ꓠꓲꓹ ꓗꓪ ꓐꓰ ꓬꓲ ꓐꓰ ꓙ ꓫꓱ ꓟ ꓗꓪ ꓐꓰ ꓕꓲ ꓪꓺꓼ ꓪꓴ-ꓢ ꓐꓰ ꓟꓲꓽ ꓬꓰ ꓔ ꓟ ꓗꓪ ꓐꓰ ꓪꓴ-ꓢ ꓟꓲꓽ ꓬꓰ ꓡ ꓥꓳ꓿ ꓮ ꓟꓯ꓿ ꓮꓽ ꓙꓵ ꓟ ꓔꓯ ꓢꓲ ꓪꓴ-ꓢ ꓶꓼ ꓥꓳ ꓙꓱ ꓖꓶ ꓝꓲ꓿